ꓢ ꓠꓬꓲ ꓟꓶꓼ ꓘꓶꓽ ꓗꓪ ꓮꓽ ꓙꓵ ꓢꓴ ꓐꓴ ꓔꓯ ꓪꓴ-ꓢ ꓡꓰ ꓢꓲ ꓡꓲ ꓟ ꓶꓼ ꓥꓳꓽ ꓙꓱꓽ ꓖꓶˍ ꓟ ꓟꓶ ꓝꓲ꓿ ꓥ ꓪꓽ ꓠꓲꓹ ꓠꓴ ꓟ ꓫꓬꓹ ꓧꓪ ꓐꓴ ꓠꓲꓹ ꓟꓲ ꓣꓳ ꓐꓴ ꓤꓲ ꓦꓬꓼ ꓠꓬꓲ ꓕꓱ ꓟ ꓘꓴꓽ ꓠꓯꓸꓼ ꓪ ꓬꓲ ꓐꓶꓻ ꓬꓲ ꓐꓶꓻ ꓪꓴꓽ ꓡ ꓟꓳꓻ ꓡ ꓔꓬ ꓕꓱ ꓡꓱ ꓐꓯ ꓡꓯ꓿ ꓮꓸ ꓫꓵ ꓪꓴꓸ ꓠꓬꓲ ꓐꓯ ꓠꓬ ꓟꓶ ꓥ꓿ ꓓꓳꓽ ꓫꓵꓽ ꓖꓶ ꓮꓽ ꓟꓬꓹ ꓫꓵꓽ ꓔꓲ ꓑ ꓙꓽ ꓔꓬ ꓣꓳ ꓠꓯꓸꓼ ꓗꓪ ꓬꓲꓼ ꓟꓶ ꓟꓽ ꓓ ꓫꓵꓽ ꓦꓬꓼ ꓠꓬꓲ ꓡꓰ ꓮꓽ ꓟꓬꓹ ꓔꓲ ꓔꓳꓹ ꓜꓳꓽˍ꓿ ꓖꓳ ꓡꓱ ꓥ ꓟꓲ ꓣꓳ ꓐꓴ ꓪꓴ-ꓢ ꓐꓯ ꓘꓶꓽ ꓔꓯ ꓡꓯꓼ ꓫꓵ ꓠ ꓠꓹ ꓪ ꓟ ꓣꓱꓽ ꓛꓰ ꓕꓱ ꓟ ꓠꓽ ꓠꓲ ꓟꓲ ꓠꓯ ꓕꓱ ꓟ ꓗꓪ ꓟꓽ ꓓ ꓒꓵꓽ ꓡꓳ ꓬꓰ ꓓꓴ ꓟ ꓥ꓿ ꓮꓸ ꓫꓵ ꓪꓴꓸ ꓠꓬꓲ ꓐꓯ ꓠꓬ ꓧꓪꓽ ꓖꓳ ꓓꓱ ꓐꓱ ꓶ ꓠꓽ ꓠꓲ ꓮꓽ ꓢꓳ ꓑ ꓕꓽ ꓜꓶꓸ ꓜꓶꓸ ꓜꓽ ꓦ ꓖꓴ ꓪ ꓥꓳ ꓡꓰ꓿ ꓳ ꓟ ꓑꓶꓸ ꓓꓴ ꓠꓲ ꓜꓽ ꓓꓴ ꓜꓽˍ ꓟ ꓡꓰ ꓐꓰ ꓕꓲ ꓡꓰ ꓕꓲ ꓑ ꓠꓽ ꓠꓲ ꓪꓴ-ꓢ ꓐꓯ ꓘꓶ ꓜꓽ ꓓꓴ ꓥ꓿ ꓳ ꓟ ꓑꓶꓸ ꓓꓴ ꓠꓲ ꓕꓲ ꓘꓶꓽ ꓟꓽ ꓠ ꓠꓹ ꓜꓳꓽ ꓡꓰ ꓠꓲ ꓕꓲ ꓘꓶꓽ ꓠ ꓠꓹ ꓜꓳꓽ ꓡꓰ ꓠꓹ ꓟ ꓐꓱ ꓶ ꓣꓳ ꓐꓴ ꓢꓯꓼ ꓕꓵꓼ ꓡꓯ ꓕꓱ ꓡꓱ ꓐꓯ ꓠꓲꓹ ꓫꓵ ꓥ꓿ ꓖꓳ ꓟ ꓑꓶꓸ ꓓꓴ ꓠꓲ ꓮꓸ ꓫꓵ ꓡꓰ ꓟꓽ ꓐꓯ ꓕꓽ ꓕꓲ ꓘꓶꓽ ꓓꓰ ꓐꓯ ꓢ ꓠꓲ ꓕꓲ ꓧꓪꓹ ꓜꓳꓽ ꓕꓽ ꓠꓽ ꓠꓲ ꓥꓳ ꓡꓰ꓿ ꓦꓲ ꓢꓲ ꓒꓽ ꓦꓲ ꓢꓲ ꓟ ꓕꓲ ꓙꓱ ꓙꓳ ꓚꓬꓹ ꓙꓳ꓿ ꓬꓲ ꓪꓽ ꓠꓽ ꓠꓲ ꓮꓸ ꓫꓵ ꓬꓰ ꓐꓯ ꓕꓽ ꓠꓽ ꓠꓲ ꓦ ꓟꓲ ꓬꓰ ꓙꓽ ꓢꓴ ꓠꓯ ꓑꓶꓸ ꓫꓴꓸ ꓟꓲ ꓬꓰ ꓢꓴ꓿ ꓪꓴꓸ ꓔ ꓠꓽ ꓠꓲ ꓕꓲ ꓦꓬꓼ ꓙꓳ ꓕꓽ ꓬꓲ ꓦꓲ ꓢꓲ ꓒꓽ ꓠꓽ ꓮ ꓡꓲ ꓐꓯˍ ꓐꓯ ꓕꓽ ꓠꓲ ꓥ ꓦꓲ ꓢꓲ ꓟꓳ ꓕꓲ ꓡꓰ ꓔꓲ ꓕꓲ ꓞꓲꓼ ꓔꓲ ꓕꓲ ꓬꓰ ꓙꓽ ꓥꓳ ꓐꓯ ꓠꓲ ꓣꓳ ꓞꓲꓼ ꓟ ꓔꓯ ꓮꓽ ꓔꓳ ꓡꓳꓹ ꓡ ꓥ꓿ ꓳ ꓟ ꓑꓶꓸ ꓓꓴ ꓥ ꓠꓽ ꓠꓲ ꓮ ꓡꓲ ꓐꓯˍ ꓐꓯ ꓕꓽ ꓥ ꓠꓽ ꓠꓲ ꓟꓬꓱꓸ ꓘꓴꓽ ꓖꓰ ꓢꓲ ꓠꓲ ꓟꓲꓽ ꓧꓪ ꓢꓲ ꓟꓲꓽ ꓬꓰ ꓬꓰ ꓠꓲ ꓖꓳ ꓕꓯ ꓢꓲ ꓠꓲ ꓡꓽ ꓡ ꓠꓲ ꓕꓱ ꓡꓱ ꓐꓯ ꓦꓬꓼ ꓙꓳ꓿ ꓪ ꓔ ꓠꓽ ꓠꓲ ꓬꓲ ꓢꓲ ꓟ ꓖꓶ ꓥ ꓡꓯꓼ ꓐꓯ ꓢꓲ ꓠꓲ ꓪꓽ ꓥꓳ ꓟꓽ ꓜꓯꓼ ꓪꓽ ꓢꓲ ꓖꓰ ꓣꓳ ꓐꓯˍ꓿ ꓪ ꓔ ꓕꓲ ꓠꓬꓲ ꓙꓳ ꓔ ꓠꓽ ꓠꓲ ꓡꓳ ꓑ ꓦꓲ ꓕꓲ ꓦꓲ ꓗꓪ ꓧꓪ ꓪ ꓢꓲ ꓠꓲ ꓬꓲ ꓠꓲ ꓟꓲꓽ ꓟ ꓬꓰ ꓙꓽ ꓙꓳ꓿ ꓟꓲꓽ ꓟ ꓔꓯ ꓡꓰ ꓬꓰ ꓤ ꓔꓯ ꓡꓰ ꓬꓰ ꓕꓽ ꓠꓽ ꓠꓲ ꓚꓬꓹ ꓟꓶ ꓚꓬꓹ ꓟꓽ ꓟꓶ ꓚꓬꓹ ꓪ ꓚꓬꓹ ꓟꓽ ꓪ ꓗꓹ ꓕꓽ 20 ꓘꓳꓼ ꓐꓲ ꓐꓷˍ ꓙꓳ꓿ 20 ꓘꓳꓼ ꓐꓲ ꓬꓰ ꓓꓴ ꓕꓲ ꓦꓬꓼ ꓟ ꓬꓲ ꓡꓳ ꓑ ꓔꓯ ꓐꓯ ꓖꓴˍ ꓙꓳ꓿ ꓡꓳ ꓑ ꓥ ꓠꓴ ꓚ ꓪꓽ ꓤ ꓬꓰ ꓓꓴ ꓟ ꓥ 20 ꓘꓳꓼ ꓐꓲ ꓡ ꓪ꓿ ꓥ ꓔꓯ ꓟꓶ ꓙꓲꓽ ꓙꓳˍ ꓓꓴ ꓟ ꓥ ꓔꓯ ꓒꓴ ꓟ ꓖꓴ ꓡꓯ ꓦ ꓥ ꓡꓽ ꓬꓰ ꓓꓴ ꓥ꓿ ꓥ ꓖꓶ ꓥ ꓤꓶꓻ ꓦꓬꓼ ꓠꓬꓲ ꓔꓯ ꓪꓴꓸ ꓔꓴ ꓢꓲ ꓠꓲ ꓟꓲꓽ ꓬꓰ ꓬꓰ ꓓꓴ ꓥ ꓕꓲ ꓐꓯˍ ꓙꓳ꓿ ꓪ ꓔ ꓠꓽ ꓠꓲ ꓥ ꓪ ꓠꓴ ꓠꓽ ꓠꓲ ꓮꓸ ꓓꓲꓽ ꓙꓵꓹ ꓫꓵꓽ ꓥ ꓪꓽ ꓤ ꓥ ꓐꓷˍ 20 ꓘꓳꓼ ꓟ ꓠꓯꓸꓼ ꓗꓪ ꓠꓴ ꓔꓯ ꓦ ꓡꓱ ꓐꓳˍ ꓡꓳ꓿ ꓖꓳ ꓟ ꓑꓶꓸ ꓓꓴ ꓠꓲ ꓠꓴ ꓔꓯ ꓥ ꓪꓽ ꓒꓵꓽ ꓖꓶ ꓓꓴ ꓥ꓿ ꓳ ꓡꓲ ꓡ ꓐꓯ ꓖꓶ ꓠꓲ ꓠꓴ ꓶꓻ ꓤ ꓟ ꓙꓽ ꓖꓶ ꓢꓲ ꓕꓲ ꓐꓯ ꓚꓰꓼ ꓣꓳ꓿ ꓪ ꓔ ꓠꓲ ꓶꓻ ꓤ ꓟ ꓗ ꓙꓽ ꓖꓶ ꓢꓲ ꓡꓽ ꓬꓰ ꓓꓴ ꓬꓰ ꓕꓽ ꓬꓲ ꓡꓳ ꓑ ꓔꓯ ꓐꓯ ꓖꓴˍ ꓣꓳ꓿ ꓡꓳ ꓑ ꓒꓽꓳ ꓥ ꓟꓶ ꓙꓲꓽ ꓙꓳˍ ꓠꓴ ꓟ ꓪꓽ ꓒꓵꓽ ꓪ ꓥ ꓔꓯ ꓖꓶ ꓡꓯ ꓕꓲ ꓐꓯ ꓣꓳ꓿ ꓪ ꓔ ꓠꓽ ꓠꓲ ꓬꓲ ꓡꓳ ꓑ ꓠꓲ ꓡꓲ ꓐꓯ ꓐꓯ ꓕꓽ ꓠꓽ ꓠꓲ ꓥ ꓡꓯ ꓠꓴ ꓔꓯ ꓠꓬꓲꓽ ꓘꓶꓽ ꓠ ꓠꓬꓲ ꓓꓴ ꓥ꓿ ꓕꓲ ꓠꓴ ꓠꓲ ꓬꓰ ꓦ ꓓꓴ ꓪꓽ ꓒꓵꓽ 20 ꓘꓳꓼ ꓟ ꓐꓱ ꓶ ꓠꓴˍ ꓐꓯ ꓟꓽ ꓥ ꓐꓯ ꓥ ꓠꓴ ꓔꓯ ꓫꓸ ꓪ ꓘꓶꓽ ꓟ ꓢꓷꓸ ꓠꓲꓹ ꓘꓶꓽ ꓢ ꓘꓶꓽ ꓖꓶˍ ꓠꓲ ꓕꓲ ꓠꓬꓲꓽ ꓫꓵꓽ ꓟ ꓔꓯ ꓠꓴ ꓢꓲ ꓮꓽ ꓙꓽ ꓕꓲ ꓐꓯ ꓣꓳ꓿ ꓪꓴꓸ ꓔ ꓠꓲ ꓖꓪ ꓜꓽ ꓑꓸ ꓜꓽ ꓖꓴ ꓕꓲ ꓣꓳ ꓟ ꓠꓽ ꓠꓲ ꓮꓽ ꓘꓶꓸ ꓓꓵꓽ ꓙꓽ ꓠꓬꓲˍ ꓙꓳ ꓬꓲ ꓢꓷꓸ ꓠꓲꓹ ꓐꓯ ꓘꓶꓽ ꓐꓯ ꓠꓴ ꓟ ꓠꓯꓼ ꓠꓲ ꓬꓲ ꓮꓽ ꓘꓶꓸ ꓠꓲꓹ ꓟ ꓘꓴꓽ ꓠꓯꓸꓼ ꓗꓪ ꓥꓪ ꓤꓶꓻ ꓐꓱ ꓶ ꓠꓽ ꓠꓲ ꓢꓷꓸ ꓠꓲꓹ ꓕꓱ ꓟ ꓮꓽ ꓘꓶꓸ ꓣꓱꓽ ꓬꓯꓼ ꓥ꓿ ꓪꓴꓸ ꓟ ꓑꓶꓸ ꓓꓴ ꓠꓲ ꓥ ꓫꓵꓽ ꓔꓯ ꓢꓲ ꓙꓽ ꓓꓴ ꓥ ꓢꓶ ꓐꓯ ꓢꓲ ꓬꓲ ꓓꓵꓽ ꓙꓽ ꓠꓬꓲ ꓕꓽ ꓠꓲ ꓡꓳꓹ ꓬꓰ ꓕꓽ ꓕꓲ ꓐꓯˍ ꓙꓳ꓿ ꓮ ꓡꓳ ꓑ ꓒꓽ ꓥ ꓪ꓿ ꓠꓴ ꓠꓲ ꓖꓶ ꓡ ꓓꓴ ꓢꓷꓸ ꓠꓲꓹ ꓢ ꓘꓶꓽ ꓟ ꓔꓯ ꓥ ꓔꓯꓹ ꓢꓲ ꓬꓲꓼ ꓙꓰ ꓓꓴ ꓥ ꓒꓴ ꓫꓵꓸ ꓟꓽ ꓔꓯꓹ ꓪ ꓠꓽ ꓬꓲ ꓝꓲˍ ꓖꓶ ꓥꓳ꓿ ꓥ ꓞꓲꓼ ꓟ ꓔꓯ ꓥ ꓢꓷꓸ ꓠꓲꓹ ꓕꓱ ꓟ ꓜꓳ ꓕꓽ ꓠꓲ ꓥ ꓜꓽ ꓪ ꓥ ꓐꓯ ꓓꓴ ꓟ ꓥ ꓚꓬꓹ ꓪ ꓣꓳ ꓟꓲ ꓟꓲ ꓕꓲ ꓐꓯˍ ꓙꓳ꓿ ꓪꓴꓸ ꓔ ꓠꓽ ꓠꓲ ꓥꓳ ꓠꓴ ꓮꓽ ꓘꓶꓸ ꓜꓳꓽ ꓥ꓿ ꓪꓴꓸ ꓔ ꓠꓽ ꓠꓲ ꓥ ꓠꓴ ꓔꓯ ꓟꓸ ꓖꓴ ꓢ ꓠꓲ ꓢꓷꓸ ꓠꓲꓹ ꓕꓲ ꓠꓲꓹ ꓟ ꓫꓵ ꓕꓲ ꓐꓯˍ ꓙꓳ꓿ ꓠꓬꓲ ꓣꓳ ꓢꓲꓽ ꓟ ꓞꓹ ꓕꓽ ꓠꓲ ꓮꓸ ꓫꓵ ꓫꓸ ꓪ ꓡꓰ ꓔꓽ ꓕꓱ ꓟꓽ ꓓꓵ ꓦ ꓕꓲ ꓐꓯˍ ꓙꓳ꓿ ꓬꓲ ꓔꓯ ꓢꓲꓽ ꓟ ꓞꓹ ꓕꓽ ꓠꓲ ꓮꓸ ꓫꓵ ꓡꓰ ꓠꓲ ꓕꓽ ꓕꓱ ꓙꓳ ꓟꓽ ꓪꓳꓹ ꓦ ꓙꓳ꓿ ꓢ ꓘꓶꓽ ꓠꓽ ꓠꓲ ꓠꓴ ꓫꓵꓽ ꓪꓴ ꓟꓽ ꓥ ꓕꓽ ꓕꓽ ꓐ꓾ ꓠꓴ ꓫꓵꓽ ꓪꓴ ꓟꓽ ꓥ ꓕꓽ ꓢꓴ ꓫꓵꓽ ꓪꓴ ꓔꓯ ꓠꓴ ꓕꓽ ꓝꓮꓲ ꓡꓯ꓿ ꓕꓲ ꓢ ꓘꓶꓽ ꓟꓸ ꓖꓶ ꓙꓳ ꓬꓲ ꓔꓯ ꓥ ꓡꓯ꓿ ꓪꓴꓸ ꓐꓯ ꓠꓽ ꓠꓲ ꓐꓯ ꓢꓲ ꓠꓲ ꓥꓳ ꓟꓲ ꓟꓲ ꓠꓴ ꓐꓱ ꓥꓪ ꓑ ꓑ ꓢ ꓘꓴ ꓜꓽ ꓖꓶ ꓔ ꓥ ꓕꓲ ꓐꓯˍ ꓙꓳ꓿ ꓕꓲ ꓘꓴ ꓟ ꓠꓽ ꓠꓲ ꓠꓴ ꓕꓲ ꓗꓪ ꓚꓳ ꓓꓳ ꓬꓰ ꓕꓽ ꓜꓽ꓿ ꓬꓲ ꓔꓲ ꓫꓵ ꓗꓪ ꓛꓲ ꓕꓽ ꓕꓲ ꓢꓶꓽ ꓜꓽ ꓑ ꓑ ꓪ꓿ ꓢ ꓢꓶꓽ ꓕꓲ ꓢꓶꓽ ꓟ ꓠꓽ ꓠꓲ ꓠꓴ ꓦꓲ ꓢꓲ ꓟ ꓐꓰ ꓠꓴ ꓤ ꓠꓱ ꓒ ꓕꓲ ꓟ ꓗꓪ ꓗꓷ ꓢꓲ ꓠꓲ ꓑ ꓑ ꓕꓲ ꓕꓲ ꓘꓴ ꓟ ꓜꓽ ꓟ ꓐꓯ ꓢꓲ ꓢ ꓘꓴ ꓖꓶˍ ꓙꓳ꓿ ꓪꓴꓸ ꓔ ꓠꓽ ꓠꓲ ꓕꓲ ꓶꓻ ꓟꓯꓸ ꓢꓲ ꓑ ꓑ ꓘꓴ ꓖꓴ ꓟ ꓕꓲ ꓟꓯꓸ ꓢꓲ ꓡꓽ ꓬꓰ ꓕꓽ ꓡꓽ ꓬꓰ ꓙꓳ ꓬꓲ꓿ ꓬꓲ ꓪꓴꓸ ꓕꓲ ꓘꓴ ꓟ ꓜꓽ ꓬꓲ ꓔꓯ ꓟꓸ ꓔ ꓪ ꓡꓰ ꓠꓴ ꓫꓵꓽ ꓪꓴ ꓟꓽ ꓥ ꓕꓽ ꓐ ꓐꓯ ꓥꓳ ꓢꓯꓸ ꓥꓳ ꓡꓰ꓿ ꓪꓴꓸ ꓔ ꓠꓽ ꓠꓲ ꓫꓵꓽ ꓪꓴ ꓟꓽ ꓥ ꓕꓽ ꓕꓽ ꓐ ꓐꓯ ꓠꓴ ꓒꓬꓸ ꓡ ꓠꓲꓹ ꓠꓯ ꓟꓽ ꓫꓬꓼ ꓠꓯ ꓐꓳ ꓠꓴ ꓜꓽ ꓖꓴ ꓟ ꓗꓪ ꓮꓸ ꓫꓵ ꓖꓶ ꓠꓯ ꓠꓯ ꓖꓯ ꓠꓴ ꓫꓵꓽ ꓪꓴ ꓟꓽ ꓥ ꓕꓽ ꓠꓴ ꓬꓲ ꓟꓽ ꓓ ꓥꓳ ꓢꓯ ꓥꓳ ꓡꓰ꓿ ꓪꓴꓸ ꓟ ꓡꓰ ꓐꓰ ꓕꓲ ꓐꓯ ꓙꓳ꓿ ꓪꓴꓸ ꓔ ꓠꓽ ꓠꓲ ꓕꓲ ꓘꓴ ꓜꓽ ꓓꓳ ꓙꓳ꓿ ꓠꓬꓲꓽ ꓘꓴ ꓜꓽ ꓓꓴ ꓟ ꓗꓪ ꓛꓲ ꓬꓰ ꓕꓽ ꓠꓽ ꓠꓲ ꓞꓳ ꓤ ꓕꓲ ꓣꓳ ꓜꓲ ꓡ ꓙꓳ ꓜꓽ ꓖꓴ ꓟ ꓗꓪ ꓮ ꓞꓳ ꓒꓯꓹ ꓒ ꓠꓴ ꓡꓰ ꓗꓪ ꓚꓳ ꓬꓲ ꓡ ꓥ ꓐꓯ ꓙꓳ ꓥ ꓠꓽ ꓥ ꓞꓲꓼ ꓟ ꓔꓯ ꓡꓰ ꓥ ꓚꓱꓹ ꓙꓳ ꓕꓲ ꓘꓹ ꓟ ꓔꓯ ꓬꓲ ꓖꓲ ꓓꓴ ꓣꓳ ꓫꓬ ꓪꓴꓸ ꓟ ꓑꓶꓸ ꓓꓴ ꓠꓲ ꓥ ꓬꓲ ꓖꓲ ꓠꓹ ꓟ ꓐꓱ ꓶ ꓮ ꓕꓲ ꓐꓯ ꓥ ꓠꓴ ꓔꓯ ꓒꓬꓸ ꓡ ꓙ ꓖꓴ ꓟꓸ ꓖꓪ ꓠꓲ ꓙ ꓖꓴ ꓬꓲ ꓗꓯ ꓟꓸ ꓖꓪ ꓠꓲ ꓕꓲ ꓗꓪ ꓚꓳ ꓠꓽ ꓠꓲ ꓡꓳ ꓡꓳ ꓠꓴ ꓥꓪ ꓠꓬꓲ ꓮ ꓟꓶ ꓠꓽ ꓠꓲ ꓕꓲ ꓗꓪ ꓚꓳ ꓖꓲ ꓓ ꓥꓪ ꓠꓬꓲ ꓙ ꓖꓴ ꓖꓲ ꓓ ꓥ ꓠꓴ ꓠꓴ ꓪꓽ ꓘꓹ ꓪꓴꓸ ꓗꓪ ꓪꓴꓸ ꓐꓯ ꓖꓶ ꓠꓬꓲ ꓠꓬꓲ ꓠꓲ ꓛꓲ ꓙ ꓖꓴ ꓠꓴ ꓔꓯ ꓟꓸ ꓖꓪ ꓠꓲ ꓮ ꓔꓳ ꓪ ꓓꓴ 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 ꓮ ꓐꓯ ꓠ ꓒꓬꓸ ꓡ ꓠꓲ ꓟ ꓔꓯ ꓕꓽ ꓧꓪ ꓐꓯ ꓓꓴ ꓟ ꓠꓯ ꓮ ꓕꓽ ꓕꓲ ꓐꓯ ꓙꓳ ꓪꓴꓸ ꓕꓽ ꓠꓲ ꓮ ꓢꓳ ꓑ ꓬꓲ ꓡꓳ ꓑ ꓒ ꓠꓲ ꓟꓸ ꓖꓪ ꓙꓳ꓿ ꓠꓲꓹ ꓟ ꓫꓵ ꓜꓻ ꓧꓹ ꓟ ꓗꓪ ꓕꓽ ꓙꓰ ꓠꓴ ꓙꓰ ꓠ ꓔ ꓠꓴ ꓗꓪ ꓔꓱꓹ ꓔꓱꓹ ꓙꓰ ꓕꓲ ꓐꓯ ꓢꓲ ꓟꓸ ꓩꓴ ꓡ ꓠꓴ ꓔꓯ ꓬꓲ ꓙꓽ ꓟꓶ ꓙꓳ꓿ ꓞꓳ ꓒꓯꓹ ꓒ ꓠꓴ ꓠꓲ ꓟꓸ ꓪꓴꓽ ꓡ ꓠꓴ ꓗꓶꓸ ꓜꓳꓽ ꓥ꓿ ꓳ ꓐꓯ ꓖꓶ ꓥ ꓠꓽ ꓠꓲ ꓕꓲ ꓕꓲ ꓚꓱꓹ ꓟ ꓗꓪ ꓟꓽ ꓙꓰ ꓥ ꓔꓶ ꓙꓱꓼ ꓠꓽ ꓠꓲ ꓕꓲ ꓕꓲ ꓚꓱꓹ ꓗꓪ ꓥ꓿ ꓳ ꓟꓽ ꓑꓶꓸ ꓓꓴ ꓠꓲ ꓥ ꓔꓶ ꓙꓱꓼ ꓔꓯ ꓞꓳ ꓢꓲ ꓥ ꓙꓰ ꓠ ꓔ ꓫꓸ ꓟꓳ ꓟꓽ ꓠꓴ ꓔꓯ ꓕꓲ ꓐꓯ ꓚꓰꓼ ꓙꓳ꓿ ꓳ ꓔ ꓠꓽ ꓠꓲ ꓕꓲ ꓗꓪ ꓚꓳ ꓬꓲ ꓖꓲ ꓕꓽ ꓠꓲ ꓥꓪ ꓦꓬꓼ ꓕꓽ ꓬꓲ ꓦꓬꓼ ꓛꓲ ꓣꓳ ꓙꓳ꓿ ꓬꓲ ꓦꓬꓼ ꓛꓲ ꓕꓽ ꓠꓽ ꓠꓲ ꓜꓽ ꓑꓸ ꓤ ꓔꓲ ꓣꓳ ꓗꓸ ꓠꓯꓸ ꓬꓲ ꓦꓲ ꓢꓴ ꓟ ꓕꓲ ꓡꓰ ꓑꓴꓽ ꓧꓳ ꓠꓬꓹ ꓓꓴ ꓔꓯ ꓟꓳꓻ ꓣꓳ ꓙꓳ꓿ ꓥ ꓠꓲꓽ ꓟ ꓞꓳ ꓞꓹ ꓥ꓾ ꓠꓲꓽ ꓟ ꓞꓳ ꓞꓹ ꓕꓽ ꓠꓽ ꓠꓲ ꓥ ꓔꓯ ꓮꓸ ꓫꓵ ꓡꓰ ꓕꓽ ꓕꓱ ꓢꓲꓽ ꓐꓯ꓿ ꓳ ꓟꓽ ꓑꓶꓸ ꓓꓴ ꓥ ꓥ ꓕꓲ ꓗꓪ ꓐꓱ ꓘꓶꓽ ꓬꓲ ꓐꓽ ꓟ ꓗꓪ ꓬꓲ ꓔ ꓢꓯꓼ ꓟꓲ ꓟꓲ ꓠꓽ ꓠꓲ ꓟꓽ ꓛꓲ ꓕꓲ ꓐꓯ ꓙꓳ꓿ ꓮ ꓣꓳ ꓐꓱ ꓘꓶꓽ ꓬꓲ ꓐꓽ ꓬꓲ ꓔ ꓙꓳ꓿ ꓦꓯꓸ ꓠꓯꓸ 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 ꓔꓳ ꓡ ꓕꓽ ꓠꓽ ꓠꓲ ꓬꓲ ꓡꓽ ꓬꓰ ꓙꓳ ꓖꓳ ꓖꓳ ꓡ ꓬꓲ ꓕꓽ ꓮ ꓠꓯ ꓥ ꓦꓲ ꓢꓲ ꓒꓽ ꓠꓴ ꓡꓽ ꓡ ꓪꓯꓼ ꓐꓯ ꓙꓳ꓿ ꓥ ꓡ ꓡꓳ꓿ ꓮ ꓟꓲ ꓟꓶ ꓗꓷ ꓡꓰ ꓛꓲ ꓡꓳ ꓫꓬ꓿ ꓖꓳ ꓡꓱ ꓥ ꓟꓲ ꓠꓴ ꓦꓲ ꓢꓲ ꓠꓴ ꓤ ꓑꓸ ꓤ ꓕꓲ ꓣꓳ ꓗꓸ ꓠꓯꓸ ꓪꓳꓼ ꓧꓳ ꓠꓬ ꓓꓴ ꓔꓯ ꓟꓳꓻ ꓟ ꓑꓶꓸ ꓓꓴ ꓥ ꓟꓽ ꓓꓴ ꓡꓳ ꓫꓬ꓿ ꓥ ꓠꓲ ꓟꓽ ꓞꓳ ꓞꓹ ꓕꓽ ꓕꓲ ꓐꓯ ꓙꓳ꓿ ꓥ ꓦꓲ ꓢꓲ ꓒꓽ ꓠꓴ ꓔꓯ ꓟꓸ ꓖꓶ ꓠꓲ ꓕꓱ ꓟ ꓠꓽ ꓠꓲ ꓥ ꓦꓲ ꓢꓲ ꓒꓽ ꓢꓴ ꓠꓱꓸ ꓑꓸ ꓜꓽ ꓑꓸ ꓜꓽ ꓠꓽ ꓟꓽ ꓥ꓿ ꓣꓳ ꓠꓬꓲꓽ ꓫꓵꓸ ꓤ ꓠꓱ ꓥ 20 ꓘꓳꓼ ꓐꓲ ꓣꓳ ꓬꓰ꓿ ꓳ ꓟꓽ ꓑꓶꓸ ꓓꓴ ꓠꓲꓸ ꓟꓲ 20 ꓘꓳꓼ ꓐꓲ ꓟꓽ ꓑꓶꓸ ꓓꓴ ꓥ ꓬꓲ ꓔꓯ ꓪꓳꓼ ꓢꓲ ꓐꓳꓼ ꓖꓳ ꓫꓵꓽ ꓥ ꓕꓱ ꓡꓱ ꓐꓯ ꓙꓳ꓿ ꓠꓲꓹ ꓠꓵ ꓟ ꓫꓬꓹ ꓧꓪ ꓐꓴ ꓠꓲꓹ ꓟ ꓞꓳ ꓞꓹ ꓤ ꓫꓵꓸ ꓕꓽ ꓕꓱ ꓐꓯ ꓓꓳ ꓪꓴꓸ ꓘꓶꓽ ꓟ ꓥꓳ꓿ ꓪꓴꓸ ꓔ ꓠꓽ ꓠꓲ ꓮꓽ ꓢꓳꓸ ꓑ ꓓꓽ ꓑ ꓑ ꓬꓲ ꓔꓯ ꓡꓳ ꓑ ꓒ ꓠꓲ ꓖꓶ ꓩꓴ ꓡ ꓠꓴ ꓑ ꓑ ꓢ ꓘꓴꓸ ꓕꓲ ꓘꓴꓸ ꓟ ꓒꓴ ꓙꓳ ꓡꓯ ꓣꓳ ꓢ ꓟꓸ ꓡ ꓪꓴꓸ ꓐꓯ ꓠꓽ ꓠꓲ ꓑ ꓑ ꓕꓲ ꓕꓲ ꓘꓴꓸ ꓟ ꓒꓴ ꓢꓲ ꓜꓽ ꓡꓯ ꓐꓯ ꓙꓳ꓿ ꓪꓴꓸ ꓔ ꓠꓲ ꓑ ꓑ ꓖꓴ ꓕꓲ ꓘꓴꓸ ꓟ ꓒꓴ ꓢꓲ ꓜꓽ ꓗꓷ ꓕꓽ ꓠꓽ ꓠꓲ ꓬꓲ 20 ꓘꓳꓼ ꓟꓲꓽ ꓬꓰ ꓔ ꓟ ꓒꓴ ꓮꓽ ꓙꓵ ꓟ ꓠꓽ ꓠꓲ ꓡꓳ ꓑ ꓒ ꓠꓲ ꓪꓴꓸ ꓗꓪ ꓕꓱ ꓢꓲ ꓗꓷ ꓪꓴꓽ ꓦ ꓐꓴ ꓙꓳ꓿ ꓪꓴꓸ ꓟ ꓑꓶꓸ ꓓꓴ ꓠꓲꓹ ꓠꓴ ꓟ ꓫꓬꓹ ꓧꓪ ꓐꓴ ꓕꓲ ꓥꓳ꓿ ꓠꓲꓸ ꓟꓲ ꓢꓲ ꓒꓽ ꓬꓰ-ꓢꓴ ꓙꓲ-ꓢꓴ ꓣꓳ ꓐꓱ ꓶ ꓟꓲ ꓠꓯ ꓗꓪ ꓦꓵꓻ ꓡ ꓟ ꓟꓷꓽ ꓠꓷꓹ ꓝꓸ ꓘꓶꓽ ꓡꓯ ꓢꓳ ꓓꓴ ꓥ ꓪ꓿ ꓪꓴꓸ ꓟ ꓑꓶꓸ ꓓꓴ ꓕꓲ ꓐꓯ ꓙꓳ꓿ ꓢꓲ ꓒꓽ ꓬꓰ-ꓢꓴ ꓗꓳꓸ ꓡ ꓟ 2000 ꓘꓳꓼ ꓗꓪ ꓡꓰ ꓣꓳ ꓐꓴ ꓐꓱ ꓶ ꓦꓵꓻ ꓡ ꓥꓳ꓿ ꓠꓴ ꓪꓽ ꓐꓱ ꓶ ꓚꓴꓸ ꓢꓲ ꓒꓽ ꓕꓲ ꓣꓳ ꓦꓵꓻ ꓡ ꓠ ꓗꓹ ꓟ ꓐꓯ ꓓꓴ ꓟ ꓙ ꓟꓳ ꓘꓶꓽ ꓠꓽ ꓠꓲꓹ ꓖꓶ ꓗꓷꓳ꓿ ꓖꓳ ꓟ ꓘꓴ ꓠꓯꓸꓼ ꓗꓪ ꓟꓲ ꓠꓯ ꓞꓳ ꓤ ꓕꓲ ꓣꓳ ꓜꓴ ꓟ ꓠꓽ ꓠꓲ ꓠꓲꓹ ꓟ ꓫꓵ ꓟꓽ ꓘꓴ꓿ ꓥꓳ ꓡꓰ ꓠꓲꓹ ꓟ ꓫꓵ ꓟꓽ ꓘꓴ꓿ ꓣꓳ ꓟꓲꓽ ꓟꓽ ꓥ ꓓꓴ ꓟ ꓗꓪ ꓝꓮꓲ ꓡꓰ ꓒꓬꓼ ꓡ ꓠꓲꓹ ꓟ ꓔꓯ ꓡꓰ ꓬꓰ ꓟꓳ ꓢꓷꓸ꓿ ꓖꓳ ꓟ ꓑꓶꓸ ꓓꓴ ꓢꓲ ꓒꓽ ꓬꓰ-ꓢꓴ ꓚꓵ ꓚꓵ ꓦꓵꓻ ꓡ ꓕꓽ ꓠꓽ ꓠꓲ ꓟꓲ ꓠꓯ ꓞꓳ ꓤ ꓘꓳ ꓣꓴ ꓟꓽ ꓐ ꓡ ꓠꓴ ꓪꓴꓸ ꓗꓪ ꓚꓳ ꓥ ꓐꓯ 20 ꓘꓳꓼ ꓟꓶ ꓫꓵ ꓡꓰꓳ꓿ ꓪꓴꓸ ꓟ ꓑꓶꓸ ꓓꓴ 2000 ꓘꓳꓼ ꓡꓰ ꓙꓽ ꓡ ꓖꓴ ꓪ ꓠꓲꓹ ꓟ ꓠꓴ ꓟ ꓫꓬꓹ ꓧꓪ ꓐꓴ ꓕꓲ ꓗꓹ꓿ ꓙꓵꓽ ꓗ ꓐꓯ ꓟꓸ ꓕꓳ 18 ꓕꓱ 15 ꓝꓲ꓿ ꓙꓵꓽ ꓗ ꓐꓯ ꓟꓸ ꓕꓳ 18 ꓕꓱ 15 ꓝꓲ ꓗꓪ ꓵ ꓓꓴ ꓥ ꓪ꓿ ꓕꓱ ꓗꓪ ꓡꓰ ꓐꓯ ꓐꓯ ꓕꓽ ꓠꓽ ꓠꓲ ꓬꓰ-ꓧꓳ-ꓧꓪ ꓪꓴ-ꓢ ꓡꓰ ꓠꓴ ꓪꓽ ꓬꓲꓼ ꓠꓬꓲ ꓐꓴ ꓗꓪ ꓐꓰ ꓥꓪ ꓡꓰ ꓐꓰ ꓟꓷꓽ ꓠꓷꓹ ꓝꓸ ꓒ ꓕꓲ ꓣꓳ ꓓꓳ ꓡ ꓝꓲ ꓥꓳ꓿ ꓠꓴ ꓪꓽ ꓠꓬ ꓬꓲ ꓔꓯ ꓠ ꓠꓽ ꓠ ꓗꓹ ꓡꓳ ꓕꓱ ꓡꓱ ꓐꓯ꓿ ꓖꓳ ꓑꓶꓸ ꓓꓴ ꓢꓲ ꓒꓽ ꓬꓰ-ꓢꓴ ꓙꓲ-ꓢꓴ ꓦꓵꓻ ꓡ ꓠꓹ ꓟ ꓐꓱ ꓶ ꓟꓷꓽ ꓠꓷꓹ ꓝꓸ ꓘꓶꓽ ꓕꓱ ꓟ ꓠꓽ ꓠꓲ ꓮꓽ ꓠꓱ ꓕꓽ ꓡꓰ ꓗꓸ ꓟꓷꓽ ꓠꓷꓹ ꓝꓸ ꓡꓳꓸ ꓫꓵꓽ ꓥ ꓐꓯ ꓓꓴ ꓟ ꓐꓯ ꓘꓶꓽ ꓕꓲ ꓗꓪ ꓚꓳꓹ ꓜꓳꓽˍ ꓐꓷ꓿ ꓪꓴꓸ ꓑꓶꓸ ꓓꓴ ꓠꓲ ꓪꓴ-ꓢ ꓟꓷꓽ ꓠꓷꓹ ꓝꓸ ꓘꓶꓽ ꓐꓲ ꓡ ꓟ ꓔꓯ ꓟꓳꓸ ꓢꓳ ꓓꓴ ꓬꓲ ꓕꓲ ꓟꓴꓽ ꓠꓽ ꓕꓲ ꓐꓯ ꓓꓴ ꓥ꓿ ꓪꓴꓸ ꓑꓶꓸ ꓓꓴ ꓠꓲ ꓪꓴ-ꓢ ꓟꓷꓽ ꓠꓷꓹ ꓝꓸ ꓘꓶꓽ ꓐꓲ ꓡ ꓟ ꓕꓱ ꓡꓱ ꓢꓳ ꓕꓽ ꓠꓽ ꓠꓲ ꓪꓴ-ꓢ ꓟꓷꓽ ꓠꓷꓹ ꓝꓸ ꓘꓶꓽ ꓠꓬ ꓠꓬꓲꓽ ꓐꓱ ꓠꓬꓲꓽ ꓫꓵꓽ ꓙꓳˍ ꓐꓯ ꓓꓴ ꓟ ꓔꓯ ꓢꓳ ꓪ꓿ ꓢꓲ ꓒꓽ ꓬꓰ-ꓢꓴ ꓙꓲ-ꓢꓴ ꓦꓵꓻ ꓡ ꓠꓹ ꓟ ꓐꓱ ꓶˍ ꓐꓰ ꓢꓲ ꓒꓽ ꓬꓰ-ꓢꓴ ꓝꓮꓲ ꓕꓲ ꓧꓪꓹ ꓡ ꓥꓳ ꓐꓯˍ ꓟ ꓟꓷꓽ ꓠꓷꓹ ꓝꓸ ꓘꓶꓽ ꓕꓱ ꓡꓱ ꓠꓬꓲꓽ ꓘꓶꓽ ꓙꓳˍ ꓡꓳ ꓠꓲꓹ ꓠꓴ ꓟ ꓫꓬꓹ ꓧꓪ ꓐꓴ꓿ ꓖꓳ ꓡꓱ ꓠꓬꓲ ꓟꓳ-ꓫꓲ ꓡꓰ ꓝꓸ ꓗꓷ ꓟ ꓠꓬ ꓬꓰ-ꓢꓴ ꓟꓽ ꓦꓵ ꓡ ꓧꓶꓸ ꓕꓯ BC 1400 ꓘꓳꓼ ꓕꓯ ꓡꓰ ꓝꓸ ꓗꓷ ꓥ ꓐꓯˍ꓿ ꓖꓳ ꓡꓱ ꓥ ꓟꓲ ꓢꓲ ꓒꓽ ꓬꓰ-ꓢꓴ ꓠꓬ ꓡꓳꓹ ꓬꓰ ꓟ ꓦꓬꓼ ꓠꓬꓲ ꓗꓪ ꓐꓱ-ꓡꓱ-ꓦꓱ ꓗꓪ ꓦꓵ ꓡ ꓕꓯ ꓖꓳ ꓗꓪ ꓐꓲ ꓣꓳ ꓕꓱ ꓡꓱ ꓐꓯˍ꓿ ꓪꓴꓸ ꓟ ꓑꓶꓸ ꓓꓴ ꓥ ꓪ ꓠꓲꓽ ꓠꓴ ꓟ ꓫꓬꓹ ꓧꓪ ꓐꓴ꓿ ꓮꓽ ꓢꓳ ꓑ ꓔꓯ ꓥꓳꓽ ꓐꓯˍ ꓟ ꓡꓰ ꓐꓰ ꓕꓲ ꓡꓰ ꓣꓳ ꓐꓴ ꓤꓲ ꓦꓬꓼ ꓠꓬꓲ ꓕꓱ ꓟ ꓘꓴꓽ ꓠꓯꓸꓼ ꓗꓪ ꓔꓶ ꓙꓱꓼ ꓔꓯ ꓟꓽ ꓛꓲ ꓬꓰ ꓕꓽ ꓡꓰ꓾ ꓣꓳ ꓔꓶ ꓙꓱꓼ ꓟ ꓗꓪ ꓟꓽ ꓙꓲ ꓪ ꓕꓽ ꓡꓰ꓾ ꓜ ꓧꓹ ꓟ ꓗꓪ ꓙꓲ-ꓢꓴ ꓮꓽ ꓟꓬꓹ ꓙꓳ꓿ ꓖꓳ ꓟ ꓑꓶꓸ ꓓꓴ ꓠꓲ ꓪꓴ-ꓢ ꓐꓯ ꓘꓶ ꓠꓽ ꓠꓲ ꓚꓵ ꓚꓵ ꓔꓲ ꓐꓲ ꓡ ꓓꓴ ꓥ꓿ ꓢꓲ ꓒꓽ ꓬꓰ-ꓢꓴ ꓙꓲ-ꓢꓴ ꓠꓽ ꓠꓲ ꓠꓬꓲꓽ ꓧꓪꓹ ꓕꓲ ꓧꓪꓹ ꓣꓳ ꓐꓴ ꓔꓯ ꓗꓸ ꓧꓳꓽ ꓡ ꓓꓴ ꓥ ꓐꓯ ꓓꓴ ꓟ ꓟꓷꓽ ꓠꓷꓹ ꓝꓸ ꓘꓶ ꓠꓽ ꓠꓲ ꓗꓸ ꓕꓲ ꓕꓲ ꓝꓸ ꓡꓳ ꓫꓵꓽ ꓥ ꓐꓯ ꓓꓴ ꓟ ꓕꓲ ꓗꓪ ꓙꓳ ꓢꓷꓸ꓿ ꓖꓳ ꓟ ꓑꓶꓸ ꓓꓴ ꓠꓲ ꓬꓲ ꓪꓴꓸ ꓕꓲ ꓘꓶꓽ ꓗꓪ ꓡꓳꓹ ꓬꓰ ꓟ ꓦꓬꓼ ꓠꓬꓲ ꓗꓪ ꓟꓷꓽ ꓠꓷꓹ ꓗꓪ ꓟ ꓟꓸ ꓟꓲ ꓟꓷꓽ ꓠꓷꓹ ꓝꓸ ꓘꓶ ꓔꓯ ꓟꓳꓸ ꓢꓳ ꓣꓴ ꓥ ꓪ꓿ ꓡꓳꓹ ꓬꓰ ꓟ ꓦꓬꓼ ꓠꓬꓲ ꓗꓪ ꓛꓲ ꓗꓪꓽ ꓫꓵꓽ ꓟ ꓦ ꓐꓱꓽ ꓐꓯ ꓘꓶ ꓠꓬ ꓓ-ꓠꓲ-ꓡꓲ 2 ꓕꓱ 42 ꓝꓲˍ ꓐꓰ 46 ꓝꓲ ꓗꓪ ꓟ ꓟꓸ ꓟꓲ ꓗꓪ ꓐꓳ ꓢꓲ ꓟꓸ ꓖꓶˍ ꓥ꓿ ꓪ ꓔꓲ ꓠꓱ-ꓐꓴ-ꓘꓹ-ꓠꓱ-ꓤ ꓬꓲꓼ ꓟꓬ ꓗꓪ ꓟ ꓦ ꓐꓱꓽ ꓠꓬ ꓙꓳ BC 580 ꓘꓳꓼ ꓗꓪ ꓥ ꓕꓲ ꓐꓯ꓿ ꓖꓳ ꓡꓱ ꓥ ꓟꓲ ꓞꓳ ꓐꓱꓽ ꓖꓳ ꓟ ꓠꓬ ꓪꓴꓸ ꓓꓵ ꓗꓪ ꓐꓰ ꓛꓲ ꓑꓬ ꓗꓪ ꓛꓲ ꓥꓪꓽ ꓕꓳ ꓥꓪꓽ ꓜꓶ ꓥꓪꓽ ꓫꓵꓽ ꓕꓱ ꓡꓱ ꓟꓸ ꓖꓶˍ ꓐꓷ ꓕꓱ ꓡꓱ ꓐꓯ꓿ ꓖꓳ ꓡꓱ ꓠꓬꓲ ꓮ ꓟꓶ ꓠꓬ ꓣꓳ ꓐꓴ ꓪꓴꓸ ꓔꓬ ꓟ ꓤꓶꓻ ꓕꓱ ꓟ ꓠꓬ ꓧꓳꓺ ꓐꓱ ꓠꓲꓸ ꓠꓲ ꓠꓴꓽ ꓥ ꓐꓯ ꓕꓱ ꓡꓱ ꓐꓯ꓿ ꓠꓲꓸ ꓟꓲ ꓟ ꓦꓬꓼ ꓠꓬꓲ ꓗꓪ ꓠꓲꓹ ꓠꓴ ꓟ ꓫꓬꓹ ꓧꓪ ꓐꓴ ꓕꓱ ꓟ ꓮ ꓡꓲ ꓐꓰ ꓛꓲ ꓡ ꓔꓬ ꓐꓯ ꓔ ꓞꓲ ꓠꓲꓹ ꓟ ꓗꓪ ꓛꓲ ꓣꓳ ꓐꓯ ꓓꓳ ꓟ ꓦꓬꓼ ꓠꓬꓲ ꓕꓱ ꓟ ꓔꓲ ꓥ ꓛꓲ ꓔ ꓥ ꓐꓯ ꓠꓲ ꓕꓲ ꓕꓲ ꓓꓵꓽ ꓙꓽ ꓓꓴ ꓖꓶ ꓙꓳ ꓮ ꓡꓲ ꓔ ꓐꓯ ꓡ ꓠꓲ ꓟ ꓥ꓿ ꓦꓬꓼ ꓠꓬꓲ ꓕꓲ ꓖꓳ ꓟ ꓗꓪ ꓠꓽ ꓠꓲ ꓙꓳ ꓮ ꓕꓲ ꓠꓬꓲ ꓠꓬ ꓟꓽ ꓜꓲ ꓔ ꓟ ꓡꓳ ꓓꓰ ꓕꓲ ꓢꓶꓽ ꓡꓰ ꓔꓲ ꓧꓶꓽ ꓡꓰ ꓢꓲ ꓠꓬꓲ ꓡꓳ ꓓꓰ ꓖꓳ ꓕꓲ ꓢꓶꓽ ꓔꓲ ꓧꓶꓽ ꓡꓰꓳ ꓕꓲ ꓐꓯ꓿ ꓖꓳ ꓟ ꓑꓶꓸ ꓓꓴ ꓡꓳ ꓓꓰ ꓖꓳ ꓕꓲ ꓢꓶꓽ ꓠꓬ ꓮꓸ ꓫꓵ ꓥ ꓐꓯ ꓔ ꓠꓬꓲ ꓢꓲ ꓒꓽ ꓬꓰ-ꓢꓴ ꓙꓲ-ꓢꓴ ꓔꓯ ꓔꓯ ꓣꓳ ꓫꓵ ꓥ ꓐꓯ ꓠꓴ ꓐꓯ ꓘꓶ ꓖꓳ ꓚꓴ ꓟꓳ ꓐꓷ꓿ ꓪ ꓑꓶꓸ ꓓꓴ ꓠꓲ ꓠꓲꓸ ꓟꓲ ꓞꓲ ꓠꓬꓲ ꓟ ꓦꓬꓼ ꓠꓬꓲ ꓛꓲ ꓡ ꓔꓬ ꓐꓯ ꓟ ꓕꓱ ꓟ ꓔꓯ ꓢꓷꓸ ꓡꓰ ꓓꓴ ꓠꓽ ꓠꓲ ꓮ ꓡꓲ ꓥ꓿ ꓠꓲꓸ ꓟꓲ ꓟ ꓦꓬꓼ ꓠꓬꓲ ꓗꓪ ꓟꓬꓱꓽ ꓕꓯ ꓗꓳꓹ ꓕꓯ ꓗꓪ ꓘꓶꓸ ꓢꓴ ꓔꓯ ꓠꓲꓹ ꓠꓴ ꓟ ꓫꓬꓹ ꓧꓪ ꓐꓴ ꓣꓳ ꓡꓰ ꓥ ꓢꓲ ꓡꓲ ꓤ ꓔꓬ ꓐ ꓡ꓿ ꓖꓳ ꓟ ꓑꓶꓸ ꓓꓴ ꓠꓲ ꓠꓲꓸ ꓟꓲ ꓟ ꓦꓬꓼ ꓠꓬꓲ ꓗꓪ ꓛꓲ ꓡ ꓔ ꓡ ꓠꓲ ꓧꓪ ꓐꓰ ꓠꓲꓸ ꓠꓲ ꓠꓴ ꓕꓱ ꓟ ꓔꓯ ꓔꓲꓸ ꓦꓶꓽ ꓡꓰ ꓟ ꓦꓬꓼ ꓠꓬꓲ ꓛꓲ ꓡ ꓟ ꓑꓶꓸ ꓓꓴ ꓢꓴ ꓠꓽ ꓟꓽ ꓔ ꓡꓰ ꓢꓴ ꓡ ꓖꓴ꓿ ꓙꓴꓽ ꓪ ꓕꓱ ꓟ ꓦꓴ ꓡꓯꓽ ꓘꓳ ꓡ ꓖꓴ꓿ ꓙꓴꓽ ꓪ ꓕꓱ ꓟ ꓔꓯ ꓐꓬ ꓡꓰ ꓠꓹ ꓟ ꓐꓱ ꓶ ꓟꓬꓱ ꓓꓳꓽˍ ꓐꓰ ꓙꓴꓽ ꓪ ꓔꓯ ꓒ ꓐꓲ ꓦꓴ ꓡꓯꓽ ꓘꓳ ꓔꓬ꓿ ꓣꓳ ꓜꓴꓻ ꓟ ꓡꓰ ꓮ ꓡꓲ ꓬꓰ ꓡꓯ ꓐꓯ꓾ ꓣꓳ ꓮꓸ ꓫꓵ ꓙꓵꓽ ꓪ ꓬꓰ ꓡꓯ ꓐꓯ꓾ ꓣꓳ ꓮꓸ ꓫꓵ ꓙꓵꓽ ꓪ ꓟ ꓡꓰ ꓐꓹ ꓐ ꓬꓲ ꓟꓷꓽ ꓠꓷꓹ ꓝꓸ ꓘꓶꓽ ꓕꓳ ꓟ ꓔꓯ ꓐꓲ ꓡꓰ ꓝꓲ ꓐꓯ꓿ ꓥ ꓠꓬꓲꓽ ꓧꓪ ꓕꓲ ꓧꓪ ꓡ ꓟꓽ ꓥ꓿ ꓮ ꓡꓲ ꓥ ꓟꓲ ꓥ ꓡ ꓟ ꓦꓬꓼ ꓠꓬꓲ ꓗꓪ ꓠꓴ ꓪꓽ ꓠꓽ ꓠꓲ ꓗꓹ ꓔꓲ ꓬꓰ ꓐꓯ ꓓꓳ ꓟ ꓔꓯ ꓣꓳ ꓐꓴ ꓪꓴꓸ ꓟ ꓔꓯ ꓧꓪꓸ ꓛꓲꓽ ꓠ ꓔ ꓐꓯ ꓓꓳ ꓟ ꓔꓯ ꓗꓪ ꓙꓳ ꓡꓯꓼ ꓫꓵ ꓟꓸ ꓖꓶ ꓠꓲꓹ ꓫꓵ ꓥ ꓠꓲ ꓠꓴ ꓟ ꓫꓬꓹ ꓧꓪ ꓐꓴ꓿ ꓬꓲ ꓫꓵꓽ ꓬꓲ ꓐꓶꓽ ꓠꓽ ꓠꓲ ꓕꓽ ꓐꓯ ꓡꓯ꓿ ꓣꓳ ꓒꓬꓱꓼ ꓓꓻ ꓟ ꓫꓵꓽ ꓪꓴ ꓠꓽ ꓠꓲ ꓮꓽ ꓙꓵ ꓢꓴ ꓔꓲ ꓢꓷꓸ ꓥ꓿ ꓪ ꓜꓲ ꓪ ꓜꓲ ꓐꓯ ꓕꓽ ꓠꓽ ꓠꓲ ꓣꓳ ꓐꓴ ꓠꓲꓹ ꓟ ꓓꓵꓽ ꓙ ꓪꓴꓽ ꓧꓶ ꓓꓴ ꓡꓰ ꓔꓲ ꓥ꓿ ꓓ-ꓠꓲ-ꓡꓲ ꓟꓷꓽ ꓠꓷꓹ ꓝꓸ ꓘꓶꓽ ꓡꓳꓹ ꓬꓰˍ ꓟ ꓝꓲꓸ ꓗꓪ ꓛꓲ ꓕꓳ ꓶ ꓕꓱ ꓟ ꓗꓪ ꓠꓽ ꓠꓲ ꓥ꓿ ꓐꓯ ꓘꓶꓽ ꓕꓱ ꓟ ꓔꓯ ꓠꓽ ꓠꓲ ꓗꓹ ꓔꓳꓹ ꓠꓷꓼ ꓔ ꓟ ꓥ ꓕꓽ ꓐꓯ ꓢꓲ ꓕꓲ ꓐꓯ ꓕꓲ ꓐꓯ ꓘꓶꓽ ꓕꓱ ꓟ ꓓ-ꓠꓲ-ꓡꓲ ꓦ ꓐꓱ ꓟꓳꓻ ꓟ ꓐꓯ ꓘꓶꓽ ꓕꓱ ꓟ ꓘꓴ ꓠꓯꓸꓼ ꓪ ꓕꓽ ꓐꓳ ꓕꓽ ꓐꓯ ꓟꓸ ꓪꓴꓽ ꓢꓲꓽ ꓟꓽ ꓥ ꓐꓯ ꓗꓽ ꓚꓲꓸ ꓦ ꓗꓽ ꓚꓲꓸ ꓦ ꓕꓲ ꓡꓰ ꓐꓯ ꓖꓶ ꓫꓵꓽ ꓐꓯ ꓘꓶꓽ ꓖꓶ ꓡꓯꓼ ꓫꓵ ꓕꓱ ꓗꓪ ꓙꓳ ꓐꓷ꓿ ꓳ ꓟ ꓑꓶꓸ ꓓꓴ ꓡꓯꓼ ꓫꓵ ꓵ ꓠꓬꓲ ꓓ-ꓠꓲ-ꓡꓲ 2 ꓕꓱ 42 ꓝꓲˍ ꓐꓰ 46 ꓝꓲ ꓗꓪ ꓟꓸ ꓔ ꓥ꓿ ꓖꓳ ꓑꓶꓸ ꓓꓴ ꓕꓱ ꓟ ꓔꓯ ꓠꓯꓼ ꓠꓲ ꓟꓽ ꓒꓶꓻ ꓔꓬ꓿ ꓓ-ꓠꓲ-ꓡꓲ 12 ꓕꓱ 4 ꓝꓲ ꓗꓪ ꓡꓰ ꓐꓯ ꓐꓯ꓾ ꓠꓴ ꓠꓬ ꓐꓯ ꓘꓶꓽ ꓕꓱ ꓟ ꓟ ꓔꓯ ꓚꓵ ꓗꓷ ꓢꓲ ꓡꓳꓹ ꓬꓰ ꓗꓪ ꓛꓲ ꓕꓳ ꓶ ꓕꓱ ꓟ ꓔꓯ ꓔꓳꓹ ꓠꓷꓼ ꓔ꓿ ꓞꓳ ꓤ ꓮꓽ ꓟꓬꓹ ꓠꓬ ꓚꓳ ꓙꓰ ꓚꓳ ꓡ ꓬꓰ ꓢꓲ ꓠꓲ ꓢꓷꓸ ꓠꓲꓹ ꓟꓬꓽ ꓡ ꓝꓲ ꓝꓲ ꓠꓹ ꓟ ꓐꓱ ꓶ ꓢꓯꓼ ꓕꓵꓼˍ ꓥꓳ ꓕꓱ ꓡꓱ ꓐꓯ꓿ ꓖꓳ ꓟ ꓑꓶꓸ ꓓꓴ ꓟꓲ ꓠꓯ ꓕꓱ ꓟ ꓗꓪ ꓚꓳ ꓙꓰ ꓚꓳ ꓡ ꓬꓰ ꓢꓲ ꓠꓲ ꓢꓷꓸ ꓠꓲꓹ ꓟꓬꓽ ꓡ ꓠꓹ ꓟ ꓐꓱ ꓶ ꓧꓪ ꓚꓳ ꓙꓰ ꓔꓬ ꓐꓯ꓿ ꓠꓲꓹ ꓟꓲ ꓟ ꓢꓷꓸ ꓠꓲꓹ ꓟ ꓟꓬꓽ ꓡ ꓟ ꓑꓶꓸ ꓓꓴ ꓫꓵꓽ ꓪꓴ ꓡꓰ ꓮꓽ ꓘꓶꓸ ꓟꓬꓽ ꓡ꓿ ꓓꓵꓽ ꓙꓽ ꓚꓱꓹ ꓡꓰ ꓟꓬꓽ ꓡ꓿ ꓠꓵꓻ ꓠꓲꓹ ꓐꓬ ꓬꓰ ꓖꓴ ꓡ ꓢꓷꓸ ꓠꓲꓹ ꓕꓱ ꓟ ꓙꓳ ꓟꓬꓽ ꓜꓲꓽ ꓟ ꓑꓶꓸ ꓓꓴ ꓠꓲ ꓠꓵꓻ ꓠꓲꓹ ꓟ ꓗꓪ ꓥꓳ ꓡꓯꓽ ꓘꓳ ꓟꓽ ꓞꓹ ꓟꓽ ꓐ ꓡ ꓕꓱ ꓡꓱ ꓗꓷ ꓡꓰ꓿ ꓳ ꓟ ꓑꓶꓸ ꓓꓴ ꓠꓲ ꓥ ꓟꓽ ꓥ ꓐꓯ ꓮ ꓟꓶ ꓠꓽ ꓠꓲ ꓚꓳ ꓙꓰ ꓚꓳ ꓡ ꓬꓰ ꓢꓲ ꓢꓷꓸ ꓠꓲꓹ ꓕꓱ ꓟ ꓔꓯ ꓟꓬꓽ ꓡ ꓠꓹ ꓟ ꓐꓱ ꓶ ꓡꓯꓼ ꓫꓴ ꓧꓪ ꓢꓲ ꓠꓲ ꓮ ꓡꓲ ꓐꓯ ꓧꓪ ꓢꓯꓼ ꓕꓵꓼ ꓔꓬ ꓢꓴ ꓡꓰ ꓟꓬꓽ ꓟ ꓥ ꓕꓱ ꓡꓱ ꓐꓯ꓿ ꓟꓷꓽ ꓠꓷꓹ ꓝꓸ ꓘꓶꓽ ꓕꓲ ꓕꓲ ꓘꓶꓽ ꓐꓲ ꓡ ꓔꓬ ꓟ ꓔꓯ ꓠꓲꓹ ꓟꓲ ꓣꓳ ꓟꓳꓻ ꓐꓯ ꓠꓴ ꓠꓲ ꓗꓹ ꓔꓲ ꓥ ꓠꓲ ꓠꓴ ꓟ ꓫꓬꓹ ꓧꓪ ꓐꓴ꓿ ꓣꓳ ꓒ ꓕꓲ ꓒ ꓠꓷꓼ ꓗꓪ ꓮꓽ ꓘꓶꓸ ꓢꓷꓸ ꓠꓲꓹ ꓟ ꓑꓶꓸ ꓓꓴ ꓠꓲ ꓟꓬꓽ ꓡ꓾ ꓢꓷꓸ ꓠꓲꓹ ꓟꓬꓽ ꓡ ꓟ ꓑꓶꓸ ꓓꓴ ꓠꓲ ꓓꓵꓽ ꓙꓽ ꓪꓴꓽ ꓧꓶ ꓓꓴ ꓮꓽ ꓟꓬꓹ ꓫꓵꓽ ꓓꓳ ꓡ ꓔꓬ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓕꓱ ꓟ ꓠꓽ ꓠꓲ ꓣꓳ ꓐꓴ ꓐꓱ ꓶ ꓠꓽ ꓠꓲ ꓓꓵꓽ ꓙꓽ ꓟꓶ ꓓꓴ ꓟꓽ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓟꓲ ꓠꓯ ꓕꓲ ꓕꓲ ꓢꓶꓽ ꓗꓪ ꓠꓽ ꓠꓲ ꓡꓳꓹ ꓬꓰ ꓟ ꓦꓬꓼ ꓠꓬꓲ ꓛꓲ ꓡ ꓔꓬ ꓟ ꓐꓯ ꓟ ꓢꓷꓸ ꓡꓰ ꓓꓴ ꓐꓯ ꓘꓶꓽ ꓕꓲ ꓗꓪ ꓚꓳ ꓡꓯꓼ ꓫꓵ ꓣꓳ ꓐꓴ ꓔꓯ ꓟꓸ ꓖꓶ ꓔꓬ ꓥ ꓐꓯ ꓠꓴ ꓟ ꓙꓽ ꓜꓲꓼ ꓪ ꓡꓰ ꓝꓲ꓿ ꓳ-ꓐ-ꓓ-ꓬ 1 ꓕꓱ 4 ꓝꓲ ꓗꓪ ꓠꓴ ꓠꓬ ꓙꓱ-ꓓ ꓟ ꓡꓰ ꓐꓰ ꓮꓽ ꓟꓳꓻ ꓟꓳ ꓗꓪ ꓐꓱ ꓙꓰ ꓢꓲ ꓠꓬꓲ ꓗꓴ ꓤ ꓚꓳ ꓡꓳ ꓗꓪ ꓠꓴ ꓘꓶꓻ ꓘꓶꓻ ꓔ ꓥ ꓟꓲ ꓥꓪ ꓡꓰ ꓠꓴ ꓔꓯ ꓣꓴ ꓞꓰꓻ ꓗꓷ ꓥꓳ꓿ ꓳ-ꓐ-ꓓ-ꓬ ꓡꓰ ꓟꓷꓽ ꓠꓷꓹ ꓝꓸ ꓟ ꓘꓴ ꓠꓯꓸꓼ ꓪ ꓕꓲ ꓐꓯ꓾ ꓠꓴ ꓠꓬ ꓙꓱ-ꓓ ꓟ ꓡꓰ ꓐꓰ ꓟꓴꓽ ꓗꓪ ꓗꓪ ꓐꓱ ꓙꓰ ꓢꓲ ꓠꓬꓲ ꓬꓲ ꓘꓶꓻ ꓓꓽ ꓟ ꓘꓶꓻ ꓡꓰ ꓘꓶꓻ ꓥ ꓠꓯ ꓠꓴ ꓔꓯ ꓣꓴ ꓞꓰꓻ ꓗꓷ ꓓꓴ ꓥ꓿ ꓠꓲꓹ ꓟꓲ ꓟꓲ ꓠꓯ ꓕꓲ ꓕꓲ ꓢꓶꓽ ꓟ ꓗꓪ ꓗꓴ ꓤ ꓗꓪ ꓔꓬ ꓢꓴ ꓡꓰ ꓮꓸ ꓫꓵ ꓐꓯ ꓖꓴ ꓟꓽ ꓓ꓿ ꓟꓽ ꓥ꓿ ꓗꓴ ꓤ ꓗꓪ ꓔꓬ ꓢꓴ ꓦ ꓐ ꓗꓪ ꓔꓬ ꓢꓴ ꓐꓯ ꓖꓴ ꓟꓽ ꓓ꓿ ꓮ ꓡꓲ ꓖꓶ ꓠꓲ ꓕꓲ ꓠꓬꓲ ꓙꓳ ꓥ ꓕꓲ ꓡꓰ ꓖꓳ ꓞꓰꓻ ꓗꓷ ꓓꓴ ꓥ ꓠꓴ ꓪ ꓔꓯ ꓗꓹ ꓕꓲ ꓡꓰ ꓣꓴ ꓞꓰꓻ ꓗꓷ ꓢꓲ ꓥ ꓠꓴ ꓪ ꓔꓯ ꓢꓲ ꓘꓶꓽ ꓠ ꓔ ꓠꓴ ꓪ ꓗꓹ ꓘꓶꓽ ꓓꓴ ꓥ ꓗꓹ ꓐꓯ ꓓꓴ ꓥ ꓕꓲ ꓡꓰ ꓐꓯ꓿ ꓖꓪ ꓑꓳꓸ ꓓꓴ ꓠꓲꓹ ꓠꓴ ꓟ ꓫꓬꓹ ꓧꓪ ꓐꓴ ꓠꓲꓸ ꓟꓲ ꓠꓴ ꓣꓳ ꓘꓶꓻ ꓟ ꓡꓰ ꓗꓪ ꓮ ꓡꓲ ꓕꓲ ꓖ ꓟ ꓗꓪ ꓘꓶꓻ ꓢꓲ ꓠꓲ ꓣꓳ ꓤꓲ ꓦꓬꓼ ꓠꓬꓲ ꓔꓯ ꓖꓰ ꓡꓯ ꓐꓯ꓿ ꓠꓲꓸ ꓟꓲ ꓣꓳ ꓔꓬ ꓖꓴ ꓕꓱ ꓟ ꓠꓽ ꓠꓲ ꓮ ꓡꓲ ꓕꓲ ꓔꓳꓸ ꓗꓪ ꓬꓰ ꓡꓯ ꓐꓯ꓿ ꓟꓲ ꓠꓯ ꓕꓱ ꓟ ꓗꓪ ꓤꓲ ꓠꓴ ꓟ ꓟꓽ ꓙꓳ ꓐꓯ꓿ ꓮ ꓡꓲ ꓐꓯ ꓡꓰ ꓥ ꓐꓯ ꓘꓶ ꓠꓽ ꓠꓲ ꓐꓲ ꓡ ꓟ ꓥ꓿ ꓬꓲ ꓪꓴꓸ ꓕꓲ ꓧꓪ ꓟ ꓠꓽ ꓠꓲ ꓦꓵꓻ ꓡ ꓠꓽ ꓟ ꓙ ꓟꓳ ꓗꓷꓳ꓾ ꓠꓬꓲ ꓧꓪ ꓠꓽ ꓠꓲ ꓧꓳꓽ ꓡ ꓠꓽ ꓟ ꓐꓱ ꓶ ꓙ ꓟꓳ ꓦ ꓥ꓿ ꓪꓴꓸ ꓑꓳꓸ ꓓꓴ ꓮ ꓡꓲ ꓬꓰ ꓡꓯ ꓐꓯ꓿ ꓠꓴ ꓬꓲ ꓧꓳꓽ ꓡ ꓟ ꓦꓬꓼ ꓠꓬꓲ ꓗꓪ ꓠꓴ ꓬꓲ ꓐꓰ ꓕꓲ ꓪꓺꓼ ꓔꓬ ꓪ ꓠ ꓔ ꓮ ꓡꓲ ꓥ ꓐꓯ ꓓꓴ ꓟꓲ ꓔꓯ ꓟꓲ ꓙꓽ ꓖꓶ ꓙ ꓕꓱ ꓡꓱ ꓐꓯ ꓠꓲꓹ ꓫꓵ ꓥ꓿ ꓳ ꓐꓹ ꓔ ꓬꓯꓼ ꓡꓰ ꓟꓷꓽ ꓠꓷꓹ ꓝꓸ ꓟ ꓠꓬ ꓬꓰ-ꓢꓴ ꓟꓽ ꓦꓵ ꓡ ꓧꓶꓸ ꓕꓯ BC 586 ꓘꓳꓼ ꓕꓯ ꓝꓸ ꓔ ꓟ ꓥ ꓐꓯ꓿ ꓖꓳ ꓑꓳꓸ ꓓꓴ ꓠꓲ ꓠꓲꓸ ꓟꓲ ꓣꓳ ꓦꓬꓼ ꓠꓬꓲ ꓗꓪ ꓐꓲ ꓡꓳ ꓢꓷꓸ ꓠꓲ ꓜꓳ ꓒ ꓟꓬꓽ ꓡ ꓖꓴ ꓐꓯ꓿ ꓳ ꓟ ꓑꓳꓸ ꓓꓴ ꓠꓲ ꓣꓳ ꓢꓷꓸ ꓠꓲ ꓟ ꓟꓬꓽ ꓡ ꓕꓽ ꓮ ꓡꓲ ꓕꓲ ꓫꓵꓽ ꓟ ꓬꓰ ꓡꓯ ꓐꓯ꓿ ꓠꓲꓸ ꓟꓲ ꓣꓳ ꓗꓳ ꓡꓳ ꓘꓴꓽ ꓠꓯꓸꓼ ꓗꓪ ꓢꓷꓸ ꓠꓲ ꓟꓬꓽ ꓡ ꓟ ꓕꓽ ꓢ ꓠꓲ ꓪꓴ-ꓢ ꓐꓯ ꓘꓶ ꓔꓯ ꓢꓷꓸ ꓟ ꓗꓪ ꓪꓴꓽ ꓡ ꓝꓲ ꓡꓯ ꓠꓲꓹ ꓠꓴ ꓟ ꓫꓬꓹ ꓧꓪ ꓐꓴ ꓕꓲ ꓐꓯ ꓠꓲꓹ ꓫꓵ ꓥ꓿ ꓥꓳ ꓡꓰ ꓮ ꓕꓶꓸ ꓕꓶꓸ ꓬꓯꓼ ꓡꓰ ꓟꓽ ꓢꓷꓸ ꓥ꓾ ꓮ ꓡꓲ ꓕꓶꓸ ꓕꓶꓸ ꓕꓱ ꓚꓬꓴ ꓫꓬꓼ ꓥ ꓐꓯ꓿ ꓮ ꓐꓯ ꓠꓯ ꓟꓴꓽ ꓗꓪ ꓕꓳ ꓶ ꓕꓲ 15 ꓕꓱ 16 ꓝꓲ ꓗꓪ ꓡꓰ ꓐꓯ꓾ ꓟꓴꓽ ꓗꓪ ꓠꓬ ꓬꓲ ꓧꓳꓽ ꓧꓪꓽ ꓔꓯ ꓟ ꓥ ꓡꓳ꓿ ꓟꓲ ꓠꓯ ꓠꓽ ꓬꓲ ꓡꓰ ꓞꓳ ꓤ ꓔꓯ ꓖꓶ ꓡ ꓟ ꓥ ꓡꓳ ꓐꓰ ꓬꓰ-ꓢꓴ ꓡꓰ ꓬꓰ-ꓢꓴ ꓐꓯˍ ꓟ ꓐꓯ ꓘꓶ ꓐꓲ ꓡ ꓔꓬ ꓥ ꓕꓲ ꓐꓯ꓿ ꓖꓳ ꓟ ꓑꓳꓸ ꓓꓴ ꓠꓲ ꓮ ꓟꓬ ꓗꓪ ꓛꓲ ꓞꓳ ꓤ ꓢꓯꓼ ꓕꓵꓼˍ ꓥ ꓟꓲ ꓪꓴ-ꓢ ꓡꓰ ꓣꓴ ꓞꓰꓻ ꓗꓷ ꓡ ꓔ ꓠꓽ ꓠꓲ ꓞꓳ ꓤ ꓢꓯꓼ ꓕꓵꓼˍ ꓠꓴ ꓟ ꓔꓳ ꓞꓳ ꓬꓲ ꓥ ꓕꓲ ꓐꓯ ꓖꓴ꓿ ꓪꓴꓸ ꓟ ꓑꓳꓸ ꓓꓴ ꓪꓴ-ꓢ ꓢꓲ ꓒꓽ ꓬꓰ-ꓢꓴ ꓬꓲ ꓐꓯ ꓘꓶ ꓠꓽ ꓠꓲ ꓠꓶꓽ ꓡ ꓔꓬ ꓟ ꓥ ꓕꓲ ꓐꓯ ꓠꓴ ꓟ ꓕꓲ ꓔꓲ ꓙꓽ ꓙꓽ꓿ ꓪꓴꓸ ꓟ ꓑꓳꓸ ꓓꓴ ꓠꓲ ꓠꓲꓸ ꓟꓲ ꓥ ꓪ꓿ ꓟꓴꓽ ꓗꓪ ꓠꓬꓲ ꓬꓲ ꓧꓳꓽ ꓧꓪꓽ ꓔꓯ ꓟ ꓥ ꓙꓳ꓿ ꓟꓲ ꓠꓯ ꓠꓬ ꓞꓳ ꓤ ꓔꓯ ꓡꓯꓼ ꓙꓱ ꓔ ꓙꓳ꓿ ꓪꓴꓸ ꓟ ꓑꓳꓸ ꓓꓴ ꓞꓳ ꓤ ꓔꓯ ꓡꓯꓼ ꓙꓱ ꓔ ꓟ ꓑꓳꓸ ꓓꓴ ꓞꓳ ꓤ ꓠꓬ ꓮ ꓡꓲ ꓬꓰ ꓮ ꓡꓲ ꓠꓱˍ ꓠꓬ ꓮ ꓡꓲ ꓬꓰ ꓔꓬ꓿ ꓟꓲ ꓠꓯ ꓕꓱ ꓕꓲ ꓢꓶꓽ ꓟ ꓔꓯ ꓐ ꓡ ꓓꓻ ꓐꓯ ꓧꓶꓽ ꓡꓰ ꓧꓶꓽ ꓠ ꓔꓲ ꓬꓰ ꓔꓬ ꓬꓲ ꓪꓽ ꓙꓳ꓿ ꓥꓳ ꓡꓰ ꓪꓴꓸ ꓟ ꓑꓳꓸ ꓓꓴ ꓠꓲ ꓠꓲꓹ ꓠꓴ ꓟ ꓫꓬꓹ ꓧꓪ ꓐꓴ ꓟꓷꓽ ꓠꓷꓹ ꓝꓸ ꓘꓶꓽ ꓕꓲ ꓫꓵꓽ ꓠꓽ ꓠꓲ ꓮ ꓡꓲ ꓐꓯ ꓡꓰ ꓟꓽ ꓐꓲ ꓡ ꓐꓯ ꓓꓴ ꓟ ꓠꓲꓹ ꓠꓴ ꓟꓽ ꓙꓳˍ ꓟ ꓕꓲ ꓖꓳ ꓕꓲ ꓧꓶꓸ ꓤ ꓡꓰ ꓬꓲ ꓟ ꓢꓶꓽ ꓕꓲ ꓝꓳꓹ ꓤ ꓡꓰ ꓟꓽ ꓞꓰꓻ ꓝꓲ ꓠꓴ ꓔꓯ ꓥ ꓗꓹ ꓐꓲ ꓡ ꓝꓲ ꓓꓴ ꓥ ꓕꓲ ꓐꓯ꓿ ꓖꓳ ꓑꓳꓸ ꓓꓴ ꓠꓲ ꓣꓳ ꓕꓱ ꓟ ꓦꓬꓼ ꓠꓬꓲ ꓘꓴꓽ ꓠꓯꓸꓼ ꓗꓪ ꓪꓴ-ꓢ ꓐꓯ ꓘꓶ ꓔꓯ ꓪ ꓜꓲ ꓟꓬꓽ ꓠꓬꓲ ꓕꓲ ꓡꓰ ꓝꓲ ꓣꓳ ꓤꓶꓻ ꓦꓬꓼ ꓠꓬꓲ ꓔꓯ ꓪ ꓜꓲ ꓪꓴꓽ ꓡ ꓝꓲ ꓐꓯ ꓠꓴ ꓪ ꓕꓲ ꓘꓶꓽ ꓥ ꓪ꓿ ꓖꓳ ꓟ ꓑꓳꓸ ꓓꓴ ꓠꓲ ꓠꓲꓹ ꓟ ꓫꓵ ꓣꓳ ꓬꓰ ꓠ ꓔꓳꓸ ꓫꓵꓽ ꓟꓲꓽ ꓟꓽ ꓥ ꓕꓽ ꓫꓵꓽ ꓪꓴ ꓥ ꓕꓽ ꓑꓳꓸ ꓗꓪ ꓠꓴ ꓕꓽ ꓝꓮꓲ ꓡꓯ ꓠꓴ ꓟꓲꓽ ꓟꓽ ꓙꓳ꓿ ꓥꓳ ꓡꓰ ꓪꓴꓸ ꓟ ꓑꓳꓸ ꓓꓴ ꓣꓳ ꓝꓮꓲ ꓡꓯ ꓠ ꓔ ꓓꓴ ꓟ ꓠꓽ ꓠꓲ ꓪꓴ-ꓢ ꓐꓯ ꓘꓶ ꓔꓯ ꓔꓱꓹ ꓔꓱꓹ ꓡꓰ ꓚ ꓙ꓿ ꓪꓴ-ꓢ ꓐꓯ ꓘꓶ ꓕꓱ ꓟ ꓗꓪ ꓟꓽ ꓙꓳ ꓕꓽ ꓠꓴ ꓫꓵꓽ ꓪꓴ ꓟꓽ ꓥ꓿ ꓥꓳ ꓡꓰ ꓟꓲ ꓠꓯ ꓫꓵꓽ ꓪꓴ ꓠꓽ ꓠꓲ ꓟꓲ ꓠꓯ ꓞꓳ ꓤ ꓬꓰ ꓝꓲ꓾ ꓦ ꓗꓪ ꓫꓵꓽ ꓪꓴ ꓠꓽ ꓠꓲ ꓦ ꓗꓪ ꓣꓳ ꓙꓲ-ꓢꓴ ꓢꓲ ꓤ ꓐꓴ ꓬꓰ ꓠ ꓔꓳꓸ ꓫꓵꓽ ꓟꓲꓽ ꓥ ꓐꓯ ꓓꓳ ꓟ ꓕꓲ ꓗꓪ ꓕꓲ ꓛꓬ ꓪ꓿ ꓟ-ꓕꓲ ꓕꓳ 24 ꓕꓱ 4 ꓝꓲˍ ꓐꓯ 12 ꓝꓲ ꓗꓪ ꓡꓳꓸ ꓠꓬꓲ ꓕꓯ ꓡꓳꓹ ꓬꓰ ꓟ ꓦꓬꓼ ꓠꓬꓲ ꓗꓪ ꓠꓬ ꓕꓱ ꓟꓬ ꓫꓵꓽ ꓒꓬꓱꓼ ꓡ ꓥꓳ ꓕꓱ ꓡꓱ ꓐꓯˍ ꓕꓱ꓿ ꓡꓳꓹ ꓬꓰ ꓟ ꓦꓬꓼ ꓠꓬꓲ ꓗꓪ ꓠꓽ ꓠꓲ ꓮꓽ ꓟꓬꓹ ꓫꓵꓽ ꓒꓬꓱꓼ ꓡ ꓟ ꓥ ꓕꓲ ꓐꓯˍ꓿ ꓮꓸ ꓫꓵ ꓒꓬꓱꓼ ꓡ ꓐꓯ ꓠꓴ ꓔꓯ ꓡꓯꓼ ꓫꓴ ꓡꓳꓸ ꓢꓲ ꓡꓯ ꓠꓲ ꓠꓴ ꓟ ꓫꓬꓹ ꓧꓪ ꓐꓴ꓿ ꓟꓽ ꓔꓱꓹ ꓟ ꓙꓲ-ꓢꓴ ꓓꓳ ꓡ ꓥꓳ꓾ ꓢꓰꓼ ꓡꓯꓽ ꓘꓪ ꓟ ꓓꓳ ꓡ ꓥꓳ꓾ ꓞꓳ ꓫꓵꓽ ꓢꓰꓼ ꓡꓯꓽ ꓘꓳ ꓔꓴ ꓡ ꓥꓳ ꓕꓲ ꓐꓯˍ꓿ ꓞꓳ ꓫꓵꓽ ꓐꓴ ꓡꓰ ꓞꓳ ꓫꓵꓽ ꓢꓰꓼ ꓡꓯꓽ ꓘꓳ ꓔꓴ ꓡ ꓥ꓿ ꓗꓴꓷꓼ ꓞꓳ ꓗꓴꓷꓼ ꓡꓰ ꓠꓲ ꓢꓰꓼ ꓡꓯꓽ ꓘꓳ ꓔꓴ ꓡ ꓥ꓿ ꓟꓵ ꓓꓴ ꓡ ꓥꓳ ꓕꓱ ꓡꓱ ꓐꓯˍ꓿ ꓪꓴꓸ ꓢꓲ ꓠꓲ ꓠꓴ ꓪꓽ ꓔꓯ ꓡꓯꓼ ꓙꓱ ꓗꓷ ꓢꓲ ꓢꓰꓼ ꓡ ꓥꓳ꓿ ꓪꓴꓸ ꓔ ꓢꓲ ꓠꓲ ꓠꓴ ꓪꓽ ꓔꓯ ꓠꓲꓹ ꓜꓳ ꓡ ꓥꓳ꓿ ꓡ ꓞꓳ ꓮꓽ ꓟꓬꓹ ꓒꓳꓹ ꓬꓲꓼ ꓙꓰˍ ꓥꓳ꓿ ꓟꓽ ꓔꓱꓹ ꓟ ꓟꓷꓽ ꓠꓷꓹ ꓝꓸ ꓢꓴ ꓓꓳ ꓡ ꓥꓳ꓿ ꓬꓲ ꓡꓲꓽ ꓟꓽ ꓚ ꓥꓶˍ ꓟ ꓡ ꓞꓳ ꓟꓬꓽ ꓡ ꓥꓳ ꓕꓲ ꓐꓯˍ꓿ ꓟꓬꓽ ꓠꓬꓲ ꓕꓲ ꓐꓱ ꓠꓬ ꓠꓵꓻ ꓠꓲꓹ ꓗꓪ ꓐꓬ ꓡꓰˍ ꓥꓳ ꓕꓲ ꓐꓯˍ꓿ ꓠꓲꓸ ꓟꓲ ꓠꓲꓹ ꓠꓴ ꓪꓽ ꓫꓬꓹ ꓧꓪ ꓐꓴ ꓠꓵꓻ ꓠꓲꓹ ꓐꓬ ꓡꓰ ꓟ ꓑꓶꓸ ꓓꓴ ꓠꓬꓲ ꓙꓵꓽ ꓪ ꓕꓱ ꓟ ꓔꓯ ꓮꓽ ꓘꓶꓸ ꓦꓴ ꓮꓽ ꓧꓳ ꓔꓬ꓿ ꓠꓵꓻ ꓠꓲꓹ ꓕꓱ ꓟ ꓐꓬ ꓡꓰ ꓟ ꓑꓶꓸ ꓓꓴ ꓥ ꓠꓲ ꓠꓴ ꓟ ꓫꓬꓹ ꓧꓪ ꓐꓴ꓿ ꓕꓱ ꓟ ꓠꓽ ꓠꓲ ꓡꓳꓹ ꓬꓰ ꓟ ꓦꓬꓼ ꓠꓬꓲ ꓗꓪ ꓠꓽ ꓠꓲ ꓕꓱ ꓟꓬ ꓫꓵꓽ ꓟ ꓟꓽ ꓒꓱꓼ ꓡ ꓟꓽ ꓓ ꓒꓱꓼ ꓡ ꓠꓹ ꓔ ꓟꓽ ꓐꓯ ꓖꓳ ꓟ ꓑꓶꓸ ꓓꓴ ꓠꓲ ꓢꓲ ꓒꓽ ꓬꓰ-ꓢꓴ ꓠꓽ ꓠꓲ ꓗꓹ ꓘꓶꓽ ꓓꓴ ꓠꓶꓽ ꓡ ꓔꓬꓳ꓿ ꓬꓲ ꓡ ꓓꓴ ꓟ ꓦꓬꓼ ꓠꓬꓲ ꓠꓽ ꓠꓲ ꓠꓶꓽ ꓡ ꓔꓬ ꓥ ꓐꓯ ꓠꓴ ꓪꓽ ꓕꓲ ꓗꓪ ꓚꓴꓸ ꓜꓽ ꓜꓽ ꓥ ꓠꓲ ꓠꓴ ꓟ ꓫꓬꓹ ꓧꓪ ꓐꓴ꓿ ꓪꓽ ꓑꓶꓸ ꓓꓴ ꓠꓲꓹ ꓟꓲ ꓣꓳ ꓤꓲ ꓦꓬꓼ ꓠꓬꓲ ꓕꓱ ꓟ ꓘꓴꓽ ꓠꓯꓸꓼ ꓗꓪ ꓓꓴ ꓓꓴ ꓤ ꓟ ꓦꓬꓼ ꓠꓬꓲ ꓘꓴꓽ ꓠꓯꓸꓼ ꓗꓪ ꓣꓳ ꓮ ꓡꓲ ꓕꓲ ꓫꓵꓽ ꓟ ꓬꓰ ꓢꓲ ꓠꓬꓲ ꓕꓱ ꓟꓬ ꓫꓵꓽ ꓔꓯ ꓔꓳꓹ ꓡꓯ ꓐꓯ ꓐꓯ ꓓꓳ ꓟ ꓡꓯꓼ ꓫꓵ ꓙꓽ ꓜꓲꓼ ꓪ ꓡꓰ ꓝꓲ꓿ ꓕꓲ ꓧꓪꓹ ꓙꓳ ꓕꓽ ꓠꓽ ꓠꓲ ꓡꓳ ꓑ ꓕꓲ ꓣꓳ ꓚ ꓪꓽ ꓤ ꓕꓲ ꓣꓳ ꓠꓬꓹ ꓙꓳ꓿ ꓮ ꓕꓽ ꓬꓲ ꓪꓽ ꓤ ꓪꓴꓸ ꓟ ꓠꓽ ꓠꓲ ꓮ ꓡꓲ ꓬꓰ ꓐꓯ ꓡꓳ ꓑ ꓠꓲ ꓕꓲ ꓐꓯ ꓙꓳ ꓬꓲ ꓔꓯ ꓕꓲ ꓕꓲ ꓝꓲꓸ ꓟ ꓠꓽ ꓠꓲ ꓥ ꓪꓽ ꓤ ꓡꓰ ꓚꓳ ꓚꓳ ꓗꓪ ꓕꓲ ꓟꓵꓽ ꓟ ꓗꓪ ꓠꓽ ꓠꓲ ꓕꓲ ꓕꓲ ꓝꓲꓸ ꓟ ꓮ ꓡꓲ ꓐꓯ ꓜꓻ ꓪꓴꓻ ꓮꓽ ꓝꓲ ꓛꓲꓳ꓾ ꓮꓽ ꓠꓳꓸ ꓪꓴꓻ ꓮꓽ ꓝꓲ ꓛꓲ ꓥ꓿ ꓳꓸ ꓟ ꓑꓶꓸ ꓓꓴ ꓠꓲ ꓮꓽ ꓠꓳꓸ ꓤ ꓪꓴꓻ ꓠꓽ ꓟ ꓐꓱ ꓠꓴ ꓠꓽ ꓠꓲ ꓦꓲ ꓘꓴꓽ ꓙꓳ ꓒꓴ ꓔꓯꓹ ꓢꓲ ꓪꓴꓻ ꓬꓰ ꓕꓲ ꓐꓯ ꓙꓳ꓿ ꓮ ꓔ ꓠꓽ ꓠꓲ ꓬꓲ ꓪꓽ ꓤ ꓟ ꓠꓽ ꓠꓲ ꓥ ꓡꓯ ꓐꓯ ꓢꓲ ꓠꓲ ꓒꓴ ꓟ ꓟꓯꓻ ꓢꓲ ꓬꓰ ꓣꓳ ꓙꓳ꓿ ꓞꓳ ꓘꓹ ꓗꓪ ꓛꓲ ꓕꓽ ꓠꓽ ꓠꓲ ꓮꓽ ꓠꓳꓸ ꓟꓬꓱꓽ ꓐꓯ ꓢ ꓟ ꓠꓯ ꓟꓬꓱꓽ ꓐꓯ ꓟ ꓠꓯ ꓪꓴꓻ ꓬꓰ ꓕꓽ ꓠꓽ ꓠꓲ ꓪꓴꓻ ꓓꓳ ꓢꓲ ꓠꓲ ꓕꓲ ꓡꓰ ꓡꓽ ꓡ ꓓꓴ ꓟ ꓗꓪ ꓛꓲ ꓡ ꓕꓽ ꓞꓳ ꓘꓹ ꓗꓪ ꓛꓳꓽ ꓕꓽ ꓠꓽ ꓠꓲ ꓮꓽ ꓘꓶꓸ ꓫꓸ ꓔꓳ ꓫꓱꓽ ꓙꓳ ꓙꓳ ꓠꓬꓹ ꓐꓴ ꓢꓲ ꓠꓲ ꓬꓲ ꓠꓽ ꓠꓲ ꓮ ꓡꓲ ꓟꓽ ꓣꓳ ꓙꓳ꓿ ꓪꓴꓸ ꓗꓪ ꓞꓳ ꓘꓹ ꓚꓱꓹ ꓗꓳꓸ ꓑꓳꓸ ꓖꓶ ꓘꓳ ꓡ ꓟꓽ ꓓ ꓔ ꓟ ꓑꓶꓸ ꓓꓴ ꓠꓲ ꓕꓲ ꓦꓲ ꓟ ꓔꓯ ꓕꓲ ꓟꓳꓸ ꓠꓴ ꓤ ꓬꓲ ꓠꓲ ꓡꓳ ꓑ ꓠꓲ ꓪꓴꓻ ꓝꓸ ꓓꓴ ꓕꓲ ꓟꓳꓸ ꓠꓴ ꓤ ꓕꓲ ꓟꓳꓸ ꓠꓴ ꓤ ꓑꓶ ꓢꓲ ꓠꓲ ꓧꓳꓸ ꓔꓳꓸ ꓑꓶ ꓦꓲ ꓣꓳ ꓕꓲ ꓘꓹ ꓡꓱꓸ ꓗꓪ ꓪꓴꓸ ꓔ ꓬꓲ ꓠꓽ ꓠꓲ ꓮ ꓡꓲ ꓬꓰ ꓐꓯ ꓔ ꓠꓲ ꓥ ꓦꓲ ꓘꓴ ꓡ ꓬꓰ ꓙꓳ꓿ ꓦꓲ ꓘꓴ ꓡ ꓬꓰ ꓔ ꓬꓲ ꓡꓳ ꓑ ꓪ ꓠꓲ ꓠ ꓠꓬꓲ ꓫꓬ ꓠꓯ ꓮ ꓡꓯ ꓠꓴ ꓔꓯ ꓮꓽ ꓠꓳꓸ ꓟꓲꓽ ꓐꓯ ꓪꓴꓻ ꓝꓲ ꓠꓴ ꓮ ꓗꓪ ꓖꓲ ꓪꓯꓼ ꓐꓯ ꓙꓳ꓿ ꓮ ꓠꓯ ꓥ ꓖꓪ ꓛꓲ ꓕꓽ ꓠꓽ ꓖꓯ ꓟꓲ ꓬꓲ ꓐꓴ ꓢꓲ ꓠꓲ ꓪꓴꓻ ꓡꓲ ꓪꓴꓻ ꓟꓽ ꓪ ꓬꓲꓼ ꓡ ꓡ ꓐꓯ ꓙꓳ꓿ ꓪꓴꓸ ꓔ ꓠꓽ ꓠꓲ ꓪꓴꓻ ꓡꓲ ꓪꓴꓻ ꓟꓽ ꓪ ꓬꓲꓼ ꓡ ꓫꓬ ꓠꓯ ꓐꓯ ꓙꓳ꓿ ꓪꓴꓸ ꓔ ꓠꓽ ꓠꓲ ꓮ ꓠꓴ ꓠꓽ ꓠꓲ ꓦ ꓡꓱ ꓟꓽ ꓐꓳ ꓫꓵꓽ ꓪꓽ ꓤ ꓥ ꓟ ꓑꓶꓸ ꓓꓴ ꓠꓲꓸ ꓟꓲ ꓗꓪ ꓚꓴꓸ ꓥ ꓟꓲꓽ ꓗꓪ ꓠꓴ ꓬꓰ ꓟꓽ ꓓ ꓠꓴ ꓓꓳ ꓬꓯꓼ ꓐꓯ ꓙꓳ꓿ ꓮ ꓔ ꓠꓽ ꓠꓲ ꓬꓲ ꓓꓳ ꓣꓳ ꓙꓳ꓿ ꓓꓳ ꓣꓳ ꓕꓽ ꓠꓽ ꓠꓲ ꓬꓲ ꓓꓵꓽ ꓙ ꓠꓬꓲ ꓥ ꓠꓽ ꓠꓲ ꓙꓵꓹ ꓫꓵꓽ ꓟꓲꓽ ꓔꓲ ꓬꓰ ꓥ꓿ ꓪꓴꓸ ꓪꓽ ꓑꓶꓸ ꓓꓴ ꓠꓲ ꓟꓽ ꓛꓲ ꓐꓯ ꓢꓲ ꓬꓲ ꓠꓲꓹ ꓪꓴꓽ ꓪꓽ ꓔꓬ ꓢꓲ ꓠꓲ ꓕꓲ ꓘꓳꓼ ꓠꓯꓸ ꓦꓬꓼ ꓕꓲ ꓘꓳꓼ ꓪꓴꓸ ꓡꓰ ꓕꓲ ꓕꓲ ꓠꓬꓲ ꓟ ꓗꓪ ꓛꓲ ꓕꓽ ꓬꓲ ꓕꓲ ꓧꓶꓸ ꓞꓳ ꓘꓹ ꓤ ꓗꓪ ꓝꓳꓺ ꓬꓰ ꓙꓳ꓿ ꓮ ꓡꓲ ꓚ ꓧꓪ ꓐꓯ ꓕꓽ ꓠꓲ ꓒ ꓕꓲ ꓒ ꓠꓶꓽ ꓘꓹ ꓢꓴ ꓔꓯ ꓠꓯ ꓠꓽ ꓡꓳ ꓑ ꓕꓲ ꓕꓲ ꓣꓳ ꓟ ꓠꓲ ꓥ ꓠꓴ ꓔꓯ ꓬꓲꓻ ꓙ ꓢꓲ ꓞꓲ ꓠꓲ ꓠꓽ ꓠꓬ ꓠꓯ ꓮꓽ ꓠꓳꓸ ꓟ ꓠꓽ ꓙꓲ ꓙꓲ ꓥ ꓠꓴ ꓔꓯ ꓥ ꓠꓴ ꓕꓲ ꓘꓹ ꓢꓴ ꓔꓯ ꓑꓶ ꓬꓲꓼ ꓡ ꓢꓲ ꓥ ꓠꓴ ꓠꓽ ꓙꓲ ꓙꓲ ꓪꓺꓼ ꓣꓳ ꓫꓬ ꓚ ꓟ ꓪꓴꓸ ꓟ ꓑꓶꓸ ꓓꓴ ꓠꓲ ꓮ ꓠꓯ ꓡꓳ ꓑ ꓕꓲ ꓟ ꓠꓽ ꓙꓲ ꓙꓲ ꓦ ꓡꓱ ꓐꓳ ꓫꓬ ꓠꓴ ꓟ ꓙꓲ ꓙꓲ ꓓꓳ ꓫꓬ ꓠꓴ ꓟ ꓐꓯ ꓙꓱ ꓕꓲ ꓳ ꓢꓲ ꓠꓲ ꓟ ꓥ ꓖꓳ ꓗꓪ ꓐꓯ ꓮ ꓡꓳ ꓒꓬꓱꓼ ꓬꓲ ꓪ ꓔꓲ ꓗꓪ ꓛꓲ ꓡ ꓕ ꓞꓳ ꓘꓹ ꓗꓪ ꓛꓲ ꓡ ꓕ ꓠꓽ ꓠꓲ ꓟ ꓥ ꓮ ꓠꓯ ꓥ ꓠꓴ ꓔꓯ ꓕꓲ ꓬꓲ ꓙ ꓡꓳ ꓫꓬ ꓡꓯ ꓐꓯ ꓙꓱ ꓪꓴꓸ ꓔ ꓡꓳ ꓑ ꓒ ꓕꓲ ꓟ ꓕꓲ ꓑ ꓡꓳ ꓑ ꓐꓯ ꓡꓯ ꓮ ꓔ ꓬꓲ ꓠꓬ ꓡꓰ ꓐꓯ ꓐꓯ ꓕꓯ ꓥ ꓠꓽ ꓠꓲ ꓒꓴ ꓠꓽ ꓟ ꓙꓳ꓿ ꓪꓴꓸ ꓡꓰ ꓡ ꓐꓯ ꓖꓶ ꓠꓲ ꓠꓴ ꓪꓽ ꓟꓲ ꓐꓯ ꓟ ꓥ ꓔꓯ ꓙꓲ ꓖꓴ ꓡꓯ ꓥ ꓪꓴꓽ ꓢꓲ ꓠꓴ ꓪꓽ ꓔꓯ ꓗꓽ ꓡꓲ ꓓꓴ ꓥ ꓕꓲ ꓐꓯ ꓖꓪ ꓙꓳ꓿ ꓪꓴꓸ ꓔ ꓠꓽ ꓠꓲ ꓮ ꓠꓯꓸ ꓖꓴ ꓓꓰ ꓖ ꓠꓯꓸ ꓖꓴ ꓓꓰ ꓖ ꓠꓯꓸ ꓮ ꓠꓬꓲ ꓠꓴ ꓠꓬꓲ ꓐꓯ ꓖꓶ ꓠꓲ ꓪꓴꓸ ꓡꓰ ꓪꓴꓽ ꓬꓰ ꓕꓲ ꓖꓽ ꓥꓳ ꓬꓲ ꓐꓬꓱꓽ ꓠꓽ ꓠꓲ ꓠꓴ ꓜꓽ ꓗꓹ ꓐꓯ ꓙꓳ꓿ ꓪꓴꓸ ꓔ ꓠꓲ ꓚꓳ ꓡꓳ ꓗꓪ ꓔꓬ ꓢꓴ ꓮꓽ ꓙꓵ ꓖꓶ ꓠꓲ ꓮ ꓠꓯꓸ ꓡꓳ ꓑ ꓔꓲ ꓣꓳ ꓟ ꓠꓽ ꓦ ꓡꓱ ꓐꓳ ꓓꓳ ꓫꓬ ꓠꓴ ꓟ ꓥ ꓠꓴ ꓔꓯ ꓬꓲ ꓫꓵꓸ ꓖꓶ ꓢꓲ ꓔꓶ ꓦꓴ ꓫꓬ ꓚ ꓐꓰ ꓠꓲ ꓖꓪ ꓕꓲ ꓘꓶꓽ ꓐꓯ ꓖꓶ ꓡꓰ ꓟ ꓥ ꓠꓲ ꓬꓲ ꓔꓯ ꓪꓴꓸ ꓡꓰ ꓖꓴ ꓩꓴ ꓡꓳ ꓙꓳ꓿ ꓪꓴꓸ ꓟ ꓑꓶꓸ ꓓꓴ ꓠꓲ ꓢꓴ ꓪꓽ ꓤ ꓬꓰ ꓠꓴ ꓟ ꓗꓪ ꓚꓳ ꓡꓳ ꓑ ꓠꓲ ꓒꓲ ꓗꓷ ꓡ ꓟꓲ ꓞꓳ ꓐꓳ ꓛꓱꓼ ꓣꓳ ꓐꓯ꓿ ꓥ ꓪ ꓠꓲ ꓠꓴ ꓟ ꓫꓬ ꓧꓪ ꓐꓴ ꓠꓲꓸ ꓟꓲ ꓣꓳ ꓐꓴ ꓘꓴꓽ ꓠꓯꓸꓼ ꓗꓪ ꓪꓴ-ꓢ ꓠꓲ ꓠꓽ ꓠꓲ ꓣꓳ ꓔꓯ ꓐꓳ ꓡ ꓠꓹ ꓟ ꓐꓱ ꓶ ꓮꓽ ꓟꓬꓹ ꓩꓴ ꓗꓷ ꓡꓳ꓿ ꓦ ꓠꓯꓸꓼ ꓗꓪ ꓐꓳ ꓡ ꓟꓽ ꓓ ꓟ ꓮꓸ ꓫꓵ ꓑꓶꓸ ꓓꓴ ꓥ ꓠꓲ ꓠꓴ ꓟ ꓫꓬ ꓧꓪ ꓐꓴ ꓧꓪ ꓗꓴꓸ ꓓꓵꓽ ꓗꓪ ꓕꓲ ꓠꓬꓲ ꓑꓶꓸ ꓓꓴ ꓕꓲ ꓠꓬꓲ ꓣꓳ ꓐꓳ ꓡ ꓔꓬ ꓜꓽ ꓪ ꓔꓬ꓿ ꓪꓴꓸ ꓡꓰ ꓡ ꓖꓶ ꓠꓲ ꓙꓲ-ꓢꓴ ꓠꓯꓸꓼ ꓗꓪ ꓦ ꓡꓱ ꓐꓳˍ ꓟ ꓢꓲ ꓤ ꓟꓽ ꓬꓰ ꓔꓬ ꓪꓴꓸ ꓟ ꓔꓯ ꓞꓳꓹ ꓔ꓿ ꓥꓳ ꓡꓰ ꓮꓽ ꓢꓳ ꓑ ꓠꓽ ꓠꓲ ꓪꓽ ꓤ ꓖꓳ ꓕꓲ ꓣꓳ ꓟ ꓠꓲ ꓬꓲ ꓠꓽ ꓠꓲ ꓬꓲ ꓡꓳ ꓑ ꓐꓱ ꓶ ꓦ ꓡꓱ ꓟꓽ ꓐꓳˍ ꓡꓰ ꓠꓲ ꓣꓳ ꓐꓱ ꓶ ꓦ ꓡꓱ ꓐꓳ ꓗꓷꓳ꓿ ꓥꓳ ꓡꓰ ꓪꓴꓸ ꓟ ꓑꓶꓸ ꓓꓴ ꓡꓰ ꓬꓰ-ꓢꓴ ꓙꓲ-ꓢꓴ ꓠꓯꓸꓼ ꓗꓪ ꓦ ꓡꓱ ꓐꓳˍ ꓟ ꓢꓲ ꓤ ꓬꓰ ꓠꓹ ꓟ ꓐꓱ ꓶ ꓠꓽ ꓠꓲ ꓐꓹ ꓐ ꓪꓴ-ꓢ ꓡꓰ ꓬꓲ ꓤ ꓔꓲ ꓠꓽ ꓠꓲ ꓣꓳ ꓚ ꓝꓲ ꓩꓴ ꓡ ꓢꓲ ꓠꓲ ꓠꓴ ꓪꓽ ꓔꓯ ꓠꓽ ꓠꓲ ꓦꓵꓻ ꓡ ꓕꓲ ꓖꓽ ꓟꓽ ꓥ꓾ ꓢꓴ ꓣꓴˍ ꓟ ꓟꓬꓱꓽ ꓬꓰ ꓠꓹ ꓟ ꓐꓱ ꓶ ꓡꓯꓼ ꓙꓱ ꓖꓶ ꓔꓳ ꓫꓵꓽ ꓥ ꓐꓯ ꓢꓲ ꓣꓳ ꓐꓴ ꓔꓯ ꓡꓯꓼ ꓙꓱ ꓗꓷꓳ꓿ ꓳ ꓟ ꓑꓶꓸ ꓓꓴ ꓠꓲ ꓳ ꓟ ꓘꓴꓽ ꓠꓯꓸꓼ ꓗꓪ ꓠꓴ ꓘꓳ ꓣꓴˍ ꓟ ꓮ ꓡꓲ ꓕꓲ ꓫꓵꓽ ꓗꓪ ꓚꓳ ꓘꓳ ꓣꓴˍ ꓥ꓿ ꓥꓪ ꓐꓱ ꓶ ꓖꓶ ꓡꓳ ꓫꓬꓼ ꓠꓴ ꓕꓲ ꓕꓲ ꓣꓳ ꓟ ꓠꓽ ꓠꓴ ꓘꓳ ꓣꓴ ꓦꓬꓼ ꓡꓳ ꓑ ꓕꓲ ꓕꓲ ꓣꓳ ꓟ ꓠꓲ ꓥ ꓠꓴ ꓔꓯ ꓮꓽ ꓠꓴ ꓟꓲ ꓐꓯˍ ꓟ ꓖꓴ ꓡ ꓢꓲ ꓠꓲ ꓥ ꓠꓴ ꓬꓰ ꓢꓲ ꓕꓲ ꓠꓬ ꓪꓽ ꓣꓳ ꓫꓬꓼ ꓠꓴ ꓟꓲ ꓟꓲ ꓢꓲ ꓒꓽ ꓬꓰ-ꓢꓴ ꓙꓲ-ꓢꓴ ꓣꓳ ꓔꓯ ꓖꓶ ꓡ ꓟ ꓑꓶꓸ ꓓꓴ ꓠꓬꓲ ꓠꓴ ꓮ ꓡꓲ ꓕꓲ ꓫꓵꓽ ꓟ ꓘꓳ ꓣꓴ ꓟꓶ ꓢꓲ ꓬꓲ ꓔꓯ ꓮ ꓕꓱ ꓟ ꓠꓽ ꓠꓲ ꓥ ꓠꓽ ꓠꓲ ꓙꓲ-ꓢꓴ ꓠꓯꓸꓼ ꓗꓪ ꓔꓱꓹˍ ꓟ ꓢꓲ ꓤ ꓥ ꓐꓯ ꓠꓴ ꓮ ꓡꓲ ꓕꓲ ꓘꓶꓽ ꓗꓪ ꓬꓰ ꓗꓷ ꓪꓯ꓿ ꓳ ꓟ ꓣꓳ ꓔꓲ ꓣꓳ ꓓꓵꓽ ꓙꓽ ꓡꓯ꓿ ꓳ ꓡꓯ ꓙꓳˍ ꓥꓳ ꓡꓰ꓿ ꓠꓴ ꓔꓲ ꓠꓴ ꓓꓵꓽ ꓙꓽ ꓙꓽ ꓥ ꓖꓶ ꓐꓯ ꓟꓽ ꓗꓴꓸ ꓔ ꓡꓳꓹ ꓬꓰ ꓟ ꓦꓬꓼ ꓠꓬꓲ ꓠꓶꓽ ꓡꓳ꓿ ꓠꓵꓻ ꓠꓲꓹ ꓕꓽ ꓐꓬ ꓡꓰ ꓝꓲ ꓠꓲ ꓠꓴ ꓟ ꓫꓬꓹ ꓧꓪ ꓐꓴ꓿ ꓣꓳ ꓐꓹ ꓐ ꓔꓯ ꓠꓲꓹ ꓠꓲꓹ ꓠꓴˍ ꓟ ꓠꓵꓻ ꓠꓲꓹ ꓕꓲ ꓢꓯꓸ ꓤ ꓡꓰ ꓕꓽ ꓙꓬ ꓡꓰ ꓝꓲ ꓥꓳ ꓡꓰ꓿ ꓮꓽ ꓟꓲ ꓫꓵꓻ ꓟꓲ ꓕꓽ ꓟꓸ ꓒ ꓒꓲ-ꓡꓲ ꓟꓶ ꓖꓶ ꓮꓽ ꓘꓶꓸ ꓚ ꓟꓸ ꓟꓲ ꓕꓲ ꓟꓽ ꓟ ꓥ꓿ ꓬꓲ ꓠꓽ ꓠꓲ ꓦ ꓡꓱ ꓟꓽ ꓐꓳ ꓐꓳ ꓬꓰ ꓗꓷ ꓟ ꓑꓶꓸ ꓓꓴ ꓠꓲ ꓥ ꓬꓲ ꓢꓲ ꓒꓽ ꓬꓲꓼ ꓡ ꓕꓽ ꓡꓰ ꓠꓴ ꓠꓽ ꓠꓲ ꓥꓪ ꓪꓽ ꓤ ꓬꓰ ꓟꓽ ꓒꓵꓽ ꓟ꓿ ꓳ ꓐꓯ ꓠꓽ ꓠꓲ ꓮ ꓡꓲ ꓬꓰ ꓡꓯ ꓐꓯ ꓬꓲ ꓔꓯ ꓬꓲ ꓡꓳ ꓑ ꓦꓬꓼ ꓙꓳ ꓖꓼ ꓔꓲ ꓗꓷ ꓡꓳ ꓙꓳ꓿ ꓳ ꓕꓽ ꓠꓽ ꓠꓲ ꓠꓴ ꓡꓳ ꓑ ꓔꓯ ꓮ ꓠꓬ ꓙꓲˍ ꓥ꓿ ꓕꓲ ꓦ ꓙꓲ ꓕ ꓦꓰꓼ ꓞꓲ ꓐꓳ ꓐꓯ ꓪ ꓡꓰ ꓔꓲ ꓗꓷ ꓣꓳ ꓥ꓿ ꓳ ꓟ ꓡꓰ ꓐꓰ ꓕꓲ ꓡꓰ ꓪꓴ-ꓢ ꓠꓲ ꓣꓳ ꓐꓴ ꓔꓯ ꓧꓪ ꓡ ꓕꓽ ꓠꓴ ꓦ ꓡꓱ ꓐꓳˍ ꓟ ꓢꓲ ꓤ ꓡꓰ ꓕꓲ ꓟ ꓟ ꓬꓰ ꓠꓬ ꓠꓴ ꓔꓯ ꓔꓳꓹ ꓠꓷꓼ ꓠ ꓔꓳꓹ ꓫꓵꓽ ꓡꓰ ꓕꓲ ꓫꓵꓽ ꓟ ꓙꓳ꓿ ꓳ ꓟ ꓟꓲ ꓔꓯ ꓟꓲ ꓢꓲ ꓮꓽ ꓙ ꓳ ꓟ ꓥ ꓖꓶ ꓐꓯ ꓟꓽ ꓗꓴꓸ ꓔ ꓥ꓿ ꓳ ꓑꓳꓸ ꓓꓴ ꓠꓲ ꓟꓽ ꓓ ꓟꓽ ꓢ ꓟ ꓠꓽ ꓠꓲ ꓡ ꓞꓳ ꓮꓽ ꓟꓬꓹ ꓒꓳꓹ ꓬꓲꓼ ꓙꓰ ꓕꓲ ꓐꓯ ꓠꓲꓸ ꓟꓯꓼ ꓮꓽ ꓟꓬꓹ ꓒꓳꓹ ꓬꓲꓼ ꓙꓰ ꓖꓴ꓿ ꓖꓳ ꓡꓰ ꓠꓲꓸ ꓟꓯꓼ ꓮꓽ ꓟꓬꓹ ꓣꓳ ꓗꓪ ꓒꓳꓹ ꓮꓽ ꓟꓬꓹ ꓗꓪ ꓒꓳꓹ ꓬꓲꓼ ꓙꓰ ꓖꓴ꓿ ꓣꓳ ꓬꓲ ꓠꓹ ꓟ ꓔ ꓟ ꓗꓪ ꓮꓽ ꓟꓬꓹ ꓫꓵꓽ ꓬꓰ ꓗꓷꓳ꓿ ꓖꓳ ꓟ ꓑꓶꓸ ꓓꓴ ꓠꓲ ꓮꓽ ꓘꓶꓸ ꓙꓽ ꓫꓸ ꓓꓴ ꓕꓲ ꓥ ꓠꓲ ꓠꓴ ꓟ ꓫꓬꓹ ꓧꓪ ꓐꓴ꓿ ꓗꓴꓷꓼ ꓞꓳ ꓗꓴꓷꓼ ꓥ ꓟꓲ ꓮꓽ ꓘꓶꓸ ꓢꓰꓼ ꓡ ꓘꓳ ꓔꓬꓳ꓾ ꓞꓳ ꓫꓵꓽ ꓥ ꓟꓲ ꓢꓰꓼ ꓡ ꓘꓳ ꓔꓬ ꓘꓴ ꓔꓴ ꓔꓬꓳ꓿ ꓳ ꓟ ꓑꓶꓸ ꓓꓴ ꓠꓲ ꓮ ꓡꓲ ꓬꓰ ꓡꓯ ꓐꓯ ꓬꓲ ꓡꓲꓽ ꓔꓯ ꓟꓽ ꓚ ꓮꓽ ꓟꓬꓹ ꓕꓱ ꓡꓱ ꓐꓬ ꓡꓰ ꓛꓲ ꓡꓰ ꓔꓬ꓿ ꓢꓲ ꓒꓽ ꓬꓰ-ꓢꓴ ꓡ ꓠꓹ ꓟ ꓦꓬꓼ ꓠꓬꓲ ꓡꓳꓹ ꓬꓰ ꓟ ꓦꓬꓼ ꓠꓬꓲ ꓠꓶꓽ ꓡ ꓔꓬ ꓟꓽ ꓥ ꓠꓲ ꓠꓴ ꓟ ꓫꓬꓹ ꓧꓪ ꓐꓴ꓿ ꓦ ꓡꓱ ꓐꓳ ꓟ ꓙꓲ-ꓢꓴ ꓢꓲ ꓤ ꓬꓰ ꓕꓱ ꓡꓱ ꓐꓯ꓿ ꓳ ꓟ ꓑꓶꓸ ꓓꓴ ꓠꓲ ꓦ ꓠꓴ ꓦ ꓡꓱ ꓐꓳ ꓟ ꓪꓽ ꓤ ꓬꓰ ꓔꓬ ꓥ꓿ ꓕꓲ ꓟ ꓟꓲ ꓔꓯ ꓟꓲ ꓢꓲ ꓤ ꓪꓽ ꓤ ꓐꓯ ꓓꓴ ꓟ ꓠꓽ ꓟꓸ ꓒ ꓕꓲ ꓜꓴ ꓟ ꓔꓯ ꓢꓲ ꓪꓽ ꓤ ꓝꓲ ꓦꓴ ꓪ ꓠꓴ ꓥ ꓠꓴ ꓜꓴ ꓔꓯ ꓟꓽ ꓝꓲ ꓦ ꓡꓰ ꓦ ꓑꓹ ꓓꓵꓽ ꓙ ꓥꓳ ꓡ ꓥ꓿ ꓦ ꓡꓱ ꓐꓳ ꓟ ꓪꓽ ꓤ ꓐꓯ ꓓꓴ ꓟ ꓕꓲ ꓣꓳ ꓡꓰ ꓕꓲ ꓣꓳ ꓔꓯ ꓝꓲ ꓦꓴ ꓫꓵꓽ ꓟꓲ ꓣꓳ ꓥ꓿ ꓠꓲꓸ ꓟꓲ ꓠꓴ ꓔꓯ ꓮ ꓡꓲ ꓕꓲ ꓫꓵꓽ ꓟ ꓝꓲ ꓦ ꓐꓯ ꓓꓴ ꓠꓴ ꓮꓽ ꓚꓲ ꓐꓲ ꓚꓬꓹ ꓠꓬꓲ ꓤ ꓥ ꓔꓯ ꓮ ꓡꓲ ꓕꓲ ꓫꓵꓽ ꓟꓲꓽ ꓟ ꓗꓪ ꓝꓲ ꓦ ꓥ꓿ ꓦ ꓡꓱ ꓐꓳ ꓟ ꓢꓲ ꓤ ꓬꓰ ꓠ ꓔ꓿ ꓖꓳ ꓟ ꓑꓶꓸ ꓓꓴ ꓠꓲ ꓳ ꓟ ꓳ ꓡꓯꓼ ꓔꓲ ꓐꓯ ꓡꓯ ꓬꓲ ꓐꓶꓽ ꓐꓯ ꓕꓽ ꓠꓽ ꓠꓲ ꓠꓬꓲ ꓗꓷ ꓕꓲ ꓗꓷ ꓢꓲ ꓒꓽ ꓬꓰ-ꓢꓴ ꓠꓬ ꓘꓶꓽ ꓢꓲꓽ ꓜꓲ ꓗꓪ ꓐꓰ ꓣꓳ ꓔꓯ ꓟꓸ ꓖꓶ ꓥ꓾ ꓢꓳ ꓠꓹ ꓟ ꓐꓱ ꓶ ꓟꓸ ꓖꓶ ꓥ꓾ ꓘꓶꓽ ꓢꓲꓽ ꓜꓲ ꓗꓪ ꓐꓰ ꓔꓯ ꓥꓳ ꓢꓳ ꓕꓲ ꓟ ꓥꓳ꓿ ꓟ-ꓕꓲ ꓕꓳ ꓶ 24 ꓕꓱ 32 ꓝꓲ 34 ꓝꓲ ꓗꓪ ꓡꓰ ꓐꓯˍ ꓐꓰ ꓠꓬ ꓕꓱ ꓕꓲ ꓤꓶ ꓟ ꓠꓹ ꓟꓽ ꓠ ꓡꓳꓹ ꓬꓰ꓿ ꓢꓲ ꓒꓽ ꓬꓰ-ꓢꓴ ꓡꓰ ꓘꓶꓽ ꓢꓲꓽ ꓜꓲ ꓔꓯ ꓐꓯˍ ꓟ ꓡꓰ ꓐꓰ ꓕꓲ ꓡꓰ ꓘꓶꓽ ꓢꓲꓽ ꓜꓲ ꓐꓯˍ ꓟ ꓬꓲ ꓬꓰ ꓢꓲ ꓠꓬ ꓮꓸ ꓫꓵ ꓥ ꓮ ꓡꓲ ꓟ ꓔꓯ ꓖꓴˍ ꓟ ꓕꓽ ꓬꓲ-ꓢꓷ-ꓡꓰ ꓐꓴ ꓗꓴꓷꓼ ꓔꓯ ꓖꓴˍ ꓥ ꓕꓲ ꓡꓰ ꓐꓯˍ꓿ ꓖꓳ ꓟ ꓑꓶꓸ ꓓꓴ ꓠꓲ ꓬꓲ-ꓢꓷ-ꓡꓰ ꓐꓴ ꓙꓵꓽ ꓪ ꓙꓳˍ ꓟ ꓔꓯ ꓔꓯꓺ ꓔ ꓥ ꓕꓲ ꓡꓰ ꓐꓯˍ꓿ ꓘꓶꓽ ꓢꓲꓽ ꓜꓲ ꓬꓲ ꓒꓬꓽ ꓧꓳꓽ ꓬꓰˍ ꓟ ꓠꓬ ꓮ ꓓ 70 ꓘꓳꓼ ꓗꓪ ꓣꓳ ꓟ ꓗꓴꓷꓼ ꓡꓰ ꓬꓲ-ꓢꓷ-ꓡꓰ ꓐꓴ ꓔꓯ ꓒꓬꓹ ꓔꓯ ꓗꓷꓳ꓿ ꓖꓳ ꓕꓲ ꓠꓬꓲ ꓗꓪ ꓡꓰ ꓮꓽ ꓙꓵ ꓐꓬ ꓬꓰ ꓖꓴ꓿ ꓳ ꓟ ꓡꓰ ꓐꓰ ꓕꓲ ꓡꓰ ꓠꓲꓹ ꓠꓴ ꓟ ꓫꓬꓹ ꓧꓪ ꓐꓴ ꓘꓶꓽ ꓢꓲꓽ ꓜꓲ ꓬꓲ ꓒꓬꓽ ꓠꓱꓽ ꓡ ꓔꓬꓳ꓿ ꓳ ꓐꓯ ꓣꓳ ꓔꓯ ꓥ ꓟꓲ ꓣꓴ ꓡ ꓠꓹ ꓟ ꓦꓬꓼ ꓠꓬꓲ ꓠꓶꓽ ꓡ ꓔꓬꓳ꓿ ꓘꓶꓽ ꓢꓲꓽ ꓜꓲ ꓬꓲ ꓒꓬꓽ ꓠꓱꓽ ꓡ ꓔ ꓟꓬꓱꓽ ꓫꓵ ꓠꓶꓽ ꓡ ꓟ ꓔꓯ ꓓꓵꓽ ꓙ ꓛꓲ ꓐꓯˍ꓿ ꓢꓲ ꓒꓽ ꓡ ꓠꓹ ꓟ ꓐꓱ ꓬꓲ ꓙꓵꓽ ꓒ ꓕꓲ ꓓꓽ ꓠꓲꓹ ꓠꓴ ꓟ ꓫꓬꓹ ꓧꓪ ꓐꓴ꓿ ꓖꓳ ꓑꓳꓸ ꓓꓴ ꓡꓰ ꓟꓽ ꓥ꓾ 70 ꓘꓳꓼ ꓕꓯ ꓒꓬꓹ ꓗꓷˍ ꓟꓲ ꓟꓽ ꓥ꓾ 1830 ꓘꓳꓼ ꓛꓲ ꓕꓽ ꓠꓽ ꓠꓲ ꓬꓲ-ꓢꓷ-ꓡꓰ ꓗꓪ ꓠꓽ ꓜꓳꓽ ꓡꓰ ꓟꓽ ꓜꓳꓽ ꓬꓲ ꓖꓴ ꓙꓳ꓿ ꓮꓽ ꓙꓵ ꓒꓬꓹ ꓔꓯ ꓖꓴ꓾ ꓮꓽ ꓙꓵ ꓟꓶ ꓬꓲ ꓖꓴ ꓔꓲ ꓗꓷ ꓣꓳ꓿ ꓖꓳ ꓡꓱ ꓥ ꓟꓲ ꓘꓶꓽ ꓢꓲ ꓙꓲ ꓒꓬꓽ ꓠꓱꓽ ꓡ ꓟ ꓠꓽ ꓠꓲ ꓥ꓾ 1948 ꓘꓳꓼ 5 ꓦ ꓕꓯ ꓗꓪ ꓚꓬꓴ ꓠꓽ ꓠꓲ ꓬꓲ ꓒꓬꓹ ꓠꓱꓽ ꓡ ꓔꓬꓳ꓿ ꓬꓲ ꓪꓽ ꓟꓵꓽ ꓗꓪ ꓡꓯꓼ ꓫꓵ ꓡꓯꓼ ꓫꓵ ꓬꓲ ꓙꓰ ꓔꓬꓳ꓿ ꓖꓳ ꓑꓳꓸ ꓓꓴ ꓣꓳ ꓡꓰ ꓬꓲ ꓪꓽ ꓠꓽ ꓠꓲ ꓡꓯꓼ ꓫꓵ ꓡꓯꓼ ꓫꓵ ꓬꓲ ꓪꓽ ꓟꓵꓽ ꓗꓪ ꓡꓽ ꓬꓰ꓿ ꓣꓳ ꓠꓽ ꓠꓲ ꓡꓯꓼ ꓫꓵ ꓡꓯꓼ ꓫꓵ ꓐꓹ ꓐ ꓔꓬ ꓐ ꓓꓴ ꓗꓪ ꓖꓰ ꓠ ꓔ꓿ ꓣꓳ ꓠꓽ ꓠꓲ ꓦ ꓗꓪ ꓟ ꓬꓲ-ꓢꓷ-ꓡꓰ ꓥ ꓠꓲ ꓠꓲ ꓟ ꓫꓬꓹ ꓧꓪ ꓐꓴ꓿ ꓘꓶꓽ ꓢꓲ ꓬꓲ ꓒꓬꓽ ꓠꓱꓽ ꓡ ꓔꓬꓳ꓿ ꓥꓳ ꓡꓰ ꓘꓶꓽ ꓢꓲ ꓜꓲ ꓠꓬ ꓬꓲ ꓒꓬꓽ ꓠꓱꓽ ꓡ ꓕꓯ ꓟꓵ ꓫꓵ ꓠꓶ ꓡ ꓟ ꓔꓯ ꓐꓱ ꓓꓳ ꓗꓷ ꓟ ꓥ꓿ ꓟꓵ ꓫꓵ ꓠꓶ ꓡ ꓟ ꓔꓯ ꓧꓪ ꓛꓲ ꓐꓯ꓿ ꓪꓴ-ꓢ ꓡ ꓠꓹ ꓟ ꓦꓬꓼ ꓠꓬꓲ ꓛꓲ ꓡꓳ ꓕꓱ ꓡꓱ ꓐꓯ ꓠꓲ ꓠꓴ ꓟ ꓫꓬꓹ ꓧꓪ ꓐꓴ꓿ ꓳ ꓟ ꓑꓳꓸ ꓓꓴ ꓠꓲ ꓮ ꓠꓯ ꓮ ꓠꓱ ꓕ ꓬꓲ-ꓢꓷ-ꓡꓰ ꓐꓴ ꓔꓯ ꓘꓶꓽ ꓢꓲ ꓜꓲ ꓡꓰ ꓔꓯ ꓔꓳ ꓫꓬꓹ ꓐ ꓡꓯ꓿ ꓠꓲꓸ ꓟꓲ ꓣꓳ ꓙꓲ-ꓢꓴ ꓢꓲ ꓤ ꓐꓴ ꓬꓲ-ꓢꓷ-ꓡꓰ ꓡ ꓞꓳ ꓥꓳ꓾ ꓬꓲ-ꓢꓷ-ꓡꓰ ꓟꓴꓽ ꓗꓪ ꓗꓪ ꓟ ꓬꓲ-ꓢꓷ-ꓡꓰ ꓥꓳ ꓕꓯ꓿ ꓳ ꓟ ꓑꓳꓸ ꓓꓴ ꓠꓲ ꓮ ꓡꓲ ꓕꓲ ꓫꓵꓽ ꓙꓽ ꓖꓶ ꓡꓯ ꓐꓯ꓿ ꓠꓴ ꓠꓲꓸ ꓟꓲ ꓕꓲ ꓕꓲ ꓙꓵꓻ ꓟꓽ ꓙꓽ ꓖꓶ ꓢꓲ ꓕꓯ ꓕꓲ ꓜꓲꓽ ꓟ ꓙꓽ ꓖꓶ ꓢꓲ ꓠꓲ ꓠꓴ ꓐꓹ ꓐ ꓔꓬ ꓗꓪ ꓙꓬ ꓐꓯ꓿ ꓠꓲꓸ ꓟꓲ ꓟ ꓦꓬꓼ ꓠꓬꓲ ꓗꓪ ꓥꓳ ꓡꓳꓸ ꓓꓴ ꓟꓽ ꓙꓳ ꓠꓲ ꓠꓴ ꓟ ꓫꓬꓹ ꓧꓪ ꓐꓴ꓿ ꓖꓳ ꓗꓪ ꓚꓴ ꓒ ꓡ ꓔ ꓣꓳ ꓔꓯ ꓕꓲ ꓕꓷꓹ ꓙꓵꓽ ꓡ ꓣꓳ ꓮ ꓡꓲ ꓟ ꓢꓷꓸ ꓥꓳ ꓠꓲ ꓠꓴ ꓟ ꓫꓬꓹ ꓧꓪ ꓐꓴ꓿ ꓕꓲ ꓫꓵꓽ ꓦꓬꓼ ꓠꓬꓲ ꓣꓳ ꓔꓯ ꓟꓽ ꓔꓳꓹ ꓜꓳꓽ ꓡ ꓐꓯ ꓟꓽ ꓗꓴꓸ ꓔ ꓟ ꓥ꓿ ꓣꓳ ꓤ ꓟꓳ ꓡꓰ ꓢꓴ ꓟꓽ ꓬꓰ ꓟꓳ ꓡꓳ ꓫꓵꓽ ꓦꓬꓼ ꓠꓬꓲ ꓥ꓿ ꓮꓸ ꓫꓵ ꓑꓶꓸ ꓓꓴ ꓥ ꓡꓳꓹ ꓬꓰ ꓟ ꓦꓬꓼ ꓠꓬꓲ ꓠꓶꓽ ꓡꓳ꓿ ꓠꓯ ꓞꓲꓽ ꓟ ꓦꓬꓼ ꓠꓬꓲ ꓒꓬꓱꓼ ꓣꓳ ꓠꓬꓲ ꓟꓳꓻ ꓓꓴ ꓟꓽ ꓙꓳ ꓬꓰ ꓠꓲ ꓠꓴ ꓟ ꓫꓬꓹ ꓧꓪ ꓐꓴ꓿ ꓠꓬꓲ ꓟꓳꓻ ꓓꓴ ꓕꓱ ꓟ ꓮꓽ ꓙꓵ ꓔꓯ ꓠꓯ ꓞꓲꓽ ꓟ ꓑꓶꓸ ꓡꓰ ꓔꓬ ꓖꓴ꓿ ꓪꓴꓸ ꓟ ꓑꓶꓸ ꓓꓴ ꓣꓳ ꓦ ꓡꓱ ꓢꓴ ꓕꓲ ꓜꓴ ꓟ ꓣꓳ ꓙꓲ-ꓢꓴ ꓢꓲ ꓤ ꓐꓴ ꓕꓲ ꓜꓴ ꓟ ꓮ ꓡꓲ ꓬꓰ ꓡꓯ ꓐꓯ꓿ ꓦ ꓠꓯꓸꓼ ꓗꓪ ꓠꓬꓲ ꓟꓳꓻ ꓓꓴ ꓮ ꓡꓲ ꓟꓽ ꓬꓰ ꓢꓲ ꓠꓯ ꓞꓲꓽ ꓟ ꓗꓪ ꓣꓳ ꓕꓲ ꓜꓴ ꓟ ꓔꓲ ꓡꓱꓼ ꓢꓲ ꓡꓯ ꓐꓯ꓿ ꓮꓽ ꓔꓳ ꓞꓳ ꓡ ꓥ ꓠꓲ ꓠꓴ ꓟ ꓫꓬꓹ ꓧꓪ ꓐꓴ꓿ ꓘꓶꓽ ꓢꓲ ꓜꓲ ꓬꓲ ꓒꓬꓽ ꓠꓱꓽ ꓡ ꓟ ꓔꓯ ꓧꓪꓸ ꓛꓲ ꓟ ꓥ ꓐꓯ꓿ ꓠꓲꓸ ꓟꓲ ꓟ ꓦꓬꓼ ꓠꓬꓲ ꓗꓪ ꓡꓯꓼ ꓫꓵ ꓕꓱ ꓡꓱ ꓔꓲ ꓛꓱꓼ ꓡ ꓕꓲꓳ꓿ ꓡꓳꓹ ꓬꓰ ꓟ ꓦꓬꓼ ꓠꓬꓲ ꓔꓲ ꓥꓳ ꓐꓯ ꓓꓳ ꓟ ꓬꓲ ꓢꓲ ꓕꓲ ꓗꓪ ꓚꓳ ꓡꓯꓼ ꓫꓵ ꓜꓽ ꓜꓽ ꓥ꓿ ꓬꓲ ꓚꓰ ꓪꓴꓸ ꓞꓳ ꓕꓱ ꓢ ꓝꓲ ꓬꓲ ꓪꓽ ꓤꓶꓻ ꓔꓯ ꓓꓳꓽ ꓡꓰ ꓝꓲ ꓢꓲ ꓠꓬꓲ 120 ꓘꓳꓼ ꓡꓰ ꓕꓯꓽ ꓢ ꓠꓽ ꓠꓲ ꓟꓽ ꓘꓳ ꓙꓰ ꓝꓲ ꓣꓳ꓿ ꓮ ꓠꓱ ꓟ ꓦꓬꓼ ꓠꓬꓲ ꓗꓪ ꓠꓽ ꓠꓲ ꓠꓴ 300 400 500 ꓓꓽ ꓓꓶꓽ ꓡꓰ ꓠꓬꓲ ꓪ ꓫꓬꓼ ꓠꓴ ꓟ꓿ ꓳ ꓡꓰ ꓡ ꓐꓯ ꓖꓶ ꓠꓲ ꓬꓲ-ꓢꓷ-ꓡꓰ ꓐꓴ ꓡ ꓞꓳ ꓤꓶꓻ ꓦꓬꓼ ꓠꓬꓲ ꓔꓯ ꓠꓯ ꓓꓴ ꓡꓰ ꓝꓲ 120 ꓘꓳꓼ ꓡꓰ ꓖꓴ ꓙꓳ꓿ ꓳ ꓡꓰ ꓐꓱ ꓫꓬꓼ ꓐꓷ ꓡꓯ꓿ ꓳ ꓟ ꓑꓳꓸ ꓓꓴ ꓠꓲ ꓟꓶ ꓥ ꓬꓲ ꓪꓽ ꓔꓯ ꓠꓯ 120 ꓘꓳꓼ ꓖꓶ ꓗꓷ ꓙꓳ꓿ ꓟꓴꓽ ꓖꓪ 90 ꓕꓱ 10 ꓝꓲ ꓗꓪ ꓡꓰ ꓐꓯ ꓐ꓿ ꓠꓴ ꓪꓽ ꓤꓶꓻ ꓠꓬ 70 ꓘꓳꓼ ꓡꓰ ꓥ ꓢꓲ ꓠꓬꓲ ꓢꓯꓼ ꓙꓳ ꓐꓷ ꓠꓬ 80 ꓘꓳꓼ ꓟꓲ ꓙꓳ ꓐ ꓡ ꓕꓲ ꓐꓯ꓿ 80 ꓘꓳꓼ ꓢꓯꓸ ꓔꓬ ꓢꓴ ꓠꓽ ꓠꓲ ꓮꓽ ꓘꓶꓸ ꓪꓴꓽ ꓧꓶˍ ꓙꓳ꓿ ꓮꓸ ꓫꓵ ꓑꓶꓸ ꓓꓴ ꓥ ꓜꓽ ꓟꓽ ꓘꓴ ꓡꓵ ꓟꓽ ꓘꓴ ꓙꓰ ꓟꓽ ꓘꓴ ꓡ ꓟꓽ ꓘꓴ ꓕꓽ ꓠꓲ ꓣꓳ ꓔꓯ ꓣꓳ ꓜꓽ ꓢꓴ ꓡꓰ ꓪꓴꓽ ꓧꓶ ꓣꓳ ꓡꓰ ꓪꓴꓽ ꓧꓶˍ ꓙꓳ꓿ ꓣꓳ ꓤꓶꓻ ꓦꓬꓼ ꓠꓬꓲ ꓗꓪ ꓕꓲ ꓗꓷ ꓡꓳ ꓐꓯ꓿ ꓮ ꓕꓽ ꓬꓲ ꓪꓽ ꓦꓬꓼ ꓠꓬꓲ ꓗꓪ ꓠꓽ ꓠꓲ 20 ꓘꓳꓼ 120 ꓘꓳꓼ ꓕꓲ ꓖꓶ ꓢ ꓣꓳ꓿ ꓣꓳ ꓦꓬꓼ ꓠꓬꓲ ꓗꓪ 70 ꓘꓳꓼ ꓠꓲꓸ ꓟꓲ ꓥ 50 ꓣꓳ 51 ꓘꓳꓼ ꓓꓴꓽ ꓡ ꓓꓴ ꓣꓳ ꓮ ꓠꓬ ꓘꓳꓼ ꓙꓳ ꓢ ꓟꓶ꓿ ꓳ ꓟ ꓘꓴꓽ ꓠꓯꓸꓼ ꓗꓪ ꓮ ꓕꓯ ꓕꓲ ꓑ ꓟ ꓥ ꓢꓯꓼ ꓟꓬ ꓟ ꓔꓯ ꓣꓳ ꓡ ꓮ ꓡꓲ ꓡꓯ ꓐꓯ꓿ ꓬꓲ ꓗꓪ ꓮ ꓠꓬ ꓘꓳꓼ ꓡꓰ ꓜꓰ ꓪꓯ꓿ ꓥꓳ ꓡꓰ ꓜꓲ ꓫꓵꓸ ꓟ ꓠꓽ ꓠꓲ ꓗꓴꓸ ꓞꓲ ꓐꓯ ꓡꓰ ꓠꓯ ꓕꓲ ꓦ ꓤ ꓬꓰ ꓐꓯ ꓡꓰ ꓟꓽ ꓫꓸ ꓙꓵ ꓖꓯ ꓮꓽ ꓘꓶꓸ ꓔꓲ ꓫꓸ ꓙꓵ ꓥ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓟꓳꓽ ꓟꓳꓽ ꓡꓯꓸ ꓡꓯꓸ ꓮ ꓡꓲ ꓕꓲ ꓣꓳ ꓟ ꓡꓰ ꓥ ꓠꓽ 70 ꓘꓳꓼ ꓠꓬꓹ ꓢ ꓠꓴ ꓟꓲ ꓟꓲ ꓥ 40 ꓮꓽ ꓛꓬ 30 ꓮꓽ ꓛꓬ 20 ꓮꓽ ꓛꓬ ꓕꓽ ꓖꓴ ꓘꓹ ꓠꓬ ꓣꓳ ꓤꓶꓻ ꓦꓬꓼ ꓠꓬꓲ ꓟꓽ ꓙꓳ ꓠꓲ ꓠꓴ ꓟ ꓫꓬꓹ ꓧꓪ ꓐꓴ ꓡꓰ ꓠꓯꓸ ꓞꓹ ꓟ ꓦꓬꓼ ꓠꓬꓲ ꓒꓱꓼ ꓡꓳ꓿ ꓳ ꓟ ꓑꓶꓸ ꓓꓴ ꓢꓲ ꓒꓽ ꓡꓰ ꓙꓽ ꓖꓶ ꓠꓴ ꓦꓲ ꓗꓪ ꓟꓽ ꓙꓰ ꓢꓲ ꓠꓴ ꓮ ꓡꓲ ꓗꓪ ꓙꓰ ꓐꓯ꓿ ꓟꓷꓽ ꓠꓷꓹ ꓝꓸ ꓘꓶꓽ ꓕꓱ ꓟ ꓔꓯ ꓟꓽ ꓠ ꓠꓹ ꓢꓲ ꓠꓴ ꓮ ꓡꓲ ꓕꓲ ꓫꓵꓽ ꓟ ꓔꓯ ꓠ ꓠꓹ ꓢꓲ ꓤꓶꓻ ꓦꓬꓼ ꓠꓬꓲ ꓔꓯ ꓖꓬ ꓐꓯ꓿ ꓕꓱ ꓡꓱ ꓮꓽ ꓟꓯꓹ ꓫꓵꓽ ꓕꓲ ꓓꓵꓽ ꓙꓽ ꓓꓴ ꓙꓳ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓢꓯꓼ ꓙꓳ ꓕꓯ ꓡꓰ ꓠꓲ 80 ꓘꓳꓼ ꓡꓰ ꓙꓳ ꓐꓯ꓿ ꓮ ꓠꓯ ꓕꓲ ꓕꓲ ꓝꓲ ꓔꓯ ꓞꓳ ꓐꓷ ꓡ ꓓꓴ 2018 ꓘꓳꓼ ꓔ ꓕꓲ ꓤꓶꓻ ꓗꓳꓸ ꓙꓰ ꓟ ꓫꓱ ꓫꓬ ꓔ ꓐꓯ꓿ ꓥꓳ ꓡꓯ 2018 ꓘꓳꓼ ꓔ ꓠꓽ ꓠꓲ ꓕꓲ ꓤꓶꓻ ꓗꓳꓸ ꓙꓰ ꓪ ꓡꓰ ꓗꓹ ꓣꓳ꓿ ꓪꓴ-ꓢ ꓠꓵ ꓠꓲꓹ ꓦꓬꓼ ꓠꓬꓲ ꓫꓵꓻ ꓖꓶ ꓟ ꓑꓶꓸ ꓓꓴ ꓠꓲ ꓠꓲꓸ ꓟꓲ ꓠꓽ ꓠꓲ ꓣꓱꓽ ꓛꓰ ꓦꓬꓼ ꓠꓬꓲ ꓘꓴꓽ ꓠꓯꓸꓼ ꓗꓪ ꓮꓸ ꓔꓲꓸ ꓤ ꓡꓰ ꓙꓳ ꓕꓲ ꓐꓯ꓿ ꓮꓽ ꓟꓯꓹ ꓟꓽ ꓓꓻ ꓠꓲ ꓠꓴ ꓟ ꓫꓬꓹ ꓧꓪ ꓐꓴ ꓐꓯ ꓠꓲꓹ ꓫꓵ ꓥ꓿ ꓢꓲꓽ ꓫꓬ ꓕꓳ ꓶ ꓡꓰ ꓕꓲ ꓝꓲꓸ ꓗꓪ ꓞꓳ ꓟꓲ ꓪꓴ-ꓢ ꓬꓲ ꓠꓲꓹ ꓡꓶꓽ ꓥ꓿ ꓟꓽ ꓞꓳ ꓟꓽ ꓓ꓿ ꓬꓲ ꓪꓴ-ꓢ ꓠꓲ ꓬꓲ ꓠꓲꓹ ꓡꓶꓽ ꓮ ꓡꓲ ꓙꓳ ꓟ ꓮꓽ ꓙꓵ ꓠꓬ ꓪꓴ-ꓢ ꓬꓲ ꓢꓲꓽ ꓫꓬ ꓕꓳ ꓶ ꓗꓪ ꓐꓳ ꓢꓲ ꓠꓲ ꓟꓸ ꓖꓶ ꓥ ꓕꓲ ꓐꓯ꓿ ꓕꓲ ꓖꓳ ꓕꓲ ꓧꓶꓸ ꓤ ꓡꓰ ꓠꓴ ꓪꓽ ꓔꓯ ꓮꓽ ꓔꓳ ꓟꓽ ꓗꓷ ꓡꓰ ꓝꓲ ꓟꓽ ꓞꓰꓻ ꓡꓰ ꓟꓽ ꓥ ꓕꓲ ꓐꓯ꓿ ꓖꓳ ꓑꓶꓸ ꓓꓴ ꓠꓲ ꓬꓲ ꓝꓲꓸ ꓛꓲ ꓡ ꓔꓯ ꓣꓳ ꓐꓴ ꓔꓯ ꓧꓪ ꓡ ꓓꓴ ꓥ꓿ ꓳ ꓟ ꓑꓶꓸ ꓓꓴ ꓠꓲ ꓧꓪꓸ ꓛꓲ ꓙꓽ ꓖꓶ ꓐꓯ ꓠꓴ ꓕꓲ ꓘꓶꓽ ꓟꓽ ꓥ꓿ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓠꓲꓸ ꓟꓲ 50 ꓘꓳꓼ ꓔꓬ ꓟꓲ ꓢ ꓠꓯ 51 ꓘꓳꓼ ꓓꓵꓽ ꓡ ꓔꓯ ꓠꓴ ꓤꓲ ꓦꓬꓼ ꓠꓬꓲ ꓮ ꓡꓲ ꓥ ꓐꓯ ꓓꓴ ꓟ ꓔꓯ ꓟꓽ ꓢꓷꓸ ꓔ꓿ ꓟꓲ ꓟꓲ ꓟꓶꓽ ꓘꓶꓽ ꓬꓲꓼ ꓔ ꓗꓷ ꓡꓰ ꓠꓲ ꓟꓽ ꓧꓪꓸ ꓛꓲ ꓡ ꓢꓴ ꓮꓸ ꓫꓵ ꓖꓴ ꓟꓽ ꓓ ꓠꓲ ꓠꓴ ꓟ ꓫꓬꓹ ꓧꓪ ꓐꓴ꓿ ꓠꓯꓸ ꓞꓲ ꓠꓯ ꓕꓳ ꓟ ꓣꓳ ꓗꓳ ꓡꓳ ꓗꓪ ꓕꓳ ꓛꓲ ꓡ ꓔ ꓠꓽ ꓠꓲ ꓫꓸ ꓙꓵ ꓓꓴ ꓪꓽ ꓔꓲ ꓥ꓿ ꓖꓳ ꓟ ꓑꓶꓸ ꓓꓴ ꓠꓲ ꓬꓰ-ꓢꓴ ꓙꓲ-ꓢꓴ ꓠꓽ ꓠꓲ ꓮ ꓡꓲ ꓥ ꓟꓲ ꓣꓳ ꓐꓴ ꓔꓯ ꓟꓽ ꓧꓳꓽ ꓡ ꓠꓲ ꓟꓽ ꓗꓹ ꓬꓳ꓿ ꓮ ꓡꓲ ꓐꓯ ꓡꓰ ꓧꓳꓽ ꓡ ꓓꓴ ꓥ ꓕꓲ ꓐꓯ ꓟ-ꓕꓲ 10 ꓕꓱ 23 ꓝꓲ ꓗꓪ ꓥꓪ ꓠꓴ ꓠꓴ ꓪꓽ ꓔꓯ ꓐꓯ ꓖꓶ ꓠꓬꓲ ꓠꓴ ꓪꓽ ꓠꓬ ꓬꓲ-ꓢꓷ-ꓡꓰ ꓡꓳ ꓒꓱ ꓮꓽ ꓙꓵ ꓗꓪ ꓙꓰ ꓟꓽ ꓖꓴ ꓡꓰ ꓕꓯ ꓡꓰ ꓡ ꓞꓳ ꓮ ꓐꓲ ꓛꓲ ꓡ ꓥꓳ꓿ ꓖꓳ ꓡꓱ ꓠꓬꓲ ꓢꓲ ꓒꓽ ꓬꓲꓼ ꓡ ꓟ ꓠꓬ ꓬꓲ-ꓢꓷ-ꓡꓰ ꓐꓴ ꓚꓲ ꓛꓬ ꓟꓵꓽ ꓗꓪ ꓟꓽ ꓬꓲꓼ ꓙꓰ ꓖꓴ ꓡꓰ ꓕꓯ ꓡꓰ ꓡ ꓞꓳ ꓮ ꓐꓲ ꓕꓱ ꓟ ꓡ ꓪꓴꓸ ꓔꓴ ꓥ ꓕꓱ ꓡꓱ ꓐꓯ꓿ ꓪꓴꓸ ꓐꓯ ꓮ ꓡꓲ ꓡꓯ ꓐꓯ꓿ ꓠꓲꓸ ꓟꓲ ꓬꓲ-ꓢꓷ-ꓡꓰ ꓡ ꓞꓳ ꓐꓴ ꓠꓽ ꓠꓲ ꓫꓵꓽ ꓫꓵꓽ ꓬꓲ ꓪꓽ ꓟꓵꓽ ꓗꓪ ꓡ ꓬꓰ ꓔꓬ ꓪꓴꓸ ꓠꓴ ꓢꓲꓽ ꓫꓬ ꓕꓳ ꓟ ꓗꓪ ꓵ ꓠꓬꓲ ꓡ ꓬꓲ ꓟꓽ ꓖꓴ ꓫꓵꓽ ꓡꓰ ꓙꓳ ꓢ ꓙꓳ꓾ ꓧꓪ ꓟꓽ ꓟꓶ ꓟ ꓞꓳ ꓫꓵꓽ ꓡꓰ ꓙꓳ ꓢ ꓙꓳ꓿ ꓪꓴꓸ ꓟ ꓑꓶꓸ ꓓꓴ ꓮ ꓡꓲ ꓡꓯ ꓐꓯ꓿ ꓧꓪ ꓟꓽ ꓟꓶ ꓫꓵꓽ ꓒꓲꓼ ꓬꓰ ꓢꓴ ꓒꓲꓼ ꓬꓰ ꓜꓰ ꓓꓴ ꓟ ꓠꓽ ꓠꓲ ꓣꓳ ꓕꓲ ꓜꓴ ꓟ ꓡꓰ ꓟꓽ ꓢꓷ ꓐꓯ ꓢꓴ ꓡꓰ ꓮꓽ ꓟꓬꓹ ꓙꓳ꓿ ꓪ ꓔ ꓣꓳ ꓖꓶ ꓠꓲ ꓣꓳ ꓔꓯ ꓣꓳ ꓖꓶ ꓠꓲ ꓬꓲ-ꓢꓷ-ꓡꓰ ꓪꓳꓼ ꓗꓪ ꓚꓳ ꓕꓲ ꓪꓳꓼ ꓤ ꓔꓲ ꓫꓵꓻ ꓓꓳ ꓥ ꓢꓶ ꓐꓯ ꓠꓴ ꓓꓵꓽ ꓙꓽ ꓓꓴ ꓔꓲ ꓙꓳ ꓢ ꓙꓳ ꓟꓸ ꓒ ꓟꓬꓹ ꓕꓲ ꓐꓱ ꓕꓲ ꓐꓯ ꓢꓴ ꓙꓳ ꓥꓳ ꓡꓰ꓿ ꓪꓴꓸ ꓟ ꓘꓴ ꓠꓯꓸ ꓗꓪ ꓥ ꓖꓶ ꓙꓲ ꓙꓲ ꓐ ꓡ ꓪ ꓬꓲ ꓔ ꓥꓳ ꓡꓰ꓿ ꓮ ꓡꓲ ꓥꓳ ꓠꓲꓹ ꓠꓴ ꓟ ꓫꓬꓹ ꓧꓪ ꓐꓴ ꓖꓳ ꓟ ꓑꓳꓸ ꓓꓴ ꓬꓲ ꓪꓽ ꓟꓽ ꓬꓲ ꓛꓲ ꓖꓴ ꓕꓽ ꓡꓰ ꓢꓲ ꓒꓽ ꓡ ꓥꓳ ꓕꓲ ꓐꓯ ꓮ ꓕꓽ ꓕꓲ ꓠꓬꓲ ꓛꓲ ꓮ ꓓꓳ ꓠ ꓣꓳ ꓟꓽ ꓢꓷꓸ ꓔ ꓢꓲ ꓒꓽ ꓬꓲ ꓡ ꓞꓳ ꓓꓰ ꓗꓪ ꓔꓬ ꓟ ꓕꓲ ꓠꓬꓲ ꓠꓬ ꓕꓲ ꓔꓴ ꓗꓪ ꓡꓰ ꓐꓰ ꓕꓲ ꓐꓯ ꓟ ꓦꓬꓼ ꓠꓬꓲ ꓔꓯ ꓓꓵꓽ ꓙ ꓠꓬꓲ ꓕꓽ ꓠꓽ ꓠꓲ ꓪꓴ-ꓢ ꓬꓲ ꓟꓲꓽ ꓙꓬ ꓗꓪ ꓠꓽ ꓬꓲ ꓣꓳ ꓐꓴ ꓔꓯ ꓠꓬꓲ ꓔꓴ ꓗꓪ ꓡꓰ ꓢꓪꓸ ꓦ ꓠꓴ ꓠꓽ ꓠꓬꓲ ꓟꓶꓽ ꓘꓳꓼ ꓡꓰ ꓗꓷ ꓡ ꓙꓰ ꓟꓶ ꓥ꓿ ꓮ ꓕꓯ ꓠꓬꓲ ꓔꓴ ꓘꓳꓼ ꓢꓪꓸ ꓦ ꓠꓴ ꓠꓲ ꓦ ꓑꓹ ꓕꓽ ꓮ ꓟꓶ ꓠꓬꓲ ꓘꓳꓼ ꓡꓰ ꓡꓰ ꓢꓪꓸ ꓙꓰ ꓦ ꓑꓹ ꓦ ꓒꓴ ꓠꓬꓲ ꓦ ꓡꓰ ꓢꓪꓸ ꓙꓰ ꓐꓯ ꓟ ꓠꓹ ꓠꓲ ꓠꓴ ꓟ ꓫꓬꓹ ꓧꓪ ꓐꓴ ꓪꓴ-ꓢ ꓓꓵꓽ ꓙ ꓚꓱꓹ ꓐꓰ ꓣꓳ ꓓꓵꓽ ꓙ ꓚꓱꓹ ꓠꓽ ꓠꓲ ꓮ ꓶꓹ ꓶꓹ ꓥ꓿ ꓖꓳ ꓑꓳꓸ ꓓꓴ ꓠꓲ ꓦꓯꓸ ꓠꓯ ꓪ ꓠꓬꓲ ꓕꓽ ꓢꓲ ꓠꓲ ꓐꓯ ꓓꓳ ꓕꓲ ꓘꓶꓽ ꓟ ꓕꓽ ꓬꓰ ꓡꓯ ꓠꓲ ꓠꓴ ꓟ ꓫꓬꓹ ꓧꓪ ꓐꓴ ꓬꓲ ꓙꓵꓻ ꓠꓽ ꓣꓳ ꓐꓴ ꓔꓯ ꓖꓼ ꓔꓬ ꓣꓳ ꓐꓴ ꓔꓯ ꓕꓱ ꓡꓱ ꓟꓽ ꓠꓽ ꓟꓽ ꓠꓽ ꓟꓽ ꓠꓽ ꓟꓽ ꓠꓽ ꓟꓽ ꓡꓳꓸ ꓠꓬꓲ ꓫꓬꓼ ꓠꓯ ꓬꓲ ꓖꓶ ꓕꓱ ꓡꓱ ꓡꓯꓼ ꓫꓵ ꓡꓯꓼ ꓫꓵ ꓕꓲ ꓚꓳ ꓬꓰ ꓥꓳ ꓢꓯꓼ ꓖꓯ ꓠꓲꓹ ꓟꓲ ꓟꓶꓽ ꓘꓶꓽ ꓟ ꓠꓴ ꓦꓯꓸ ꓠꓯ ꓠꓯꓼ ꓠꓯ ꓢꓲ ꓧꓪ ꓠꓬꓲ ꓟꓽ ꓓꓻꓳ꓿ ꓮ ꓬꓲ ꓮ ꓟꓲ ꓟꓶꓽ ꓘꓶꓽ ꓔ ꓥ ꓪꓴꓸ ꓘꓶꓽ ꓟ ꓪꓴꓸ ꓡꓰ ꓬꓰ ꓗꓷ ꓓꓴ ꓗꓹ ꓟꓽ ꓘꓪ ꓐꓴ ꓫꓵꓽ ꓖꓯ ꓮ ꓢꓪꓸ ꓡꓰ ꓕꓽ ꓬꓰ ꓠ ꓔ ꓐꓴ ꓫꓵꓽ ꓐꓯ ꓡꓰ ꓙ ꓖꓳ ꓡ ꓥ꓿ ꓪꓴꓸ ꓙꓵꓽ ꓟ ꓔꓯ ꓠꓴ ꓧꓪ ꓟꓶ ꓟꓽ ꓓ ꓠꓲ ꓠꓴ ꓟ ꓫꓬꓹ ꓧꓪ ꓐꓴ꓿ ꓖꓳ ꓟ ꓑꓳꓸ ꓓꓴ ꓟꓽ ꓓ ꓟꓽ ꓢ ꓠꓲꓹ ꓟꓲ ꓣꓳ ꓐꓴ ꓔꓯ ꓢꓯꓼ ꓖꓶ ꓠꓲꓹ ꓫꓵ ꓟ ꓕꓲ ꓥꓳ꓿ ꓢꓲ ꓒꓽ ꓬꓰ-ꓢꓴ ꓙꓲ-ꓢꓴ ꓡ ꓠꓹ ꓟ ꓦꓬꓼ ꓠꓬꓲ ꓠꓶꓽ ꓡꓳ ꓐꓯˍ ꓟ ꓡꓰ ꓐꓰ ꓕꓲ ꓡꓬ ꓟꓽ ꓓ ꓟ ꓠꓽ ꓠꓲ ꓠꓲꓹ ꓟꓲ ꓞꓳ ꓟꓳꓽ ꓤ ꓠꓱ ꓮꓽ ꓙꓵ ꓟ ꓗꓷ ꓙꓳ ꓙꓳ ꓗꓹ ꓗꓹ ꓬꓰ ꓖꓳ ꓕꓱ ꓟ ꓔꓯ ꓥ ꓗꓷ ꓓꓵꓽ ꓙꓽ ꓟꓶ ꓔꓬ ꓥ ꓠꓲ ꓠꓲ ꓗꓹ ꓟꓽ ꓗꓴꓸ ꓟ ꓑꓶꓸ ꓓꓴ ꓢ ꓡꓯ ꓫꓸ ꓟꓴ ꓟꓽ ꓥ ꓮ ꓡꓲ ꓗꓪ ꓠꓬꓲꓸ ꓓꓴ ꓟꓽ ꓢꓷꓸ ꓓꓳ ꓫꓬꓼ ꓠꓯ ꓪꓴꓸ ꓟ ꓖꓶ ꓠꓲ ꓕꓲ ꓢꓷꓸ ꓠꓲꓹ ꓐꓯ ꓓꓴ ꓟ ꓖꓶ ꓟꓽ ꓪꓽ ꓧꓪ ꓢꓴ ꓔꓯ ꓠꓽ ꓢꓷꓸ ꓠꓲꓹ ꓟꓬꓽ ꓡ ꓣꓳ ꓥ ꓔꓯ ꓢꓷꓸ ꓠꓲꓹ ꓪ ꓑꓳꓸ ꓪ ꓑꓳꓸ ꓞꓰꓻ ꓕꓲ ꓬꓲ ꓟꓽ ꓠꓸ ꓕꓲ ꓔꓳꓸ ꓫꓬꓼ ꓠꓯ ꓥ ꓔꓯ ꓠꓽ ꓪꓴꓸ ꓟ ꓖꓶ ꓪꓴ-ꓢ ꓠꓲ ꓖꓶ ꓔꓯꓹ ꓝꓲˍ ꓥ ꓟꓽ ꓢꓷꓸ ꓕꓲ ꓔꓲ ꓔ ꓐꓳ꓿ ꓪꓴꓸ ꓟ ꓑꓶꓸ ꓓꓴ ꓠꓲ ꓢꓷꓸ ꓠꓲꓹ ꓪꓴꓽ ꓡ ꓢꓴ ꓗꓷ ꓗꓹ ꓗꓹ ꓢꓴ ꓕꓲ ꓜꓴꓻ ꓟ ꓠꓽ ꓬꓰ ꓪꓴ-ꓢ ꓐꓯ ꓘꓶ ꓔꓯ ꓡꓯꓼ ꓫꓴ ꓛꓳ ꓡꓯ꓿ ꓮꓸ ꓫꓵ ꓪꓴꓸ ꓠꓬꓲ ꓐꓯ ꓠꓬ ꓠꓴ ꓕꓲ ꓐꓯˍ ꓟ ꓬꓲ-ꓢꓷ-ꓡꓰ ꓡ ꓞꓳ ꓐꓴ ꓖꓪ ꓡ ꓡꓰ ꓡ ꓟꓽ ꓖꓪ ꓕꓽ ꓡꓰ ꓥ ꓡ ꓓꓴ ꓥ ꓕꓲ ꓐꓯˍ ꓥꓳ ꓢꓷꓸ ꓖꓯ ꓪ ꓔ ꓠꓲ ꓬꓲ ꓮ ꓕꓽ ꓕꓲ ꓠꓬꓲ ꓡ ꓖꓴ ꓮ ꓣꓳ ꓐꓯ ꓣꓳ ꓡꓰ ꓟꓽ ꓢꓷꓸ ꓔ ꓠꓴ ꓦ ꓑꓸ ꓕꓲ ꓦꓬꓼ ꓡꓰ ꓟꓽ ꓢꓷꓸ ꓥꓳ ꓡꓰ ꓟꓲ ꓠꓯ ꓫꓵꓽ ꓪꓴ ꓐꓯ ꓠꓴ ꓣꓳ ꓔꓯ ꓟꓽ ꓡꓳꓸ ꓔꓬ ꓠꓻ ꓬꓲ ꓐꓯ ꓠꓴ ꓣꓳ ꓔꓯ ꓣꓳ ꓔꓯ ꓖꓼ ꓠꓬꓲ ꓫꓵꓽ ꓟꓽ ꓥ ꓣꓳ ꓬꓲ ꓔꓯ ꓖꓼ ꓠ ꓔ ꓥꓳ ꓡꓰ ꓦꓬꓼ ꓠꓬꓲ ꓕꓱ ꓟ ꓔꓯ ꓣꓳ ꓠꓲ ꓖꓼ ꓠ ꓔ ꓬꓲ ꓣꓳ ꓔꓯ ꓟꓽ ꓖꓼ ꓡ ꓥꓳ ꓢꓯ ꓪꓴꓸ ꓡꓰ ꓔꓳꓸ ꓫꓬꓼ ꓠꓯ ꓠꓲ ꓠꓴ ꓟ ꓫꓬꓼ ꓧꓪ ꓐꓴ꓿ ꓪ ꓑꓶꓸ ꓓꓴ ꓬꓲ ꓧꓹ ꓬꓲ ꓧꓹ ꓟꓯ ꓕꓲ ꓐꓯ ꓓꓴ ꓟ ꓠꓽ ꓠꓲ ꓮꓸ ꓫꓵ ꓑꓶꓸ ꓓꓴ ꓥ ꓣꓳ ꓜꓽ ꓜꓲꓼ ꓡꓰ ꓠꓽ ꓟ ꓐꓱ ꓐꓱ ꓫꓬꓼ ꓠꓯ ꓟꓸ ꓟꓲ ꓕꓱ ꓗꓪ ꓚꓳ ꓮꓽ ꓗꓶꓸ ꓗꓴꓸ ꓙꓲꓽ ꓟꓽ ꓙꓳ ꓐꓯ ꓡꓰ ꓠꓲ ꓟꓸ ꓟꓴ ꓢꓯꓼ ꓓꓴ ꓟ ꓠꓽ ꓠꓲ ꓢꓯꓼ ꓖꓶ ꓠꓲꓹ ꓫꓵ ꓟ ꓐꓯ ꓘꓶ ꓕꓲ ꓡꓰ ꓐꓯ ꓠꓲꓹ ꓫꓵ ꓫꓬꓼ ꓠꓯ ꓠꓲ ꓪꓴꓸ ꓑꓶꓸ ꓓꓴ ꓠꓲ ꓣꓳ ꓤꓲ ꓦꓬꓼ ꓠꓬꓲ ꓘꓴꓽ ꓠꓯꓸꓼ ꓗꓪ ꓟꓽ ꓓ ꓟꓽ ꓢ ꓡ ꓠꓲ ꓪꓴ-ꓢ ꓐꓯ ꓟꓴ ꓘꓶꓽ ꓪꓴ-ꓢ ꓬꓲ ꓟꓷꓽ ꓠꓷꓹ ꓝꓸ ꓘꓶꓽ ꓠꓽ ꓠꓲ ꓮ ꓡꓲ ꓡꓲ ꓐꓲ ꓡ ꓟ ꓢꓲ ꓒꓽ ꓬꓰ-ꓢꓴ ꓙꓲ-ꓢꓴ ꓦꓵꓻ ꓡ ꓠꓽ ꓟ ꓐꓱ ꓐꓲ ꓡ ꓖꓴ꓿ ꓟꓲ ꓟꓲ ꓠꓽ ꓠꓲ ꓡ ꓠꓹ ꓟ ꓐꓱ ꓶ ꓡꓰ ꓓꓳ꓿ ꓮ ꓕꓽ ꓕꓲ ꓑ ꓠꓴ ꓔꓯ ꓘꓴ ꓡ ꓢꓯꓼ ꓘꓴ ꓢꓯꓼ ꓕꓱ ꓟ ꓔꓯ ꓠꓴ ꓑ ꓙꓽ ꓠꓹ ꓟ ꓐꓱ ꓶ ꓮꓽ ꓢꓲ ꓔꓲ ꓬꓰ ꓦ ꓪꓯ꓿ ꓠꓴ ꓙꓽ ꓖꓶ ꓓꓳ ꓪꓯ꓿ ꓦ ꓑ ꓕꓽ ꓬꓲ ꓡ ꓓꓽ ꓢꓲ ꓠꓴ ꓘꓴ ꓢꓲ ꓕꓯꓹ ꓢꓲ ꓕꓯꓹ ꓢꓲ ꓕꓯꓹ ꓢꓲ ꓥ ꓠꓬ ꓞꓲ ꓟꓽ ꓧꓳꓽ ꓦ ꓢꓲ ꓮ ꓔꓲ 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 ꓧꓳꓽ ꓢꓯꓼ ꓠꓴ ꓥ ꓟꓸ ꓟꓲ ꓕꓲ ꓝꓲꓸ ꓵ ꓙꓽ ꓢꓯꓼ ꓠꓲ ꓦ ꓑ ꓕꓽ ꓫꓴ ꓡ ꓔ ꓠꓹ ꓠꓹ ꓔ꓿ ꓐ ꓡ ꓕꓲ ꓕꓶꓻ ꓟꓵ ꓕꓽ ꓠꓽ ꓕꓲ ꓟꓲ ꓠꓯ ꓡꓱꓸ ꓥ ꓙꓰ ꓫꓬ ꓐꓯ ꓠꓴ ꓟ ꓠꓲ ꓥꓳ ꓡꓰ ꓕꓲ ꓟꓬ ꓞꓲ ꓗꓪ ꓠꓬꓲꓸ ꓪꓳꓽ ꓠꓬꓲ ꓐꓯ ꓠꓴ ꓟ ꓪꓴꓸ ꓟ ꓔꓯ ꓠꓴ ꓓꓵꓽ ꓙꓽ ꓠꓬꓲ ꓕꓽ ꓥ ꓓꓵꓽ ꓓꓵꓽ ꓙꓽ ꓠꓬꓲ ꓔꓬ ꓥꓳ꓿ ꓪꓴꓸ ꓖꓶ ꓥ ꓟꓷꓽ ꓠꓷꓹ ꓟ ꓡꓶꓸ ꓟꓽ ꓓ ꓢꓲ ꓡꓯꓼ ꓫꓴ ꓡꓶꓸ ꓔꓬ ꓥ ꓮꓽ ꓘꓶꓸ ꓫꓬꓹ ꓦꓵ ꓔꓬ ꓠꓲ ꓠꓴ ꓟ ꓫꓬꓹ ꓧꓪ ꓐꓴ ꓠꓲꓸ ꓟꓲ ꓟꓽ ꓫꓬꓹ ꓦꓵ ꓢ ꓔ ꓕꓲ ꓑꓯꓹ ꓟ ꓫꓬꓹ ꓦꓵ ꓐꓯ ꓥ ꓟꓷꓽ ꓠꓷꓹ ꓟ ꓕꓱ ꓟ ꓕꓱ ꓟꓽ ꓠ ꓬꓲ ꓕꓽ ꓢꓲ ꓠꓲ ꓬꓲ ꓮꓽ ꓙꓽ ꓐꓯ ꓕꓽ ꓔꓳ ꓞꓳ ꓥ꓿ ꓥ ꓖꓰ ꓟꓽ ꓘꓴ ꓕꓽ ꓢꓲ ꓠꓲ ꓥ ꓪꓴ-ꓢ ꓟꓬꓱꓽ ꓬꓰ ꓢꓯꓼ ꓔꓲ ꓖꓰ ꓗꓹ ꓢꓯꓼ ꓐꓯ ꓕꓽ ꓔꓳ ꓞꓳ ꓥ꓿ ꓥ ꓬꓰ ꓘꓴ ꓕꓽ ꓡꓯꓼ ꓫꓵ ꓬꓰ ꓡꓯ ꓠꓲ ꓠꓴ ꓟ ꓫꓬꓹ ꓧꓪ ꓐꓴ꓿ ꓠꓴ ꓠꓲꓸ ꓟꓲ ꓟꓽ ꓧꓪ ꓕꓽ ꓕꓲ ꓝꓲꓸ ꓟꓽ ꓧꓪ ꓡꓯ ꓐꓯ ꓐꓯ ꓓꓳ ꓥ ꓟꓯꓹ ꓧꓪ ꓓꓵꓽ ꓙꓽ ꓠꓬꓲ꓿ ꓳ ꓐꓯ ꓖꓶ ꓠꓲ ꓠꓴ ꓛꓲ ꓕꓳ ꓕꓱ ꓟ ꓔꓯ ꓠꓴ ꓦꓰꓼ ꓕꓶꓻ ꓡꓰ ꓝꓲ ꓐꓽ ꓢꓲ ꓒꓽ ꓬꓰ-ꓢꓴ ꓙꓲ-ꓢꓴ ꓠꓽ ꓠꓲ ꓗꓹ ꓕꓲ ꓡ ꓓꓴ ꓥꓳ ꓟ꓿ ꓳ ꓟ ꓔꓯ ꓥ ꓬꓲ ꓡ ꓟ ꓦꓬꓼ ꓠꓬꓲ ꓗꓪ ꓬꓲ ꓡꓰ ꓘꓴ ꓡ ꓟ ꓦꓬꓼ ꓠꓬꓲ ꓗꓪ ꓐꓽ ꓡ ꓢꓯꓼ ꓥ ꓑ ꓙꓽ ꓢꓲ ꓬꓲ ꓐꓰ ꓕꓲ ꓛꓳ ꓙꓰ ꓠꓹ ꓟ ꓐꓱ ꓥ ꓙꓲˍ ꓟ ꓖꓶ ꓖꓪ ꓖꓪ ꓠꓹ ꓔ ꓐꓯ ꓠꓴ ꓔꓯ ꓙꓽ ꓜꓲꓼ ꓐ ꓡꓰ ꓝꓲ ꓠꓲ ꓠꓴ ꓟ ꓫꓬꓹ ꓧꓪ ꓐꓴ ꓕꓲ ꓐꓯ ꓠꓲꓹ ꓫꓵˍ ꓳ ꓟ ꓑꓶꓸ ꓓꓴ ꓠꓲ ꓕꓲ ꓟꓸ ꓟ ꓪ ꓠꓽ ꓬꓲꓼ ꓟꓬ ꓔꓯ ꓙꓵꓹ ꓫꓬꓼ ꓕꓽ ꓐꓯ ꓕꓲ ꓑ ꓟꓸ ꓖꓪ ꓠꓲ ꓬꓳ ꓘꓴ ꓜꓲ ꓞꓳ ꓗꓪ ꓗꓷ ꓢꓯꓼ ꓐ ꓓꓴ ꓕꓲ ꓘꓶꓽ ꓟ ꓕꓲ ꓥꓳ꓿ ꓢꓴ ꓘꓴ ꓜꓲ ꓞꓳ ꓗꓪ ꓛꓳꓽ ꓕꓽ ꓠꓲ ꓟꓶ ꓬꓲ ꓠꓬ ꓘꓳ ꓓꓴ ꓠꓯ ꓫꓬꓼ ꓫꓬꓼ ꓐꓶ ꓞꓲꓽ ꓠꓽ ꓠꓴ ꓫꓴꓷ ꓐꓲ ꓡꓰ ꓗꓪ ꓒꓴ ꓞꓹ ꓟ ꓐꓶ ꓞꓲꓽ ꓡꓰ ꓖꓪ ꓬꓳ ꓘꓴ ꓜꓲ ꓞꓳ ꓠꓽ ꓫꓬꓼ ꓡꓯꓼ ꓔꓲ ꓖꓪ ꓠꓬ ꓠꓲ ꓠꓴ ꓟ ꓫꓬꓼ ꓧꓪ ꓐꓴ꓿ ꓪꓴꓸ ꓔ ꓢꓲ ꓠꓲ ꓣꓳ ꓘꓶꓻ ꓛꓲ ꓘꓶꓻ ꓐ ꓛꓳ ꓕꓽ ꓠꓲ ꓘꓶꓻ ꓛꓲ ꓬꓲ ꓠꓬꓼ ꓡꓰ ꓪꓴꓸ ꓢꓲ ꓥ ꓟꓯꓹ ꓗꓪ ꓓꓵꓽ ꓙꓽ ꓟꓶ ꓡꓰꓳ꓿ ꓮ ꓡꓲ ꓐꓯ ꓐꓯ ꓕꓽ ꓥ ꓔꓲ ꓙꓽ ꓟꓶ꓿ ꓮ ꓠꓯ ꓟꓸ ꓒ ꓐꓴ ꓗꓷ ꓢꓴ ꓚ ꓙꓳ ꓙꓳ ꓢꓯꓼ ꓕꓴ ꓠꓬ ꓟ ꓢꓲ ꓣꓳ ꓚ ꓠꓽ ꓘꓶꓻ ꓛꓲ ꓮ ꓡꓲ ꓔ ꓢ ꓐ ꓡꓰ ꓐꓯ ꓢꓲ ꓥ ꓡꓰ ꓬꓲ ꓠꓬ ꓘꓪ ꓪꓴꓸ ꓡꓰ ꓐꓯ ꓧꓳ ꓠꓬ ꓢ ꓐ ꓠꓲ ꓠꓴ ꓟ ꓫꓬꓹ ꓧꓪ ꓐꓴ ꓕꓲ ꓥꓳ꓿ ꓖꓳ ꓟ ꓑꓶꓸ ꓓꓴ ꓠꓲ ꓣꓳ ꓮꓽ ꓘꓶꓸ ꓢꓯꓼ ꓕꓵꓼ ꓠ ꓔꓳꓸ ꓫꓵꓽ ꓬꓲ ꓚꓱꓹ ꓪꓴ-ꓢ ꓠꓲ ꓡꓯꓼ ꓫꓴ ꓟꓸ ꓖꓶ ꓔꓬ ꓠꓲ ꓠꓴ ꓟ ꓫꓬꓹ ꓧꓪ ꓐꓴ꓿ ꓕꓲ ꓢꓲ ꓒꓽ ꓠꓯꓸꓼ ꓗꓪ ꓠꓵꓻ ꓠꓲꓹ ꓕꓽ ꓐꓬ ꓡꓰ ꓝꓲ꓾ ꓠꓬꓲ ꓪꓽ ꓡꓯꓽ ꓘꓳ ꓧꓳꓹ ꓡꓯꓽ ꓘꓳ ꓟ ꓕꓽ ꓐꓬ ꓡꓰ ꓝꓲ꓾ ꓣꓳ ꓫꓵꓽ ꓪꓴꓸ ꓟꓽ ꓥ ꓕꓽ ꓮ ꓡꓲ ꓗꓪ ꓡꓰ ꓕꓽ ꓝꓮꓲ ꓡꓯ ꓡꓲ ꓗꓹ ꓠꓲꓹ ꓟ ꓫꓵ ꓥꓳ ꓡꓰ꓿ ꓣꓳ ꓫꓵꓽ ꓪꓴꓸ ꓟꓽ ꓥ ꓕꓽ ꓕꓽ ꓝꓮꓲ ꓡꓯ꓿ ꓣꓳ ꓜ ꓖꓴ ꓟꓽ ꓥ ꓕꓽ ꓠꓽ ꓜ ꓖꓴ ꓡꓳ ꓗꓪ ꓕꓽ ꓖꓰ ꓜ ꓔꓱꓹ ꓗꓪ ꓔꓱꓹ ꓔꓱꓹ ꓡꓰ ꓬꓰ꓿ ꓪꓴꓸ ꓟ ꓠꓽ ꓠꓲ ꓣꓳ ꓟꓲ ꓥ ꓠꓲ ꓠꓴ ꓟ ꓫꓬꓹ ꓧꓪ ꓐꓴ ꓕꓲ ꓐꓯ ꓟꓴ ꓢꓴ ꓬꓲ ꓟꓲ ꓠꓽ ꓠꓲ ꓢꓯꓼ ꓖꓶ ꓘꓹ ꓠꓯ ꓕꓱ ꓟ ꓟꓽ ꓓ ꓟꓽ ꓢ ꓔꓲ ꓢꓯꓼ ꓖꓶ ꓠ ꓔ ꓔ ꓐꓯ ꓕꓽ ꓠꓽ ꓠꓲ ꓮ ꓠꓽ ꓬꓲ ꓟꓬ ꓪ ꓔꓯ ꓙꓲ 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 ꓫꓬ ꓟ ꓪꓴꓸ ꓣꓳ ꓟ ꓠꓽ ꓕꓽ ꓐꓯ ꓠꓲ ꓠꓴ ꓟ ꓫꓬꓹ ꓧꓪ ꓐꓴ ꓟꓸ ꓪꓴꓽ ꓠ ꓟꓽ ꓔ ꓔ ꓣꓳ ꓟꓲ ꓣꓳ ꓫꓬꓼ ꓠꓯ ꓙ ꓖꓴ ꓕꓲ ꓕꓱ ꓥꓳ ꓡꓰ꓿ ꓣꓳ ꓕꓱ ꓟ ꓢꓷꓸ ꓙꓲꓽ ꓙꓳ ꓐꓯ ꓠꓲ ꓥ ꓕꓲ ꓓꓵꓽ ꓙꓽ ꓔꓬ ꓪꓴꓸ ꓟ ꓑꓶꓸ ꓓꓴ ꓠꓲ ꓕꓲ ꓣꓳ ꓡꓰ ꓕꓲ ꓣꓳ ꓠꓲꓹ ꓟ ꓡꓶꓸ ꓟ ꓟꓵꓽ ꓡꓯꓼ ꓫꓴ ꓬꓰ ꓡꓯ꓿ ꓗꓳ ꓑꓳ ꓔ ꓑꓳ ꓚ ꓧꓪ ꓠꓴ ꓟꓲꓽ ꓟ ꓡꓯꓼ ꓫꓴ ꓠꓽ ꓬꓰ ꓡꓯ꓿ ꓮ ꓡꓲ ꓐꓯ ꓕꓽ ꓠꓽ ꓠꓲ ꓢꓲ ꓒꓽ ꓠꓯꓸꓼ ꓗꓪ ꓠꓵꓻ ꓠꓲꓹ ꓞꓳ ꓡꓰ ꓝꓲ꓿ ꓢꓲ ꓒꓽ ꓠꓯꓸꓼ ꓗꓪ ꓦꓰꓼ ꓕꓶꓻ ꓡꓰ ꓝꓲ ꓠꓴ ꓔꓱꓹˍ ꓟ ꓙ ꓖꓴ ꓗꓪ ꓫꓱꓽ ꓪ ꓠꓽ ꓟ ꓐꓱ ꓶ ꓡꓯꓼ ꓫꓴ ꓢꓯꓼ ꓕꓴ ꓐꓯ ꓠꓴ ꓟ ꓕꓲ ꓐꓯ ꓠꓲꓹ ꓫꓵˍ ꓥ꓿ ꓮ ꓟꓶ ꓕꓲ ꓧꓶꓸ ꓔ ꓪꓳꓸ ꓣꓳ ꓟ ꓔꓯ ꓦꓰꓼ ꓝꓲ ꓕꓽ ꓣꓳ ꓔꓯ ꓕꓼ ꓡꓳ ꓫꓬꓼ ꓠꓲ ꓟꓸ ꓒ ꓔꓯ ꓖꓶ ꓝꓲ ꓠꓹ ꓟ ꓔ ꓠꓲ ꓕꓽ ꓙꓽ ꓟꓶ ꓐꓯ ꓠꓯ ꓥꓳ ꓡꓰ꓿ ꓮ ꓑꓶꓸ ꓓꓴ ꓠꓲ ꓮ ꓡꓲ ꓥꓳ ꓟ ꓕꓲ ꓕꓳ 24 ꓕꓱ 37 ꓝꓲˍ ꓐꓰ 39 ꓝꓲ ꓗꓪ ꓠꓴ ꓪꓽ ꓦꓬꓼ ꓠꓬꓲ ꓗꓪ ꓮ ꓡꓲ ꓥ ꓠꓬ ꓡ ꓞꓳ ꓦꓬꓼ ꓠꓬꓲ ꓮ ꓐꓲ ꓦꓬꓼ ꓠꓬꓲ ꓗꓪ ꓥ ꓟꓲ ꓖꓳ ꓡꓱ ꓥꓳ ꓡꓰ ꓐꓯ꓿ ꓠꓴ ꓪꓽ ꓦꓬꓼ ꓠꓬꓲ ꓗꓪ ꓠꓽ ꓠꓲ ꓬꓲꓻ ꓙꓰ ꓟ ꓟꓶ ꓡꓳ ꓙꓳ꓿ ꓕꓲ ꓑ ꓠꓽ ꓦꓲ ꓡꓲ ꓕꓽ ꓫꓬꓹ ꓠꓬ ꓦꓲ ꓡꓲ ꓫꓬꓹ ꓠꓬ ꓕꓲ 129 ꓟꓶ ꓫꓱ ꓫꓬ ꓠꓯ ꓥꓳ ꓡꓰ꓿ ꓕꓲ ꓑ ꓦꓲ ꓡꓲ ꓫꓬꓹ ꓪꓴꓸ ꓔꓴ 129 ꓟꓶ ꓫꓬ ꓢꓴ ꓥꓳ ꓢꓯ ꓪꓴꓸ ꓟ ꓔꓯ ꓚ ꓠꓬ ꓕꓽ ꓟꓶ ꓫꓬ ꓐꓯ ꓠꓯ ꓥꓳ ꓡꓰ꓿ ꓪꓴꓸ ꓑꓶꓸ ꓓꓴ ꓠꓲ ꓠꓴ ꓪꓽ ꓦꓬꓼ ꓠꓬꓲ ꓗꓪ ꓬꓲꓻ ꓙꓰ ꓟꓶ ꓡꓳ ꓙꓳ꓿ ꓪꓴꓸ ꓔꓴ ꓬꓲꓻ ꓙꓰ ꓟ ꓟꓶ ꓡ ꓕꓽ ꓠꓽ ꓠꓲ ꓥꓳ ꓡꓰ꓿ ꓓꓳ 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 ꓗꓹ ꓓꓴ ꓟ ꓠꓲ ꓛꓬ ꓛꓬ ꓗꓹ ꓠꓬ ꓐꓴ ꓢꓲ ꓠꓲ ꓥꓳ ꓡꓰ꓿ ꓕꓲ ꓒꓲ ꓬꓲꓻ ꓙꓰ ꓟꓶ ꓡ ꓕꓽ ꓕꓲ ꓗꓪ ꓮꓽ ꓠꓲꓹ ꓫꓵ ꓠꓯ ꓬꓲꓻ ꓙꓰ ꓙꓲˍ ꓡ ꓠꓴ ꓮꓽ ꓙꓳ ꓕꓲ ꓗꓪ ꓟꓽ ꓟꓳꓻ꓿ ꓙ ꓖꓴ ꓙ ꓐ ꓒꓴ ꓡꓳ ꓒꓴ ꓡꓳ ꓒꓴ ꓡꓳ ꓓꓳ ꓡ ꓓꓴ ꓪ ꓬꓲ ꓘꓴ ꓮꓽ ꓙꓵ ꓟ ꓗꓪ ꓓꓳ ꓡ ꓖꓴ ꓮꓸ ꓙꓰ ꓟ ꓪꓴꓸ ꓟ ꓡꓰ ꓗꓹ ꓠꓬꓲ ꓫꓬ ꓙꓰ ꓠꓴ ꓪꓽ ꓦꓬꓼ ꓠꓬꓲ ꓗꓪ ꓪꓴꓸ ꓗꓪ ꓠꓽ ꓠꓲ ꓖꓪ ꓓꓽ ꓬꓲ ꓢꓴ ꓟ ꓗꓸ ꓠꓲ ꓛꓬ ꓛꓬ ꓞꓲ ꓐꓴ ꓛꓰ ꓢꓴ ꓟ ꓙꓽ ꓙ ꓟ ꓓꓶꓽ ꓓꓶ ꓩꓴ ꓠꓬꓲ ꓬꓰ ꓙꓳ꓿ ꓘꓶꓽ ꓠ ꓝꓸ ꓛꓲ ꓡ ꓡꓰ ꓢꓴ ꓟꓽ ꓔ ꓢꓲ ꓙꓳ꓿ ꓡꓯꓼ ꓫꓵ ꓑꓳꓸ ꓔꓴ ꓡ ꓠꓬ ꓬꓲ ꓙꓰ ꓟ ꓟꓴꓽ ꓗꓪ ꓚꓳ ꓡꓰ ꓐꓲ ꓡꓳ꓾ ꓟꓲ ꓠꓯ ꓗꓪ ꓚꓳ ꓡꓰ ꓓꓳ ꓡꓳ꓿ ꓜꓲꓽ ꓝꓲꓸ ꓟ ꓗꓪ ꓛꓲ ꓡꓳ ꓙꓳ꓿ ꓙꓬ ꓝꓲ ꓤ ꓡꓰ ꓟꓽ ꓔ ꓢꓲ ꓬꓲ ꓪꓽ ꓮ ꓡꓲ ꓔ ꓔꓯ ꓡꓰ ꓖꓴ꓿ ꓦ ꓟꓬ ꓢꓲꓽ ꓝꓲꓸ ꓬꓰ ꓖꓴ꓾ ꓦ ꓠꓸ ꓑꓳ ꓟꓽ ꓓꓳꓻ ꓬꓰ ꓖꓴ꓿ ꓪꓴꓸ ꓔ ꓠꓽ ꓠꓲ ꓝꓲꓸ ꓬꓰ ꓖꓴ ꓙꓳ꓿ ꓡꓲ ꓐꓲ ꓟ ꓗꓪ ꓘꓰꓼ ꓘꓰꓼ ꓛꓲ ꓡ ꓕꓽ ꓢꓲ ꓠꓲ ꓮ ꓟꓶ ꓡꓰ ꓮꓸ ꓙꓬ ꓙꓵꓽ ꓡꓳꓸ ꓫꓬꓼ ꓐꓷˍ ꓟ ꓬꓰ ꓙ ꓡꓯ꓿ ꓮ ꓡꓲ ꓕꓲ ꓑ ꓟ ꓓꓵꓽ ꓬꓰ ꓐꓯ꓿ ꓗꓹ ꓘꓶꓽ ꓢꓴ ꓮ ꓡꓲ ꓠꓴꓽ ꓪꓽ ꓠꓲꓹ ꓝꓲꓸ ꓗꓷꓳ꓿ ꓠꓴꓽ ꓪꓽ ꓠꓲꓹ ꓝꓲꓸ ꓓꓴ ꓫꓵꓽ ꓟꓽ ꓥ ꓟꓽ ꓗꓹ ꓘꓶꓽ ꓖꓳ ꓟ ꓠꓲꓹ ꓢꓲ ꓒꓽ ꓬꓰ-ꓢꓴ ꓙꓲ-ꓢꓴ ꓠꓲꓹ ꓗꓹ ꓝꓲꓸ ꓓꓴ ꓬꓰ ꓪꓴ-ꓢ ꓠꓲꓹ ꓗꓹ ꓝꓲꓸ ꓗꓷꓳ ꓫꓬꓼ ꓐꓯ ꓫꓬꓼ ꓟ ꓠꓴꓽ ꓪꓽ ꓠꓲꓹ ꓡꓲ ꓒꓴ ꓟꓽ ꓓ ꓙꓳ꓿ ꓮ ꓐꓯ ꓡꓰ ꓡꓯ ꓐꓯ ꓠꓲꓹ ꓠꓴ ꓪꓽ ꓫꓬꓼ ꓪ ꓐꓴ ꓡ ꓞꓳ ꓮ ꓐꓲ ꓦꓬꓼ ꓠꓬꓲ ꓗꓪ ꓥ ꓟꓲ ꓖꓳ ꓡꓱ ꓔꓲ ꓥꓳ ꓟ ꓕꓲ ꓐꓯ ꓕꓱ ꓠꓲꓹ ꓟꓲ ꓟ ꓦꓬꓼ ꓠꓬꓲ ꓗꓪ ꓮ ꓟꓶ ꓡꓰ ꓕꓽ ꓬꓰ ꓟꓽ ꓠꓴ ꓮ ꓠꓬ ꓗꓪ ꓛꓲ ꓬꓰ ꓠꓬ ꓐꓯ ꓠꓴ ꓟꓽ ꓓ ꓓꓵꓽ ꓙ ꓠꓬꓲ ꓮ ꓘꓶꓸ ꓓꓲ ꓡꓲꓽ ꓠꓲ ꓠꓴ ꓟ ꓫꓬꓹ ꓧꓪ ꓐꓴ ꓣꓳ ꓐꓴ ꓦꓬꓼ ꓠꓬꓲ ꓗꓪ ꓡꓰ ꓕꓲ ꓡꓲ ꓡꓲꓽ ꓠꓬ ꓥ꓿ ꓪ ꓑꓶꓸ ꓓꓴ ꓠꓲ ꓙꓽ ꓖꓶ ꓠꓹ ꓟ ꓐꓱ ꓠꓽ ꓠꓲ ꓠꓲꓹ ꓟꓲ ꓥꓳ ꓗꓹ ꓘꓶꓽ ꓞꓲ ꓕꓽ ꓢꓲ ꓗꓪ ꓗꓪ ꓕꓽ ꓬꓲ ꓠꓬ ꓟꓯꓸ ꓡꓯꓸ ꓟ ꓞꓲ ꓣꓳ ꓡꓰ ꓠꓲ ꓠꓴ ꓪꓽ ꓗꓪ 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 ꓧꓪ ꓞꓲ ꓗꓷ ꓙ ꓟ ꓗꓷ ꓙ ꓪ ꓟꓯꓸ ꓡꓯꓸ ꓟ ꓙꓽ ꓖꓶ ꓠꓹ ꓔ ꓠꓴ ꓡꓲꓽ ꓗꓪ ꓟꓽ ꓙꓽ ꓖꓶ꓿ ꓦ ꓑ ꓕꓽ ꓐꓽ ꓡ ꓟꓶ ꓡꓳ꓿ ꓑꓳ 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 ꓟꓳꓻ ꓫꓬ ꓙꓳ ꓪꓴꓸ ꓘꓶꓽ ꓟ ꓟꓶ ꓡ ꓕꓽ ꓠꓽ ꓠꓲ ꓪꓴꓸ ꓕꓽ ꓢꓲ ꓠꓲ ꓘꓴ ꓢꓯꓼ ꓟ ꓡ ꓕꓽ ꓢꓲ ꓠꓲ ꓮꓽ ꓠꓯꓹ ꓮꓸ ꓥ ꓟꓳꓻ ꓢ ꓐꓳ ꓞꓽ ꓡ ꓟꓶ ꓞꓽ ꓡ ꓚꓽ ꓡ ꓟꓶ ꓚꓬ ꓡꓯ ꓖꓪ ꓮ ꓕꓽ ꓮ ꓡꓲ ꓟꓽ ꓬꓰ ꓮ ꓕꓽ ꓮ ꓡꓲ ꓟꓽ ꓬꓰ ꓬꓯꓼ ꓧꓳ ꓟ ꓡꓰ ꓧꓪ ꓫꓸ ꓔ ꓢ ꓙꓳ꓿ ꓥ ꓪꓴꓸ ꓡꓰ ꓔꓲ ꓗꓷ ꓡ ꓔꓲ ꓙꓽ ꓟꓳ꓿ ꓣꓳ ꓜꓴꓻ ꓟ ꓡꓰ ꓪꓴꓸ ꓡꓰ ꓗꓷ ꓡ ꓕꓽ ꓡꓰ ꓬꓰ ꓐꓯ꓿ ꓪꓴꓸ ꓑ ꓕꓲ ꓠꓬ ꓞꓲꓼ ꓐꓯ ꓡꓯ꓿ ꓕꓲ ꓕꓶꓻ ꓟꓵ ꓡ ꓕꓽ ꓠꓽ ꓚꓳ ꓕꓲ ꓟꓲ ꓠꓯ ꓡꓱꓸ ꓕꓲ ꓗꓴꓷꓼ ꓡꓱꓸ ꓟꓲ ꓠꓯ ꓖꓴ ꓪꓴꓸ ꓖꓴ ꓟꓶ ꓙꓽ ꓡꓳ ꓣꓳ ꓫꓬ ꓙꓳ꓿ ꓪꓴꓸ ꓑ ꓟ ꓠꓴ ꓮ ꓡꓲ ꓙꓽ ꓖꓶ ꓐꓯ ꓠꓲ ꓠꓴ ꓟ ꓫꓬꓹ ꓧꓪ ꓐꓴ꓿ ꓠꓴ ꓠꓲꓹ ꓟꓲ ꓟꓽ ꓙꓽ ꓖꓶ ꓢ ꓕꓽ ꓙꓽ ꓖꓶ ꓠꓹ ꓟ ꓐꓱ ꓓꓴꓽ ꓙ ꓥ꓿ ꓮ ꓕꓲ ꓦꓬꓼ ꓡꓰ ꓐꓯ ꓥꓳ ꓠꓯ ꓥ꓿ ꓣꓳ ꓓꓯ ꓢꓲ ꓣꓳ ꓤ ꓠꓴ ꓟ ꓔꓯ ꓛꓬ ꓦꓲ ꓐꓯ꓿ ꓣꓳ ꓤ ꓠꓴ ꓟ ꓓꓯ ꓢꓲ ꓠꓲ ꓦ ꓐ ꓣꓳ ꓔꓯ ꓛꓬ ꓦꓲ ꓡ ꓥ ꓢꓷ꓿ ꓮ ꓟꓬ ꓫꓵ ꓓꓵꓽ ꓙ ꓓꓴ ꓙꓳ ꓠꓲ ꓠꓴ ꓟ ꓫꓬꓹ ꓧꓪ ꓐꓴ꓿ ꓠꓴ ꓪꓽ ꓦꓬꓼ ꓠꓬꓲ ꓗꓪ ꓡꓰ ꓠꓲ ꓟꓽ ꓧꓪꓸ ꓛꓲꓽ ꓙꓽ ꓠꓬꓲ ꓓꓳ ꓠꓬꓲ ꓮꓸ ꓟꓲꓽ ꓩꓴ ꓠꓬꓲ ꓗꓹ ꓛꓲꓽ ꓠꓲ ꓬꓰ ꓠꓬꓹ ꓙꓳ꓿ ꓡ ꓞꓳ ꓮ ꓐꓲ ꓦꓬꓼ ꓠꓬꓲ ꓗꓪ ꓡꓰ ꓖꓳ ꓡꓯꓼ ꓔꓲ ꓥꓳ ꓕꓲ ꓐꓯ꓿ ꓮ ꓑꓳ ꓓꓴ ꓬꓹ ꓟ ꓤ ꓢꓲ ꓒꓽ ꓬꓰ-ꓢꓴ ꓡ ꓠꓹ ꓟ ꓐꓱ ꓠꓽ ꓠꓲ ꓗꓹ ꓡꓰ ꓥ ꓕꓲ ꓐꓯ꓿ ꓬꓲ ꓚꓰ ꓪꓴꓸ ꓞꓳ ꓕꓱ ꓥꓪ ꓝꓲ ꓞꓳ ꓤ ꓬꓰ ꓟ ꓐꓰ ꓓꓵꓽ ꓙ ꓟ ꓮꓽ ꓙꓵ ꓠꓬ ꓥ ꓟ ꓡꓰ ꓬꓰ ꓥ ꓙꓳ꓿ ꓮ ꓣꓳ ꓟꓲ ꓠꓯ ꓞꓳ ꓤ ꓕꓲ ꓜꓴꓻ ꓔꓯ ꓥ ꓟꓽ ꓚꓰꓼ ꓐꓯ ꓮꓽ ꓘꓶꓸ ꓜꓳꓽ ꓫꓵꓽ ꓥꓳ ꓫꓵꓽ ꓖꓯ ꓮꓽ ꓔꓳ ꓚꓰꓼ ꓞꓳ ꓬꓲ ꓡꓯ ꓜꓽ ꓡꓰ ꓡꓳ꓿ ꓳ ꓟ ꓑꓶꓸ ꓓꓴ ꓣꓳ ꓐꓴ ꓜꓽ ꓡꓰ ꓟ ꓘꓴ ꓠꓯꓸꓼ ꓗꓪ ꓣꓳ ꓜꓴꓻ ꓔꓯ ꓕꓽ ꓐ ꓝꓲ ꓡꓯ ꓕꓱ ꓡꓱ ꓐꓯ ꓠꓲꓹ ꓫꓵꓽ ꓥ꓿ ꓦ ꓑꓹ ꓔ ꓮ ꓠ ꓟꓲ ꓠꓯ ꓞꓳ ꓤ ꓐꓶꓽ ꓞꓳ ꓕꓲ ꓜꓴꓻ ꓔꓯ ꓥ ꓖꓯ ꓬꓲ ꓪꓽ ꓔꓯ ꓕꓲ ꓘꓶꓽ ꓟꓸ ꓪꓴꓽ ꓝꓲ ꓡꓰ ꓟꓽ ꓥ ꓠꓲ ꓙꓲ ꓙꓲ ꓦꓴ ꓫꓵꓽ ꓕꓲ ꓜꓴꓻ ꓐꓴ ꓐꓯ ꓪꓽ ꓡ ꓠꓲ ꓐꓯ ꓠꓯ꓿ ꓮ ꓑꓶꓸ ꓓꓴ ꓠꓲꓹ ꓠꓴ ꓟ ꓫꓬꓹ ꓧꓪ ꓐꓴ ꓥ ꓠꓲ ꓟꓸ ꓟꓲ ꓝꓸ ꓕꓽ ꓮ ꓔꓲ ꓒꓴꓽ ꓠꓲ ꓒꓴꓽ ꓠꓲ ꓕꓲ ꓗ ꓔ ꓠꓯ ꓠꓲ ꓡꓰ ꓪꓴꓸ ꓖꓶ ꓠꓲ ꓮꓽ ꓙꓵ ꓢꓴ ꓜꓽ ꓜꓲꓼ ꓠꓹ ꓟ ꓐꓱ ꓐꓱ ꓫꓬ꓿ ꓮ ꓟ ꓑꓶꓸ ꓓꓴ ꓠꓲ ꓠꓲꓹ ꓠꓴ ꓟ ꓫꓬꓹ ꓧꓪ ꓐꓴ ꓜꓽ ꓖꓶ ꓡ꓿ 2000 ꓘꓳꓼ ꓞꓲ ꓣꓳ ꓐꓴ ꓔꓯ ꓡꓳꓸ ꓗꓷꓳ꓿ ꓮ ꓟꓶ 2000 ꓘꓳꓼ ꓡꓰ ꓣꓳ ꓔꓯ ꓡꓳꓸ ꓡꓳ꓿ ꓮ ꓟꓶ 2021 ꓘꓳꓼ ꓛꓲ ꓪ꓿ ꓮ ꓑꓶꓸ ꓓꓴ 21 ꓘꓳꓼ ꓟ ꓘꓴ ꓠꓯꓸꓼ ꓗꓪ ꓠꓴ ꓤꓶꓻ ꓦꓬꓼ ꓠꓬꓲ ꓮ ꓡꓲ ꓬꓰ ꓐꓯ꓿ ꓪꓴ-ꓢ ꓐꓯ ꓘꓶ ꓔꓯ ꓠꓬꓽ ꓠꓬꓽ ꓪꓴꓽ ꓐꓯ꓾ ꓗꓰ ꓟ ꓔꓯ ꓟꓬꓽ ꓟꓬꓽ ꓗꓹ ꓗꓹ ꓐꓯ꓾ ꓫꓱꓸ ꓖꓶ ꓟ ꓠꓬꓽ ꓠꓬꓽ ꓬꓰ ꓐꓯ꓾ ꓔꓷꓹ ꓝꓲꓸ ꓠꓴ ꓟ ꓬꓰ ꓐꓯ꓾ ꓠꓴ ꓪꓽ ꓦꓬꓼ ꓠꓬꓲ ꓗꓪ ꓡꓰ ꓬꓰ ꓐꓯ꓿ ꓪꓴꓸ ꓟ ꓠꓽ ꓠꓲ ꓟꓲ ꓔꓯ ꓟꓲ ꓚꓬꓹ ꓤ ꓥ ꓬꓲ ꓐꓶꓻ ꓕꓱ ꓓꓴ ꓟꓽ ꓙꓳ ꓥꓳ ꓡꓰ꓿ ꓠꓵꓻ ꓠꓲꓹ ꓐꓬ ꓡ ꓥ ꓐꓯ꓿ ꓦ ꓑꓸ ꓕꓲ ꓦꓲ ꓘꓴꓻ ꓠꓲ ꓠꓵꓻ ꓠꓲꓹ ꓡꓰ ꓐꓬ ꓡ ꓢꓲ ꓥ꓿ ꓖꓳ ꓟ ꓡꓰ ꓐꓰ ꓟꓽ ꓗꓷ ꓡꓰ ꓠꓹ ꓟ ꓐꓱ ꓶ꓾ ꓠꓵꓻ ꓠꓲꓹ ꓘꓴ ꓜꓲ ꓞꓳ ꓕꓲ ꓟ ꓡꓱꓸꓼ ꓗꓪ ꓠꓵꓻ ꓠꓲꓹ ꓕꓱ ꓟ ꓔꓯ ꓞꓳꓹ ꓡꓰ ꓝꓲ꓿ ꓠꓵꓻ ꓠꓲꓹ ꓕꓱ ꓟ ꓞꓳꓹ ꓡꓰ ꓕꓽ ꓢꓲ ꓠꓲ ꓦ ꓠꓯꓸꓼ ꓗꓪ ꓪꓴꓽ ꓡ ꓥ꓾ ꓧꓪꓽ ꓖꓳ ꓓꓱ ꓠꓯꓸꓼ ꓗꓪ ꓪꓴꓽ ꓡ ꓥ꓿ ꓪꓽ ꓡꓯꓽ ꓘꓳ ꓧꓳꓹ ꓡꓯꓽ ꓘꓳ ꓟ ꓗꓪ ꓕꓽ ꓐꓬ ꓡꓰ ꓝꓲ꓿ ꓕꓲ ꓠꓲꓹ ꓟ ꓫꓵ ꓮꓽ ꓢꓳꓸ ꓐꓯ ꓟ ꓡꓰ ꓟꓽ ꓥ꓾ ꓣꓳ ꓫꓵꓽ ꓪꓴꓸ ꓟꓽ ꓥ ꓕꓽ ꓕꓽ ꓐ꓿ ꓣꓳ ꓞꓳ ꓞꓹ ꓠꓬꓹ ꓕꓽ ꓮꓸ ꓫꓵ ꓡꓰ ꓕꓽ ꓚ꓾ ꓟꓽ ꓓꓴ ꓤ ꓠꓬꓹ ꓢꓲꓽ ꓦ ꓢꓲ꓿ ꓠꓴ ꓞꓳ ꓞꓹ ꓟ ꓠꓽ ꓬꓲ ꓔ ꓢꓲ ꓫꓸ ꓪ ꓟ ꓕꓱ ꓓꓴ ꓬꓲ ꓥꓳ꓿ ꓙꓬ ꓡꓯ ꓟꓶ ꓙꓬ ꓡꓯ ꓟ ꓣꓳ ꓜꓴ ꓠꓽ ꓬꓲ ꓡꓯ ꓠꓲꓹ ꓟꓲ ꓗꓪ ꓑꓳꓸ ꓟ꓿ ꓪꓴꓸ ꓡꓰ ꓟꓽ ꓥ ꓥꓳ ꓐꓯ ꓠꓽ ꓠꓲ ꓦ ꓑꓸ ꓟꓶꓽ ꓠꓷꓹ ꓝꓸ ꓘꓶꓽ ꓕꓱ ꓟ ꓐꓲ ꓮꓽ ꓐꓲ ꓡ ꓠꓲ ꓣꓳ ꓜꓴ ꓟ ꓗꓸ ꓠꓯꓸ ꓢ ꓛꓲ ꓬꓲ ꓛꓲ ꓡ ꓬꓲ ꓢꓲ ꓗꓳꓸ ꓑꓳꓸ ꓛꓲ ꓠꓲ ꓕ ꓑꓳꓸ ꓛꓲ ꓠꓲ ꓛꓲ ꓬꓲ ꓛꓲ ꓪꓽ ꓗ ꓡ ꓥ ꓐꓱ ꓠꓯꓸ ꓥꓳ ꓡꓰ꓿ ꓪꓽ ꓑꓳꓸ ꓓꓴ ꓠꓲ ꓥ ꓪ ꓠꓲ ꓠꓲ ꓟ ꓫꓬꓹ ꓧꓪ ꓐꓴ ꓠꓲꓹ ꓟꓲ ꓘꓶꓽ ꓮꓽ ꓟꓬꓹ ꓣꓳ ꓔꓲ ꓕꓱ ꓗꓷ ꓪ꓿ ꓪꓴꓸ ꓡꓰ ꓥ ꓟꓲ ꓪꓴ-ꓢ ꓐꓯ ꓘꓶ ꓠꓯꓸꓼ ꓗꓪ ꓜꓳꓽ ꓓꓴ ꓟ ꓐꓯ ꓘꓶ ꓔꓯ ꓠꓲ ꓣꓴ ꓔ ꓟꓲꓸ ꓟꓲ ꓘꓶꓽ ꓥ ꓠꓬ ꓘꓶꓽ ꓢꓳ ꓟꓸ ꓥ꓿ ꓐꓯ ꓘꓶ ꓕꓲ ꓕꓲ ꓘꓶ ꓗꓪ ꓚꓬꓴ ꓠꓲꓹ ꓟꓲ ꓟꓶ ꓘꓶ ꓥ ꓟꓬ ꓘꓶ ꓢꓳ ꓪ ꓡꓰ ꓪ ꓜꓽ ꓜꓲꓼ ꓪ ꓡꓰ ꓪ꓿ ꓕꓲ ꓢꓲ ꓒꓽ ꓬꓰ-ꓢꓴ ꓦꓵꓻ ꓡ ꓠꓹ ꓟ ꓐꓱ ꓶ ꓟꓷꓽ ꓠꓷꓹ ꓝꓸ ꓘꓶ ꓐꓲ ꓬꓰꓳ꓿ ꓠꓬꓲ ꓝꓮꓲ ꓕꓲ ꓧꓪ ꓡ ꓠꓹ ꓟ ꓐꓱ ꓶ ꓢꓲ ꓒꓽ ꓬꓰ-ꓢꓴ ꓡ ꓠꓹ ꓟ ꓐꓱ ꓶ ꓙ ꓟꓳ ꓘꓶ ꓙꓳˍ ꓥ꓿ ꓪꓴꓸ ꓑꓶꓸ ꓓꓴ ꓠꓲ ꓪꓴꓸ ꓟ ꓔꓯ ꓠꓴ ꓞꓲ ꓬꓲ ꓟꓯꓸ ꓡꓯꓸ ꓟ ꓬꓲ ꓪ ꓠꓹ ꓟ ꓐꓱ ꓶ ꓠꓲꓹ ꓟꓬ ꓡꓰ ꓙꓽ ꓖꓶˍ ꓙꓽ ꓥꓳ ꓡꓰ꓿ ꓠꓲꓹ ꓟꓬ ꓡꓰ ꓟꓽ ꓙꓽ ꓖꓶ ꓕꓽ ꓠꓽ ꓠꓴ ꓙꓳˍ ꓡꓯꓼ ꓒꓯꓹ ꓝꓸ ꓣꓳ ꓙꓳ ꓐꓯ ꓫꓬꓼ ꓡꓯꓼ ꓫꓬꓼ ꓡꓯ ꓬꓰ ꓠꓬ ꓠꓴ ꓔꓯ ꓞꓰꓻ ꓡ ꓐꓯ ꓥꓳ ꓡꓰ ꓗꓷ꓿ ꓮꓽ ꓢꓳ ꓑ ꓡꓰ ꓪꓴꓸ ꓟ ꓑꓶꓸ ꓓꓴ ꓠꓲꓹ ꓟꓲ ꓗꓪ ꓚꓬꓴˍ ꓡꓰ ꓪꓴꓸ ꓑꓶꓸ ꓟ ꓑꓶꓸ ꓤ ꓠꓬ ꓘꓰꓽ ꓟ ꓵ ꓤ ꓐꓱ ꓫꓬꓼ ꓠꓯ ꓥꓳ ꓡꓰ꓿ ꓪꓴꓸ ꓔ ꓪꓴꓸ ꓡꓰ ꓟꓽ ꓬꓰ ꓕꓽ ꓠꓽ ꓞꓰꓻ ꓡ ꓥ꓿ ꓪꓴꓸ ꓟ ꓑꓶꓸ ꓓꓴ ꓠꓲ ꓕꓱ ꓟ ꓠꓽ ꓠꓬ ꓮꓽ ꓙꓵ ꓢꓴ ꓜꓽ ꓜꓲꓼ ꓠꓹ ꓟ ꓐꓱ ꓶ ꓥ꓿ ꓡꓳꓹ ꓬꓰ ꓟ ꓦꓬꓼ ꓠꓬꓲ ꓗꓪ ꓟ ꓟꓷꓽ ꓠꓷꓹ ꓝꓸ ꓘꓶꓽ ꓮꓽ ꓙꓵ ꓠꓽ ꓠꓲ ꓓ-ꓠꓲ-ꓡꓲ ꓕꓳ ꓶ ꓗꓪ ꓓ-ꓠꓲ-ꓡꓲ ꓔꓯ ꓟꓸ ꓖꓶ ꓢꓲ ꓠꓲ ꓦ ꓐꓱ ꓐꓯ ꓘꓶꓽ ꓮꓽ ꓙꓵ ꓐꓯ ꓗꓷ ꓓꓳ꓿ ꓪꓴꓸ ꓟ ꓑꓶꓸ ꓓꓴ ꓠꓲ ꓠꓲꓸ ꓟꓲ ꓟ ꓠꓽ ꓠꓲ ꓞꓲ ꓒꓯꓹ ꓞꓲ ꓠꓬꓲ ꓟ ꓗꓪ ꓛꓲ ꓬꓳ꓿ ꓪꓴꓸ ꓟ ꓑꓶꓸ ꓓꓴ ꓠꓲ ꓥꓶˍ ꓟ ꓦꓬꓼ ꓠꓬꓲ ꓡꓯꓼ ꓫꓵ ꓓꓳ ꓡ ꓔꓬ ꓥ꓿ ꓠꓵꓻ ꓠꓲꓹ ꓐꓬ ꓡꓰˍ ꓟ ꓦꓬꓼ ꓠꓬꓲ ꓛꓲ ꓡ ꓖꓴ꓿ ꓪꓴꓸ ꓟ ꓑꓶꓸ ꓓꓴ ꓠꓲ ꓠꓵꓻ ꓠꓲꓹ ꓕꓱ ꓟ ꓔꓯ ꓣꓴ ꓜꓲꓼ ꓠꓹ ꓟ ꓐꓱ ꓶ ꓠꓽ ꓠꓲ ꓪꓽ ꓡꓯꓽ ꓘꓳ ꓧꓳꓹ ꓡꓯꓽ ꓘꓳˍ ꓟ ꓟꓬꓱꓽ ꓬꓰ ꓡꓯ꓿ ꓙꓲ-ꓢꓴ ꓔꓯ ꓡꓯꓼ ꓫꓵ ꓡꓳꓸ ꓡꓯ ꓐꓯ ꓠꓴ ꓕꓲ ꓘꓶꓽ ꓟ ꓥ ꓪ꓿ ꓮ ꓔ ꓠꓬꓲ ꓘꓶꓽ ꓕꓲ ꓘꓶꓽ ꓠꓽ ꓠꓲ ꓮꓽ ꓢꓳ ꓑ ꓐꓯ ꓪꓽ ꓡꓰ ꓐꓰ ꓕꓲ ꓡꓰ ꓢꓲ ꓒꓽ ꓬꓰ-ꓢꓴ ꓠꓬ ꓠꓽ ꓠꓲ ꓘꓶꓽ ꓢꓲꓽ ꓜꓲ ꓥ꓾ ꓘꓶꓽ ꓢꓲꓽ ꓜꓲ ꓔꓯ ꓔꓯꓹ ꓔ ꓥ ꓐꓯˍ ꓟ ꓡꓰ ꓐꓰ ꓕꓲ ꓡꓰ ꓠꓴ ꓘꓶꓽ ꓢꓲꓽ ꓜꓲ ꓕꓱ ꓟ ꓔꓯ ꓝꓸ ꓪ ꓕꓽ ꓢꓯꓸ ꓠꓴ ꓤꓶꓻ ꓦꓬꓼ ꓠꓬꓲ ꓗꓪ ꓪꓴꓽ ꓡ ꓥ꓿ ꓠꓴ ꓠꓲꓹ ꓑꓸ ꓠꓲꓹ ꓫꓵꓽ ꓔꓯ ꓝꓸ ꓥꓳ ꓐꓯ ꓠꓽ ꓠꓲ ꓠꓴ ꓤꓶꓻ ꓦꓬꓼ ꓠꓬꓲ ꓟ ꓐꓬ ꓡ ꓥ ꓠꓲ ꓠꓴ ꓟ ꓫꓬꓹ ꓧꓪ ꓪꓴꓳ꓿ ꓖꓳ ꓟ ꓑꓶꓸ ꓓꓴ ꓠꓲ ꓘꓶꓽ ꓢꓲꓽ ꓜꓲ ꓬꓲ ꓒꓬꓽ ꓠꓱꓽ ꓡ ꓟ ꓡꓰ ꓐꓰ ꓕꓲ ꓡꓰ ꓐꓹ ꓐ ꓬꓯꓼ ꓡ ꓠꓹ ꓟ ꓐꓱ ꓦꓬꓼ ꓠꓬꓲ ꓠꓶꓽ ꓡ ꓔꓬꓳ꓿ ꓬꓰ-ꓢꓴ ꓙꓲ-ꓢꓴ ꓔꓯ ꓝꓸ ꓠꓹ ꓟ ꓐꓱ ꓕꓽ ꓟꓲ ꓡꓰ ꓝꓲ꓿ ꓠꓲꓸ ꓟꓲ ꓖꓪ ꓑꓳꓸ ꓟ ꓢꓯꓼ ꓕꓵꓼ ꓡꓯ꓾ ꓠꓲꓸ ꓟꓲ ꓖꓪ ꓑꓳꓸ ꓟ ꓮꓽ ꓟꓲ ꓕꓯ ꓟꓽ ꓬꓰ ꓪ꓾ ꓠꓲꓸ ꓟꓲ ꓖꓪ ꓑꓳꓸ ꓟ ꓬꓰ ꓡꓯꓼ ꓠꓲ ꓟ ꓫꓬꓹ ꓧꓪ ꓪꓴꓳ ꓐꓰ ꓢꓯꓼ ꓖꓶ ꓠꓲꓹ ꓫꓵ ꓟ ꓐꓯ ꓘꓶ ꓕꓲ ꓗꓪ ꓥꓳ꓿ ꓑ ꓙꓽ ꓟꓶ ꓢꓴ ꓮꓽ ꓙꓵ ꓢꓴ ꓐꓴ ꓔꓯ ꓪꓴ-ꓢ ꓡꓰ ꓶꓼ ꓥꓳ ꓙꓱꓽ ꓖꓶ ꓟ ꓟꓶ ꓝꓲ꓿ ꓪꓽ ꓘꓴ ꓩꓴ ꓡ ꓠꓲ ꓮꓽ ꓐꓽ ꓐꓹ ꓐ ꓫꓸ ꓟꓳ ꓡꓳ꓿ ꓠꓴ ꓐꓯ ꓘꓶ ꓑꓶꓸ ꓓꓴ ꓠꓬꓲ ꓥꓪ ꓠꓴꓽ ꓠꓴ ꓔꓯ ꓫꓸ ꓟꓳ ꓐꓯ ꓖꓴ ꓟꓽ ꓓ ꓪ꓿ ꓥꓪ ꓠꓴꓽ ꓦꓲ ꓘꓴꓽ ꓗꓪ ꓔꓬ ꓕꓽ ꓠꓽ ꓠꓲ ꓐꓯ ꓘꓶ ꓕꓱ ꓟ ꓔꓯ ꓠ ꓠꓹ ꓪ ꓠꓽ ꓟ ꓐꓱ ꓶ ꓟꓽ ꓙꓳ꓿ ꓖꓳ ꓡꓱ ꓥ ꓟꓲ ꓠꓴ ꓡꓰ ꓘꓴ ꓜꓲꓼ ꓡ ꓢꓲ ꓠꓬꓲ ꓠꓴ ꓐꓯ ꓘꓶ ꓕꓱ ꓟ ꓔꓯ ꓠ ꓠꓹ ꓟꓶ ꓝꓲˍ ꓟ ꓑꓶꓸ ꓓꓴ ꓥ ꓟꓲ ꓫꓸ ꓟꓳ꓿ ꓐꓹ ꓐ ꓪꓴ-ꓢ ꓠꓴ ꓟꓷꓽ ꓠꓷꓹ ꓝꓸ ꓔ ꓟ ꓠꓽ ꓠꓲ ꓢꓲ ꓒꓽ ꓬꓰ-ꓢꓴ ꓙꓲ-ꓢꓴ ꓦꓵꓻ ꓡ ꓠꓹ ꓟ ꓐꓱ ꓶ ꓐꓰ ꓠꓬꓲꓽ ꓧꓪꓹ ꓕꓲ ꓧꓪꓹ ꓡ ꓠꓹ ꓟ ꓐꓱ ꓶ ꓠꓴ ꓟꓷꓽ ꓠꓷꓹ ꓝꓸ ꓗꓷꓳ꓿ ꓖꓳ ꓟ ꓡꓰ ꓐꓰ ꓕꓲ ꓡꓬ ꓕꓲ ꓧꓪꓹ ꓐꓲ ꓡ ꓗꓷˍ ꓟꓲ ꓠꓬꓲꓽ ꓧꓪꓹ ꓕꓲ ꓧꓪꓹ ꓟ ꓠꓽ ꓟ ꓐꓲ ꓡ ꓢꓲ ꓖꓳ ꓟ ꓡꓰ ꓐꓰ ꓕꓲ ꓡꓬ ꓐꓹ ꓐ ꓪꓴ-ꓢ ꓥꓪ ꓠꓴꓽ ꓤꓶꓻ ꓦꓬꓼ ꓠꓬꓲ ꓠꓬ ꓘꓶꓽ ꓢꓲꓽ ꓜꓲ ꓕꓱ ꓟ ꓔꓯ ꓝꓸ ꓢꓲ ꓠꓬꓲ ꓤꓶꓻ ꓦꓬꓼ ꓠꓬꓲ ꓔꓯ ꓪꓴꓽ ꓡ ꓝꓲ꓿ ꓠꓴ ꓔꓯ ꓡꓳꓸ ꓢꓲ ꓠꓬꓲ ꓥꓪ ꓠꓴꓽ ꓛꓲ ꓕꓳꓼ ꓕꓱ ꓟ ꓔꓯ ꓙꓰ ꓐ ꓡ ꓝꓲ꓿ ꓥꓪ ꓠꓴꓽ ꓠꓴ ꓔꓯ ꓟꓽ ꓡꓳꓸ ꓥꓳ ꓐꓯ ꓠꓬ ꓟꓲ ꓠꓯ ꓗꓪ ꓟ ꓫꓵꓽ ꓪꓴ ꓔꓯ ꓡꓳꓸ ꓠꓬꓲ ꓥꓳ ꓐꓯ ꓠꓴ ꓠꓲꓹ ꓐꓬ ꓡ ꓥ꓿ ꓠꓴ ꓠꓲꓹ ꓕꓱ ꓟ ꓠꓯꓸꓼ ꓗꓪ ꓞꓳ ꓞꓹ ꓢꓲ ꓠꓬꓲ ꓕꓲ ꓣꓳ ꓕꓲ ꓣꓳ ꓞꓳ ꓕꓲ ꓣꓳ ꓢꓯꓼ ꓖꓶ ꓡꓯꓽ ꓘꓳˍ ꓟ ꓐꓰ ꓗꓳꓸ ꓑꓳꓸ ꓕ ꓑꓳꓸ ꓬꓰ ꓙ ꓡꓯꓽ ꓘꓳˍ ꓟ ꓠꓲꓹ ꓟ ꓫꓵꓸ ꓡꓯꓽ ꓘꓳˍ ꓟ ꓝꓸ ꓢꓲ ꓠꓬꓲ ꓐꓹ ꓐ ꓪꓴ-ꓢ ꓣꓳ ꓫꓵꓽ ꓪꓴꓸ ꓟꓽ ꓥ ꓕ ꓠꓱꓸ ꓑꓸ ꓫꓵꓽ ꓪꓴ ꓠꓽ ꓠꓲ ꓥꓪ ꓠꓴꓽ ꓫꓵꓽ ꓪꓴ ꓟꓽ ꓥ ꓐꓯˍ ꓟ ꓡꓯꓸ ꓢꓷꓸ ꓡꓰ ꓠꓹ ꓟ ꓐꓱ ꓶ ꓮꓽ ꓙꓵ ꓟ ꓪꓴꓸ ꓗꓪ ꓠꓴ ꓶꓼ ꓥꓳ ꓙꓱꓽ ꓖꓶ ꓑ ꓙꓽ ꓟꓶ ꓢꓴ ꓔꓯ ꓙꓲ ꓖꓴ ꓙꓳ ꓢꓲ ꓠꓬꓲ ꓦ ꓠꓯꓸꓼ ꓗꓪ ꓪꓴꓽ ꓟꓳꓻ ꓡ ꓝꓲ꓿ ꓥꓪ ꓠꓴꓽ ꓟꓽ ꓟꓲ ꓡꓰ ꓠꓹ ꓟ ꓐꓱ ꓠꓴ ꓢꓲꓽ ꓫꓬ ꓟ ꓦ ꓡꓱ ꓔꓳꓹ ꓠꓷꓼ ꓖꓶ ꓡꓯ ꓐꓰ ꓶꓼ ꓓꓰꓽ ꓪꓽ ꓘꓴ ꓒꓵꓽˍ ꓟ ꓬꓰ-ꓢꓴ ꓙꓲ-ꓢꓴ ꓬꓲ ꓟꓬꓱ ꓗꓪ ꓞꓳ ꓐꓹ ꓐ ꓔꓯ ꓓꓰꓽˍ ꓥꓳ꓿ ꓕꓱ ꓡꓱ ꓒꓵꓽ ꓡ ꓝꓲ꓿